ꓮꓽ ꓙꓵ ꓢꓴ ꓔꓯ ꓧꓪ ꓧꓪ ꓪꓴ-ꓢ ꓔꓯ ꓮꓽ ꓘꓶꓸ ꓐꓳ ꓟꓳ ꓫꓸ ꓟꓳ ꓪ꓿ ꓠꓴ ꓪꓽ ꓒꓬꓱꓽ ꓔꓯ ꓟꓳꓻ ꓕꓽ ꓖꓶ ꓮꓽ ꓘꓶꓸ ꓫꓸ ꓟꓳ ꓐꓯ ꓠꓲꓹ ꓫꓵ꓿ ꓮꓸ ꓫꓵ ꓑꓶꓸ ꓓꓴ ꓐꓯ ꓠꓬ ꓕꓲ ꓠꓲꓹ ꓟ ꓡꓱꓸꓼ ꓕꓲ ꓢꓯꓼ ꓕꓲ ꓦ ꓡꓱꓸꓼ ꓣꓳ ꓐꓹ ꓐ ꓪꓴ-ꓢ ꓔꓯ ꓫꓱꓸ ꓖꓶˍ ꓟ ꓬꓲ ꓒꓬꓱꓽ ꓟꓳꓻˍ ꓟ ꓑꓶꓸ ꓓꓴ ꓪꓴ-ꓢ ꓔꓯ ꓮꓽ ꓘꓶꓸ ꓐꓳ ꓟꓳ ꓫꓸ ꓟꓳ꓿ ꓦꓬꓼ ꓠꓬꓲ ꓬꓲ ꓙꓵꓹ ꓔꓯ ꓐꓯ ꓕꓯ ꓫꓬꓼ ꓧꓪ ꓤ ꓐꓴ ꓣꓳ ꓗꓪ ꓐꓰ ꓠꓬ ꓮꓸ ꓔꓲꓸˍ ꓟꓲ ꓟꓽ ꓐ ꓡ꓿ ꓖꓳ ꓡꓱ ꓥ ꓟꓲ ꓣꓳ ꓐꓹ ꓐ ꓪꓴ-ꓢ ꓔ ꓙ ꓬꓲ ꓙ ꓟ ꓑꓶꓸ ꓓꓴ ꓠꓬꓲꓸ ꓠꓬꓲ ꓣꓳ ꓕꓲ ꓠꓲꓹ ꓕꓲ ꓪꓺꓼ ꓕꓲ ꓡꓰ ꓜꓲꓼ ꓡꓯꓽ ꓘꓳ ꓪ ꓟ ꓮꓽ ꓙꓵ ꓥ ꓟꓲ ꓣꓳ ꓐꓹ ꓐ ꓪꓴ-ꓢ ꓡꓰ ꓔꓯ ꓧꓳꓽ ꓡ ꓟ ꓑꓶꓸ ꓓꓴ ꓥ ꓪ꓿ ꓖꓳ ꓟ ꓑꓶꓸ ꓓꓴ ꓠꓬꓲ ꓢꓲ ꓒꓽ ꓠꓯꓸꓼ ꓗꓪ ꓘꓶꓸ ꓠꓲꓹ ꓘꓪ ꓫꓸ ꓣꓳ ꓕꓲ ꓫꓵꓽ ꓕꓲ ꓪꓳꓼ ꓕꓲ ꓠꓵ ꓢꓴ ꓐꓴ ꓥ ꓧꓶꓽ ꓟꓴꓽ ꓗꓪ ꓚꓳꓸ ꓥ ꓟꓲ ꓜꓲꓼ ꓛꓲ ꓡ꓿ ꓕꓲ ꓠꓲꓹ ꓕꓲ ꓪꓺꓼ ꓪꓴ-ꓢ ꓔꓯ ꓫꓱꓸ ꓖꓶ ꓪꓴꓸ ꓓꓵ ꓕꓲ ꓪꓺꓼ ꓟ ꓕꓱ ꓡꓱ ꓫꓵꓽ ꓬꓲ ꓙꓵꓹ ꓠꓬ ꓒꓴ ꓫꓵꓻ ꓠꓲ ꓥ ꓟꓲ ꓪꓴꓻ ꓟꓶ ꓟꓽ ꓓ꓿ ꓖꓳ ꓡꓱ ꓥ ꓟꓲ ꓣꓳ ꓠꓲꓹ ꓟ ꓮꓽ ꓙꓵ ꓡꓱꓸꓼ ꓣꓳ ꓢꓲ ꓒꓽ ꓔꓯ ꓟꓳꓸ ꓔ ꓓꓴ ꓬꓰ ꓡꓯ꓿ ꓓꓵꓽ ꓙꓽ ꓚꓱꓹ ꓬꓲ ꓫꓵꓽ ꓬꓲ ꓙꓰ ꓮꓽ ꓙꓵ ꓔꓯ ꓥ ꓠꓬ ꓣꓳ ꓢꓳꓸ ꓒ ꓓꓶꓽ ꓓꓴ ꓬꓲ ꓫꓵꓽ ꓬꓲ ꓙꓰ ꓮꓽ ꓙꓵ ꓔꓯ ꓕꓱ ꓕꓲ ꓙꓵꓹ ꓗꓪ ꓕꓲ ꓑꓸ ꓤ ꓖꓳ ꓡꓱ ꓡꓳ ꓩꓴ ꓡꓯ ꓐꓯ ꓓꓴ ꓟ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓡꓱ ꓠꓬꓲ ꓕꓱ ꓗꓪ ꓣꓳ ꓪꓴ-ꓢ ꓐꓯ ꓘꓶ ꓗꓪ ꓐꓰ ꓬꓲ ꓙꓵꓹ ꓕꓱ ꓡꓱ ꓕꓲ ꓙꓵꓹ ꓘꓳ ꓣꓴ ꓟꓶˍ ꓟ ꓡꓰ ꓐꓰ ꓔ ꓣꓳ ꓟꓸ ꓒ ꓠꓲ ꓥ ꓟꓲ ꓬꓲ ꓙꓵꓹ ꓖꓳ ꓡꓱ ꓖꓶ ꓡ ꓕꓯ ꓢꓲꓽ ꓫꓬ ꓟ ꓦ ꓗꓪ ꓐꓰ ꓣꓳ ꓔꓯ ꓟꓲꓹ ꓠꓬꓲ ꓖꓶ ꓡ ꓢꓲ ꓠꓬꓲ ꓟꓸ ꓟꓲ ꓕꓲ ꓟ ꓖꓳ ꓡꓱ ꓓꓵꓽ ꓙ ꓛꓲ ꓡ ꓥ꓿ ꓮ ꓡꓲ ꓠꓬꓲ ꓕꓱ ꓗꓪ ꓶꓼ ꓥꓳ ꓫꓱꓸ ꓥꓳ ꓬꓳ-ꓦ ꓕꓳ 6 ꓕꓱ ꓟ 27 ꓝꓲꓸ ꓔꓯ ꓵ ꓓꓴ ꓬꓰ ꓡꓯ꓿ ꓬꓳ-ꓦ ꓕꓳ 6 ꓕꓱ 27 ꓝꓲꓸ ꓗꓪ ꓕꓱ ꓗꓪ ꓐꓰ ꓵ ꓩꓴ ꓡ ꓠꓲꓹ ꓣꓳ ꓚꓲ ꓛꓬ ꓕꓳ ꓔꓯ ꓡꓳꓸ ꓠꓬꓲ ꓓꓴ ꓬꓰ ꓡꓯ꓿ ꓐꓬ ꓡꓰ ꓓꓻˍ ꓟ ꓜꓽ ꓓꓴ ꓑꓶꓸ ꓓꓴˍ ꓡꓰ ꓕꓽ ꓢꓯꓼ ꓕꓵꓼ ꓔꓲ ꓞꓲꓼ ꓕꓲ ꓑ ꓢꓯꓼ ꓟꓬ ꓗꓪ ꓛꓲ ꓓꓻ ꓘꓴˍ ꓟ ꓡ ꓞꓳ ꓮꓸ ꓐꓲ ꓡꓰ ꓠꓴ ꓪꓽ ꓔꓯ ꓖꓶ ꓡ ꓟ ꓜꓽ ꓓꓴ ꓔꓯ ꓧꓪ ꓢꓯꓼ ꓕꓵꓼ꓿ ꓮ ꓡꓲꓳ ꓐꓯ ꓠꓬ ꓐꓹ ꓐ ꓪꓴ-ꓢ ꓡꓰ ꓬꓲ ꓓꓯꓽ ꓢꓲ ꓗꓪ ꓓꓻ ꓔꓳꓹˍ ꓟ ꓔꓳꓹ ꓠꓷꓼ ꓓꓴ ꓔꓳꓹ ꓠꓷꓼ ꓗꓷꓳ ꓐꓯˍ ꓡꓳ꓿ ꓟꓸ ꓟꓲ ꓕꓱ ꓕꓲ ꓟ ꓗꓪ ꓐꓰ ꓢꓲꓽ ꓫꓬ ꓟ ꓦ ꓡꓰ ꓣꓳ ꓔꓯ ꓬꓲ ꓖꓶ ꓡ ꓟ ꓐꓰ ꓕꓲ ꓡꓰ ꓬꓲ ꓡꓰ ꓐꓯ ꓝꓲˍ ꓟ ꓐꓯ ꓘꓶꓽ ꓕꓱ ꓟ ꓔꓯ ꓕꓲ ꓟ ꓓꓵꓽ ꓙ ꓠꓲꓹ ꓫꓵˍ ꓟ ꓙꓻ ꓡꓯꓽ ꓘꓳ ꓠꓲꓹ ꓫꓵˍ ꓟ ꓠꓬ ꓢꓯꓼ ꓕꓵꓼ ꓟꓸ ꓟꓲ ꓗꓪ ꓐꓰ ꓔꓲ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓮ ꓠꓬꓲ ꓡ ꓞꓳ ꓕꓲ ꓧꓪꓹ ꓧꓪ ꓕꓱ ꓡꓱ ꓓꓵꓽ ꓙꓽ ꓗꓴˍ ꓟꓸ ꓒꓽꓳ ꓬꓳ-ꓠ ꓢꓯꓼ ꓕꓴ ꓟꓽ ꓛꓵ ꓡꓯꓼ ꓗꓷ꓿ ꓓꓵꓽ ꓙꓽ ꓟ ꓟꓲ ꓙꓳ ꓡ ꓗꓴˍ ꓥ꓿ ꓖꓳ ꓡꓱ ꓥ ꓟꓲ ꓠꓬꓲꓸ ꓠꓬꓲ ꓫꓬꓹ ꓧꓪ ꓤ ꓐꓴ ꓥ ꓡꓳ꓿ ꓢꓲ ꓫꓬ ꓕꓳ ꓗꓪ ꓡꓳꓸ ꓠꓬꓲˍ ꓕꓯ ꓣꓳ ꓢꓯꓼ ꓕꓵꓼ ꓟꓽ ꓛꓵˍ ꓟ ꓧꓶ ꓙꓳˍ ꓥ꓿ ꓣꓳ ꓢꓯꓼ ꓕꓵꓼ ꓠ ꓔ ꓟ ꓡꓰ ꓙꓳˍ ꓡꓳ꓿ ꓬꓲꓼ ꓤ ꓠꓬꓲ ꓤ ꓐꓴ ꓕꓱ ꓠꓬꓲ ꓫꓵꓽ ꓔꓯ ꓙꓽ ꓜꓲꓼ ꓡꓰ ꓝꓲ꓿ ꓮ ꓡꓲ ꓠꓬꓲ ꓢꓲ ꓫꓬ ꓕꓳ ꓗꓪ ꓣꓳ ꓔꓯ ꓮ ꓡꓲ ꓡꓳ ꓫꓵꓽ ꓗꓪ ꓢꓯꓼ ꓕꓵꓼ ꓠ ꓔ꓾ ꓮ ꓡꓲ ꓡꓳ ꓫꓵꓽ ꓗꓪ ꓢꓯꓼ ꓕꓵꓼ ꓔꓳꓹˍ ꓐꓯ ꓟ ꓔꓯ ꓢꓲ ꓫꓬ ꓕꓳ ꓗꓪ ꓙꓳˍ ꓟ ꓗꓪ ꓐꓰ ꓣꓳ ꓓꓳ ꓡ ꓢꓲ ꓠꓬꓲ ꓮ ꓔꓲ ꓖꓴ ꓡꓰ ꓬꓲ ꓠꓬꓲ ꓖꓶ ꓡꓯꓽ ꓘꓳ ꓠꓲꓹ ꓫꓵˍ ꓥ꓿ ꓮ ꓠꓬꓲ ꓬꓲ ꓪꓴꓸ ꓔꓯ ꓘꓶꓽ ꓗꓪ ꓣꓳ ꓵ ꓗꓷ ꓟ ꓗꓪ ꓐꓬ ꓡꓰ ꓟꓽ ꓓ ꓟ ꓜꓽ ꓓꓴ ꓔꓯ ꓧꓪ ꓢꓯꓼ ꓕꓵꓼ ꓬꓲ ꓪꓴꓸ ꓔꓯ ꓘꓶꓽ ꓗꓪ ꓠꓬꓲꓸ ꓠꓬꓲ ꓕꓱ ꓗꓪ ꓮ ꓡꓲ ꓐꓯ ꓔ꓾ ꓠꓴ ꓪꓽ ꓠꓬ ꓐꓬ ꓡꓰ ꓓꓻˍ ꓟ ꓜꓽ ꓓꓴ ꓔꓯ ꓕꓽ ꓢꓯꓼ ꓕꓵꓼ꓿ ꓕꓲ ꓞꓲꓼ ꓕꓲ ꓑ ꓗꓪ ꓛꓲ ꓓꓻ ꓘꓴˍ ꓟ ꓡ ꓞꓳ ꓮ ꓐꓲ ꓡꓰ ꓖꓶ ꓡ ꓟ ꓐꓬ ꓡꓰ ꓟꓽ ꓓ ꓟ ꓜꓽ ꓓꓴ ꓔꓯ ꓧꓪ ꓢꓯꓼ ꓕꓵꓼ ꓟ ꓐꓰ ꓠꓬꓲꓸ ꓠꓬꓲ ꓣꓳ ꓔꓯ ꓫꓬ ꓫꓬ ꓐꓰ ꓬꓲ ꓠꓬꓲ ꓖꓶˍ ꓥ꓿ ꓬꓲꓼ ꓤ ꓠꓬꓲ ꓤ ꓐꓴ ꓖꓳ ꓠꓬꓲ ꓬꓰ-ꓢꓴ ꓦꓬꓼ ꓠꓬꓲ ꓗꓪ ꓔꓲ ꓓꓴꓽ ꓙꓽ ꓠꓬꓲ ꓡꓯ꓿ ꓬꓰ-ꓢꓴ ꓟꓲ ꓠꓯ ꓗꓪ ꓣꓳ ꓐꓱ ꓶ ꓟꓲ ꓠꓯ ꓗꓪ ꓢꓷ ꓡ ꓢꓲ ꓟꓲ ꓠꓯ ꓗꓪ ꓶꓼ ꓓꓳ ꓫꓱꓹ ꓓꓳ ꓟꓸ ꓖꓶˍ ꓟ ꓦꓬꓼ ꓠꓬꓲ ꓗꓪ ꓬꓰ-ꓢꓴ ꓗꓸ ꓠꓯꓸ ꓛꓳ ꓢꓴ ꓮꓽ ꓟꓬꓹ ꓔꓬ ꓡꓳ꓿ ꓬꓰ-ꓢꓴ ꓗꓸ ꓠꓯꓸ ꓖꓼ ꓢꓴ ꓮꓽ ꓟꓬꓹ ꓙꓳˍ ꓥ꓿ ꓮ ꓡꓲ ꓠꓬꓲ ꓖꓳ ꓗꓪ ꓮ ꓡ ꓢ ꓐꓴ ꓛꓲ ꓟꓽ ꓥ꓾ ꓢ ꓜꓴ ꓛꓲ ꓕꓱ ꓡꓱ ꓓꓴꓽ ꓙꓽ ꓠꓬꓲ ꓓꓴ ꓙꓳˍ꓿ ꓬꓲ ꓪꓴꓸ ꓕꓲ ꓜꓴ ꓠꓬ ꓓꓴꓽ ꓙꓽ ꓟꓶ ꓓꓴ ꓢꓷꓸ ꓡꓰ ꓓꓴ ꓟꓳꓽ ꓠꓲꓹ ꓫꓵꓽ ꓢꓲ ꓬꓰ-ꓢꓴ ꓗꓸ ꓠꓯꓸ ꓗꓪ ꓛꓳ ꓚꓳˍ ꓟ ꓬꓰ-ꓢꓴ ꓔꓯ ꓡ ꓔꓱꓹ ꓠꓲꓹ ꓡ ꓟ ꓕꓲ ꓫꓵꓽ ꓕꓲ ꓐꓴ ꓕꓱ ꓡꓱ ꓡꓳꓸ ꓟꓳˍ ꓥ꓿ ꓝꓮꓲ ꓕꓲ ꓟ ꓡꓰ ꓑ ꓑ ꓤ ꓪ ꓠꓹ ꓟ ꓤ ꓐꓳ ꓡꓰ ꓠꓹ ꓟ ꓤ ꓠꓲꓹ ꓫꓵ ꓠꓲ ꓖꓼ ꓚꓳ ꓫꓵꓽ ꓖꓶ ꓕꓲ ꓐꓱ ꓕꓱ ꓡꓱ ꓡꓳꓸ ꓟꓳˍ ꓥ꓿ ꓝꓮꓲ ꓕꓲ ꓜꓴꓻ ꓟ ꓡꓰ ꓚꓵ ꓚꓵ ꓟꓶꓽ ꓢꓲꓼ ꓢꓲ ꓡ ꓞꓳ ꓮ ꓐꓲ ꓬꓰ-ꓢꓴ ꓡꓰ ꓖꓶ ꓡ ꓟ ꓜꓽ ꓓꓴ ꓥ ꓠꓬ ꓪꓴ-ꓢ ꓐꓯ ꓘꓶ ꓶꓼ ꓓꓳ ꓫꓱꓹ ꓓꓳ ꓕꓲ ꓞꓲꓼ ꓕꓲ ꓑ ꓟ ꓓꓻ ꓘꓴˍ ꓟ ꓕꓱ ꓟ ꓔꓯ ꓘꓪ ꓢꓲ ꓠꓬꓲ ꓡ ꓟ ꓥ ꓟꓲ ꓕꓱ ꓡꓱ ꓢ ꓐꓴ ꓕꓱ ꓡꓱ ꓡꓳꓸ ꓟꓳˍ ꓥ꓿ ꓮ ꓠꓬꓲ ꓕꓲ ꓗꓪ ꓖꓶ ꓠꓬꓲ ꓠꓬꓲ ꓬꓰ-ꓢꓴ ꓬꓲ ꓛꓬ ꓡꓰ ꓬꓲ ꓔꓯ ꓧꓶꓸ ꓖꓶˍ ꓟ ꓥ꓿ ꓠꓴ ꓠꓬ ꓐꓬ ꓡꓰ ꓓꓻ ꓓꓴ ꓕꓱ ꓫꓵꓽ ꓜꓽ ꓓꓴ ꓓꓳ ꓓꓴ ꓔꓯ ꓡꓰ ꓔ ꓢꓯꓼ ꓕꓴ꓿ ꓗ ꓑꓳꓸ ꓟ ꓗꓪ 26 ꓝꓲꓸ ꓗꓪ ꓡ ꓞꓳ ꓕꓲ ꓣꓳ ꓡꓰ ꓕꓲ ꓡꓰ ꓠ ꓠꓬꓲˍ ꓢꓲ ꓒꓽ ꓟꓴꓽ ꓗꓪ ꓗꓴꓷꓼ ꓗꓪ ꓓꓵꓽ ꓙꓰ ꓢꓴ ꓠꓬ ꓠꓲꓸˍ ꓡ ꓕꓱ ꓡꓱ ꓠ ꓠꓬꓲ 26 ꓝꓲꓸ ꓗꓪ ꓥ꓾ 6 ꓕꓱ ꓟ 26 ꓝꓲꓸ ꓗꓪ ꓮ ꓬꓲ ꓖꓳ ꓟ ꓠꓯꓸ ꓢꓲ ꓒꓽ ꓬꓰ-ꓢꓴ ꓟꓽ ꓒꓳꓹ ꓖꓶˍ꓿ ꓖꓳ ꓡꓱ ꓥ ꓟꓲ ꓬꓲ ꓪꓽ ꓔꓯ ꓮ ꓡꓲ ꓐꓯ ꓖꓶˍ꓾ ꓠꓴ ꓪꓽ ꓠꓬ ꓕꓲ ꓠꓴ ꓪꓽ ꓠꓬ ꓡ ꓞꓳ ꓮ ꓐꓲ ꓡꓰ ꓖꓶˍ ꓟ ꓥ ꓠꓬ ꓕꓲ ꓞꓲꓼ ꓕꓲ ꓑ ꓓꓻˍ ꓟ ꓓꓻ ꓘꓴˍ ꓟ ꓡ ꓞꓳ ꓮ ꓐꓲ ꓡꓰ ꓖꓶ ꓡ ꓟ ꓜꓽ ꓓꓴ ꓔꓯ ꓠꓴ ꓪꓽ ꓧꓪ ꓢꓯꓼ ꓕꓴ ꓕꓱ ꓡꓱ ꓟꓸ ꓖꓶˍ꓿ ꓖꓳ ꓠꓬꓲ ꓔꓯ ꓡꓰ ꓐꓯ ꓥ ꓐꓯ ꓠꓬ ꓠꓴ ꓪꓽ ꓠꓬ ꓥꓪ ꓡꓰ ꓚ ꓖꓶˍ ꓟ ꓥ ꓡꓰ ꓶꓼ ꓓꓳ ꓫꓱꓹ ꓓꓳ ꓟꓸ ꓟꓲ ꓟꓸ ꓖꓶˍ ꓟ ꓕꓱ ꓟ ꓔꓯ ꓧꓪ ꓜꓽ ꓠꓹ ꓟ ꓟꓽ ꓥ꓿ ꓥ ꓠꓬ ꓠꓴ ꓪꓽ ꓠꓬ ꓓꓴꓽ ꓙꓽ ꓟꓶ ꓓꓴ ꓢꓷꓸ ꓡꓰ ꓓꓴ ꓟꓳꓻ ꓢꓲ ꓠꓬꓲ ꓠꓴ ꓪꓽ ꓙꓲ ꓠꓹ ꓟ ꓟꓽ ꓥ꓿ ꓠꓴ ꓪꓽ ꓠꓬ ꓓꓴꓽ ꓙꓽ ꓟꓶ ꓓꓴ ꓢꓷꓸ ꓡꓰ ꓓꓴ ꓧꓪ ꓡ ꓟ ꓕꓲ ꓖꓼ ꓥ ꓠꓬ ꓑ ꓑ ꓜꓽ ꓐꓳ ꓠꓹ ꓟ ꓧꓪ ꓡ ꓟ ꓕꓲ ꓖꓼ ꓡꓰ ꓥ ꓐꓯ ꓓꓴ ꓟ ꓬꓲ ꓪꓽ ꓡꓰ ꓕꓲ ꓡꓰ ꓒꓳꓹ ꓖꓶˍ꓿ ꓖꓳ ꓐꓳ ꓠꓬꓲ ꓠꓬꓲ ꓬꓰ-ꓢꓴ ꓙꓲ-ꓢꓴ ꓡꓰ ꓖꓶ ꓤ ꓡ ꓟ ꓜꓽ ꓓꓴ ꓥ ꓠꓬ ꓪꓴ-ꓢ ꓬꓲ ꓶꓼ ꓓꓳ ꓫꓱꓹ ꓓꓳ ꓥ ꓠꓬ ꓪꓴ-ꓢ ꓐꓯ ꓘꓶ ꓕꓱ ꓟ ꓠꓬ ꓛꓬ ꓧꓪ ꓤ ꓐꓴ ꓔꓲ ꓞꓲ ꓔꓲ ꓑ ꓐꓬ ꓡꓰ ꓟꓽ ꓓ ꓟ ꓥ ꓡꓳ꓿ ꓮ ꓟꓯ꓿ ꓪꓴ-ꓢ ꓐꓯ ꓘꓶ ꓪꓴ-ꓢ ꓡꓰ ꓖꓶ ꓡ ꓟ ꓬꓰ-ꓢꓴ ꓡꓰ ꓖꓶ ꓤ ꓡ ꓟ ꓜꓽ ꓓꓴ ꓔꓯ ꓤ ꓪ ꓢꓴ ꓠꓬ ꓔꓲ ꓞꓲ ꓔꓲ ꓑ ꓗꓪ ꓛꓲ ꓓꓻ ꓘꓴˍ ꓡꓳ꓿ ꓔꓲ ꓞꓲ ꓔꓲ ꓑ ꓗꓪ ꓛꓲ ꓜꓰꓽˍ ꓡꓳ꓿ ꓬꓲꓼ ꓤ ꓠꓬꓲ ꓤ ꓐꓴ ꓣꓳ ꓕꓲ ꓜꓴꓻ ꓟ ꓠꓬꓲꓸ ꓠꓬꓲ ꓖꓳ ꓟ ꓔꓯ ꓧꓪ ꓔꓬ ꓡꓳ꓿ ꓣꓳ ꓠꓬ ꓬꓰ-ꓢꓴ ꓡꓰ ꓖꓶ ꓡ ꓟ ꓪꓴ-ꓢ ꓐꓯ ꓘꓶ ꓶꓼ ꓓꓳ ꓫꓱꓹ ꓓꓳ ꓬꓲ ꓐꓯ ꓘꓶ ꓔꓯ ꓠꓬꓲꓸ ꓠꓬꓲ ꓣꓳ ꓕꓱ ꓡꓱ ꓜꓽ ꓔꓬ ꓟ ꓥꓳ꓿ ꓦ ꓗꓪ ꓐꓳ ꓡꓰ ꓠꓹ ꓟ ꓦ ꓗꓪ ꓟꓶˍ ꓟ ꓔꓯ ꓘꓪꓽ ꓡꓰ ꓠꓹ ꓟ ꓝꓮꓲ ꓟꓽ ꓞꓲ ꓔꓲ ꓞꓲ ꓔꓲ ꓑ ꓓꓻˍ ꓡꓳ ꓐꓯ ꓠꓯ ꓫꓬꓹ ꓧꓪ ꓤ ꓐꓴ ꓕꓱ ꓟ ꓕꓯꓽ ꓢꓲ ꓗꓪ ꓠꓱꓸ ꓐꓯ ꓐꓯ ꓓꓴ ꓟꓽ ꓙꓳ ꓪ꓿ ꓖꓳ ꓟ ꓠꓬꓲꓸ ꓠꓬꓲ ꓣꓳ ꓡ ꓞꓳ ꓮ ꓐꓲ ꓡꓰ ꓖꓶ ꓤ ꓡ ꓟ ꓜꓽ ꓓꓴ ꓔꓯ ꓮꓽ ꓟ ꓧꓶ ꓧꓪ ꓢꓯꓼ ꓕꓴ ꓔꓯ ꓢꓯꓼ ꓕꓴ ꓐꓯˍ ꓟ ꓢꓲ ꓒꓽ ꓬꓰ-ꓢꓴ ꓛꓲ ꓛꓬ ꓠꓯ ꓐꓱ ꓫꓵ ꓥ ꓖꓶ ꓣꓳ ꓢꓯꓼ ꓕꓴ ꓟꓽ ꓛꓵˍ ꓟ ꓡꓰ ꓙꓳ ꓟꓽ ꓙꓳ ꓫꓵꓽ ꓠꓬ ꓟꓽ ꓥ ꓙꓳˍ꓿ ꓖꓳ ꓡꓱ ꓥ ꓟꓲ ꓠꓬꓲꓸ ꓠꓬꓲ ꓬꓰ-ꓢꓴ ꓡꓰ ꓫꓴꓹ ꓣꓴ ꓗꓷ ꓢꓴ ꓬꓰ-ꓢꓴ ꓡꓰ ꓣꓳ ꓔꓯ ꓚꓬꓴ ꓗꓷ ꓢꓴ ꓬꓲ ꓤ ꓬꓲ ꓠꓱ ꓐꓴ ꓥ ꓟꓲ ꓕꓲ ꓚ ꓢꓯꓼ ꓕꓴ ꓛꓵˍ ꓟ ꓧꓶ ꓙꓳˍ ꓡꓳ꓿ ꓬꓲꓼ ꓤ ꓠꓬꓲ ꓤ ꓐꓴ ꓡ ꓞꓳ ꓕꓱ ꓡꓱ ꓓꓵꓽ ꓙ ꓗꓪ ꓥ ꓢꓲ ꓒꓽ ꓬꓰ-ꓢꓴ ꓮꓽ ꓙꓵ ꓢꓯꓼ ꓕꓴ ꓗꓷ ꓡꓯ꓿ ꓮ ꓪꓴꓽ ꓬꓯꓼ ꓢꓯꓼ ꓕꓴ ꓟꓽ ꓛꓵ ꓡꓯ꓿ ꓓꓵꓽ ꓙˍ ꓟ ꓕꓱ ꓟ ꓠꓬ ꓫꓬꓹ ꓧꓪ ꓤ ꓐꓴ ꓓꓵꓽ ꓙ ꓥꓳ ꓡꓰˍ ꓡꓳ ꓐꓰ ꓥꓪ ꓕꓱ ꓡꓱ ꓓꓵꓽ ꓙˍ ꓥ꓿ ꓝꓮꓲ ꓟꓽ ꓞꓲ ꓟ-ꓕꓲ ꓕꓳ 4 ꓕꓱ 4 ꓝꓲ ꓗꓪ ꓡꓰ ꓐꓯ ꓡ ꓞꓳ ꓠꓬ ꓜꓽ ꓓꓴ ꓗꓪ ꓐꓰ ꓡꓰ ꓢꓯꓸ ꓔꓬ ꓡꓳ ꓟꓽ ꓥ꓿ ꓪꓴ-ꓢ ꓐꓯ ꓘꓶ ꓔꓯ ꓘꓶꓽ ꓡꓰ ꓕꓲ ꓘꓶꓽ ꓗꓪ ꓐꓰ ꓡꓰ ꓐꓯ ꓢꓯꓸ ꓔꓬ ꓡꓳ ꓕꓲ ꓐꓯ ꓟ ꓠꓬꓲꓸ ꓠꓬꓲ ꓬꓳ-ꓦ ꓗꓪ ꓢꓯꓸ ꓔꓬ ꓐ ꓡ ꓠꓹ ꓟ ꓦ ꓗꓪ ꓕꓶꓻ ꓡꓰ ꓐ ꓡ ꓠꓹ ꓟ ꓕꓱ ꓟ ꓠꓬ ꓪꓴ-ꓢ ꓐꓯ ꓘꓶ ꓥ ꓫꓬꓹ ꓧꓪ ꓤ ꓐꓳ꓿ ꓗꓴꓷꓼ ꓗꓪ ꓔꓬ ꓢꓴ ꓗꓴꓷꓼ ꓗꓪ ꓔꓬ ꓟ ꓕꓱ ꓟ ꓠꓬ ꓢꓲ ꓒꓽ ꓢꓲ ꓟ ꓐꓯ ꓘꓶ ꓠ ꓡꓳ꓿ ꓥ ꓢꓲ ꓒꓽ ꓢꓲ ꓟ ꓐꓯ ꓘꓶ ꓠ ꓠꓹ ꓕꓯ ꓠꓬ ꓣꓳ ꓔꓯ ꓥ ꓟꓲ ꓓꓶꓽ ꓠꓲ ꓔꓲꓸ ꓠꓲ ꓞꓳ ꓞꓳ ꓠꓲ ꓥ ꓟꓲ ꓣꓳ ꓔꓯ ꓟꓽ ꓬꓰ ꓡ ꓥ ꓟ ꓥ꓿ ꓮꓸ ꓫꓵ ꓑꓶꓸ ꓓꓴ ꓢꓲ ꓒꓽ ꓐꓯ ꓘꓶ ꓣꓳ ꓠ ꓠꓹ ꓟ ꓑꓶꓸ ꓓꓴ ꓥ꓿ ꓠꓬꓲ ꓕꓲ ꓗꓪ ꓐꓯ ꓠꓲꓹ ꓫꓵˍ ꓟ ꓪꓴ-ꓢ ꓐꓯ ꓘꓶ ꓕꓱ ꓟ ꓠꓬ ꓣꓳ ꓦ ꓗꓪ ꓢꓯꓸ ꓔꓬ ꓓꓴ ꓥ ꓠꓬ ꓕꓲ ꓞꓲꓼ ꓕꓲ ꓑ ꓙꓳˍ ꓟ ꓪꓴ-ꓢ ꓐꓯ ꓘꓶ ꓥ꓿ ꓥꓳ ꓫꓱꓹ ꓡꓲ ꓑꓶ ꓗꓪ ꓡꓰ ꓐꓯ ꓟꓴꓽ ꓗꓪ ꓟꓲ ꓠꓯ ꓠꓬ ꓡꓳꓹ ꓬꓰ ꓥꓳ꓿ ꓥꓪ ꓐꓯ ꓘꓶ ꓠꓬ ꓟꓽ ꓡꓳꓹ ꓬꓰ꓿ ꓠꓬꓲꓸ ꓠꓬꓲ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶ ꓕꓱ ꓟ ꓠꓬ ꓣꓳ ꓕꓲ ꓞꓲꓼ ꓕꓲ ꓑ ꓢꓯꓸ ꓔꓬ ꓓꓴ ꓥ ꓟ ꓑꓶꓸ ꓓꓴ ꓣꓳ ꓬꓲꓼ ꓬꓰ ꓥ꓿ ꓧꓪ ꓠ ꓔ ꓥꓳ ꓢꓯꓼ ꓒꓴ ꓠ ꓔ꓿ ꓠꓬꓲꓸ ꓠꓬꓲ ꓠꓴ ꓟꓳꓻ ꓓꓴ ꓢꓯꓼ ꓜꓲꓼ ꓢꓲ ꓟꓳꓻ ꓓꓴ ꓜꓲꓼ ꓢꓲ ꓮ ꓡꓲ ꓗꓪ ꓡ ꓪꓴ-ꓢ ꓔꓯ ꓫꓱꓸ ꓖꓶˍ ꓟ ꓬꓲ ꓜꓲꓼ ꓓꓴ ꓥ ꓠꓬ ꓪꓴ-ꓢ ꓦꓲ ꓗꓪ ꓣꓳ ꓡ ꓟ ꓡ ꓡ ꓡꓳ꓿ ꓣꓳ ꓧꓪ ꓢꓯꓼ ꓕꓴ ꓠ ꓔ ꓟ ꓫꓬꓹ ꓧꓪ ꓤ ꓐꓴ ꓣꓳ ꓧꓪ ꓢꓯꓼ ꓕꓴ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓬꓳ-ꓦ ꓕꓳ 4 ꓕꓱ 14 ꓝꓲ ꓪ ꓡꓰ ꓐꓯ ꓥꓪ ꓡꓰ ꓖꓶ ꓓꓳꓻˍ ꓟ ꓬꓲꓻ ꓙꓬ ꓔꓯ ꓓꓳꓻ ꓢꓴ ꓠꓽ ꓡꓰ ꓐꓯ ꓔꓲ ꓞꓲ ꓟꓽ ꓢꓲ ꓡ꓿ ꓮ ꓟꓯ꓿ ꓠꓬꓲꓸ ꓠꓬꓲ ꓫꓬꓹ ꓧꓪ ꓤ ꓐꓴ ꓠꓬꓲꓸ ꓠꓬꓲ ꓠꓯꓼ ꓠꓯꓼ ꓕꓲ ꓜꓽ ꓜꓽ ꓠꓬꓲ ꓠꓬꓲ ꓬꓲꓻ ꓙꓬ ꓕꓲ ꓗꓶꓸ ꓓꓳ ꓬꓲꓻ ꓞꓹ ꓕꓲ ꓗꓶꓸ ꓓꓳ ꓕꓲ ꓟꓳꓼ ꓡꓳ ꓓꓳ ꓟꓽ ꓛꓵ ꓓꓳ ꓛꓵˍ ꓡꓳ꓿ ꓟꓶꓼ ꓘꓶꓽ ꓗꓪ ꓡꓰ ꓓꓳ ꓛꓵˍ ꓡꓳ꓿ ꓦꓯꓸ ꓔꓲ ꓢ ꓗꓪ ꓡꓰ ꓓꓳ ꓛꓵˍ ꓡꓳ꓿ ꓢ-ꓟ-ꓡꓲ ꓤ ꓟꓶ ꓤ ꓔꓯ ꓡꓰ ꓐꓯ ꓠꓴ ꓡꓰ ꓖꓶ ꓡ ꓟ ꓬꓲꓻ ꓙꓬ ꓕꓱ ꓟ ꓥꓪ ꓬꓲꓻ ꓙꓬ ꓕꓱ ꓟ ꓠꓽ ꓕꓲ ꓧꓪꓹ ꓓꓳ ꓖꓶ ꓡꓰ ꓐꓯ ꓔꓯ ꓕꓲ ꓧꓪꓹ ꓢꓲ ꓡ ꓥ꓿ ꓖꓳ ꓡꓱ ꓥ ꓟꓲ ꓥꓪ ꓡꓰ ꓖꓶˍ ꓟ ꓬꓲꓻ ꓙꓬ ꓕꓱ ꓟ ꓠꓬ ꓠꓴ ꓠꓯꓸꓼ ꓗꓪ ꓡꓰ ꓐꓯ ꓝꓴ ꓔꓴ ꓡ ꓟ ꓢꓯꓼ ꓟꓬ ꓥ ꓬꓲꓻ ꓙꓬ ꓬꓲꓻ ꓚꓳꓹ ꓟꓶ ꓒꓬꓱꓼ ꓡ ꓡꓳ ꓐꓰ꓿ ꓮ ꓟꓯ꓿ ꓥꓪ ꓐꓳ ꓠꓬꓲꓸ ꓠꓬꓲ ꓣꓳ ꓬꓰ-ꓢꓴ ꓡꓰ ꓖꓶ ꓡ ꓟ ꓬꓰ-ꓢꓴ ꓡꓰ ꓣꓳ ꓔꓯ ꓪꓴ-ꓢ ꓐꓯ ꓘꓶ ꓚ ꓖꓶ ꓟꓸ ꓖꓶ ꓡ ꓟ ꓮꓽ ꓙꓵ ꓔꓯ ꓠꓬ ꓣꓳ ꓮ ꓡꓲ ꓔ ꓘꓳ ꓣꓴ ꓠꓽ ꓔ꓾ ꓣꓳ ꓜꓽ ꓠꓽ ꓔ꓾ ꓣꓳ ꓛꓳ ꓠꓽ ꓔ꓿ ꓫꓬꓹ ꓧꓪ ꓤ ꓐꓴ ꓛꓳ ꓔꓬ ꓟ ꓛꓳ ꓫꓱꓽ ꓔꓬ ꓟ ꓮꓽ ꓙꓵ ꓠꓬ ꓪꓴ-ꓢ ꓐꓯ ꓘꓶ ꓔꓯ ꓟ ꓠꓯꓸ ꓣꓳ ꓜꓽ ꓔꓬ ꓫꓵꓽ ꓥꓳ꓿ ꓮ ꓖꓳ ꓟ ꓐꓳ ꓠꓬꓲ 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 ꓬꓲ-ꓢ-ꓬ ꓕꓳ 55 ꓕꓱ 2 ꓝꓲꓸ ꓗꓪ ꓠꓬ ꓬꓲ-ꓢꓷ-ꓡꓰ ꓐꓴ ꓔꓯ ꓬꓲ ꓪꓽ ꓔꓯ ꓕꓼ ꓟ ꓕꓲ ꓘꓶꓽ ꓙꓳ꓿ ꓠꓴ ꓪꓽ ꓒꓴ ꓤ ꓫꓵꓻ ꓤ ꓟ ꓠꓬ ꓟꓽ ꓥ ꓡꓳ ꓫꓵꓽ ꓗꓪ ꓣꓱꓽ ꓒꓬꓹ ꓟ ꓠꓬ ꓡꓳꓼ ꓡꓰ ꓪ ꓔꓯ꓿ ꓔꓯ ꓟꓽ ꓢꓲ ꓕꓲ ꓗꓪ ꓡꓰ ꓐꓯ ꓠꓴ ꓬꓲ-ꓢꓷ-ꓡꓰ ꓐꓯ ꓮꓸ ꓫꓵ ꓪꓴꓸ ꓠꓬꓲ ꓜꓽ ꓓꓴ ꓚꓵ ꓟꓽ ꓥ ꓡꓳ ꓫꓵꓽ ꓐꓱ ꓶ ꓠꓴ ꓪꓽ ꓢꓯꓼ ꓕꓴˍ ꓡ ꓔꓯ꓿ ꓠꓴ ꓪꓽ ꓥꓪ ꓔꓯ ꓠ ꓠꓹ ꓥꓪ ꓐꓯ ꓟ ꓡꓰ ꓐꓰ ꓬꓰ ꓠꓬꓲ ꓮꓸ ꓓꓲꓽ ꓙꓵꓽˍ ꓟ ꓜꓽ ꓓꓴ ꓠꓴ ꓪꓽ ꓜꓽ ꓪ ꓥꓳ ꓕꓲ ꓐꓯˍ ꓟ ꓫꓬꓹ ꓧꓪ ꓤ ꓐꓴ ꓠꓬꓲꓸ ꓠꓬꓲ ꓪꓴ-ꓢ ꓡꓰ ꓥ ꓠꓬ ꓬꓰ-ꓢꓴ ꓡꓰ ꓖꓶ ꓜꓽ ꓡ ꓟ ꓜꓽ ꓓꓴ ꓪꓴ-ꓢ ꓐꓯ ꓘꓶꓽ ꓠꓬ ꓮꓸ ꓓꓲꓽ ꓙꓵꓽˍ ꓟ ꓜꓽ ꓓꓴ ꓥ ꓡꓳ꓿ ꓔꓲ ꓞꓲꓼ ꓕꓲ ꓑ ꓗꓪ ꓛꓲ ꓢꓯꓸ ꓠꓬ ꓝꓴ ꓔꓴ ꓡ ꓟ ꓐꓯ ꓘꓶꓽ ꓥ ꓡꓳ꓿ ꓮꓽ ꓙꓵ ꓢꓴ ꓮꓽ ꓟ ꓧꓶ ꓣꓳ ꓘꓳ ꓣꓳ ꓟꓶˍ ꓟ ꓡꓰ ꓐꓰ ꓥꓳ ꓣꓳ ꓠꓲꓹ ꓟ ꓗꓪ ꓗꓶꓽ ꓔ ꓢꓲ ꓮ ꓕꓯ ꓥ ꓟꓲ ꓠꓬꓲꓸ ꓠꓬꓲ ꓣꓳ ꓦ ꓗꓪ ꓜꓽ ꓓꓴ ꓣꓳ ꓬꓲ ꓪ ꓡꓰ ꓠꓹ ꓟ ꓢꓯꓼ ꓕꓴ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓥꓳ ꓟꓽ ꓥ ꓟ ꓜꓽ ꓓꓴ ꓚꓵ ꓟꓽ ꓥ ꓟ ꓕꓱ ꓫꓵꓽ ꓔꓯ ꓠꓬ ꓠꓴ ꓪꓽ ꓡꓰ ꓐꓯˍ ꓧꓪ ꓕꓽ ꓢꓯꓼ ꓕꓴ ꓕꓲ ꓐꓯˍ ꓟ ꓕꓽ ꓧꓪ ꓕꓽ ꓢꓯꓼ ꓕꓴ ꓪꓴ-ꓢ ꓡꓰ ꓐꓯ ꓡ ꓟ ꓥꓪ ꓡꓰ ꓐꓯ ꓖꓶ ꓡ ꓟ ꓮꓽ ꓙꓵ ꓐꓯ ꓘꓶꓽ ꓕꓱ ꓟ ꓔꓯ ꓠꓴ ꓪꓽ ꓠ ꓠꓹ ꓢꓲ ꓒꓲꓼ ꓛꓳˍ ꓥꓳ ꓐꓯ ꓠꓬ ꓮꓽ ꓚꓵ ꓚꓵ ꓟꓲ ꓠꓯ ꓕꓱ ꓟ ꓕꓯꓽ ꓢꓲ ꓗꓪ ꓙꓲˍ ꓟ ꓜꓽ ꓓꓴ ꓠꓴ ꓪꓽ ꓮ ꓡꓲ ꓐꓯ ꓜꓽ ꓪ ꓥꓳ꓿ ꓖꓳ ꓟ ꓑꓳꓸ ꓓꓴ ꓠꓬꓲꓸ ꓠꓬꓲ ꓬꓲ ꓪꓴꓸ ꓓꓵ ꓘꓶꓽ ꓗꓪ ꓐꓬ ꓡꓰ ꓟꓽ ꓓ ꓟ ꓜꓽ ꓓꓴ ꓔꓯ ꓧꓪ ꓢꓯꓼ ꓕꓴ ꓡꓯ꓿ ꓔꓲ ꓞꓲꓼ ꓕꓲ ꓑ ꓓꓻ ꓥꓳ꓿ ꓠꓬꓲ ꓟ ꓕꓯ ꓟ ꓕꓲ ꓕꓲ-ꓟꓳ-ꓕꓲ ꓕꓳ 4 ꓕꓱ 10 ꓝꓲꓸ ꓗꓪ ꓠꓬ ꓢꓲ ꓒꓽ ꓟꓬꓱꓽ ꓗꓪ ꓢꓯꓼ ꓕꓵꓼ ꓕꓱ ꓡꓱ ꓐꓯˍ ꓟ ꓬꓲꓼ ꓤ ꓠꓬꓲ ꓤ ꓐꓴ꓿ ꓖꓳ ꓠꓬꓲ ꓢꓲ ꓒꓽ ꓟꓬꓱꓽ ꓗꓪ ꓢꓯꓼ ꓕꓴˍ ꓟ ꓮꓽ ꓙꓵ ꓔꓯ ꓡꓳꓸ ꓠꓬꓲˍ ꓕꓯ ꓠꓬꓲꓸ ꓠꓬꓲ ꓣꓳ ꓠꓬ ꓢꓯꓸ ꓔꓬ ꓟ ꓪꓴ-ꓢ ꓠꓯꓸ ꓘꓴꓽ ꓗꓪ ꓥꓳ ꓡꓳꓸ ꓓꓴ ꓓꓽ ꓟ ꓙꓳ ꓢꓴ ꓥ꓿ ꓬꓲꓼ ꓤ ꓠꓬꓲ ꓤ ꓐꓴ꓿ ꓖꓳ ꓟ ꓑꓳꓸ ꓓꓴ ꓠꓬꓲꓸ ꓠꓬꓲ ꓣꓳ ꓠꓬ ꓢꓲ ꓒꓽ ꓟꓬꓱꓽ ꓬꓰ ꓢꓯꓼ ꓕꓴ ꓔꓬ ꓟ ꓥꓳ꓿ ꓕꓲ-ꓟꓳ-ꓕꓲ-ꓪꓴ ꓔꓯ ꓝꓲ ꓓꓴ ꓒꓳ-ꓡꓳ ꓠꓬ ꓡꓰ ꓐꓯˍ꓾ ꓣꓳ ꓠꓬ ꓚꓵ ꓚꓵ ꓢꓯꓸ ꓔꓬ ꓟ ꓪꓴ-ꓢ ꓠꓯꓸꓼ ꓗꓪ ꓥꓳ ꓡꓳꓸ ꓓꓴ ꓙꓳˍ ꓠꓬꓲ ꓢꓲ ꓒꓽ ꓟꓬꓱꓽ ꓬꓰ ꓢꓯꓼ ꓕꓴˍ ꓡꓳ ꓕꓱ ꓡꓱ ꓐꓯˍ ꓟ ꓫꓬꓹ ꓧꓪ ꓤ ꓐꓴ꓿ ꓖꓳ ꓟ ꓑꓳꓸ ꓓꓴ ꓠꓬꓲꓸ ꓠꓬꓲ ꓣꓳ ꓥ ꓠꓬ ꓢꓲ ꓒꓽ ꓟꓬꓱꓽ ꓕꓱ ꓟ ꓠꓬ ꓮꓸ ꓫꓵ ꓥ ꓡꓯꓼ ꓫꓵ ꓓꓴꓽ ꓙꓽ ꓠꓬꓲ ꓡꓯ꓿ ꓢꓲ ꓒꓽ ꓶꓼ ꓓꓳ ꓫꓱꓹ ꓓꓳ ꓚ ꓟ ꓪꓴ-ꓢ ꓐꓯ ꓘꓶ ꓚ ꓟꓸ ꓖꓶˍ ꓟ ꓥ꓿ ꓥ ꓠꓬ ꓙꓲˍ ꓟ ꓟꓬꓱꓽ ꓥ ꓕ ꓑꓳꓸ ꓗꓪ ꓢꓯꓼ ꓕꓴˍ ꓟ ꓮꓽ ꓙꓵ ꓡꓱꓸ ꓠꓬ ꓢꓲ ꓒꓽ ꓟꓬꓱꓽ ꓥꓳ꓿ ꓢꓲ ꓒꓽ ꓠꓲꓹ ꓒꓴˍ ꓟ ꓗꓪ ꓛꓳˍ ꓟ ꓮꓽ ꓙꓵ ꓠꓬ ꓢꓲ ꓒꓽ ꓟꓬꓱꓽ ꓥꓳ꓿ ꓬꓲꓼ ꓤ ꓠꓬꓲ ꓤ ꓐꓴ꓿ ꓥꓪ ꓠꓬ ꓟꓸ ꓟꓲ ꓚ ꓟꓽ ꓐ ꓡ꓿ ꓥꓪ ꓠꓬ ꓶꓼ ꓓꓳ ꓫꓱꓹ ꓓꓳ ꓚ ꓟꓽ ꓐ ꓡ ꓐꓯ ꓥ ꓟꓲ ꓠꓴ ꓔꓶ ꓔꓶ ꓗꓪ ꓥꓪ ꓔꓶ ꓔꓶ ꓗꓪ ꓮꓸ ꓫꓵ ꓬꓰ ꓐ ꓡ꓾ ꓙꓲˍ ꓟ ꓟꓬꓱꓽ ꓬꓰ ꓐ ꓡ꓿ ꓥꓳ ꓪꓴ-ꓢ ꓟꓬꓱꓽ ꓬꓰ ꓢꓴ ꓔꓯ ꓔꓳꓹ ꓙ ꓬꓰ ꓙ ꓐ ꓡ꓿ ꓕꓲ ꓟꓴ ꓕꓲ ꓟꓴ ꓗꓪ ꓶꓼ ꓓꓳ ꓫꓱꓹ ꓓꓳ ꓙꓰ ꓢꓴ ꓔꓯ ꓮ ꓡꓲ ꓐꓯ ꓝꓲ ꓩꓴ ꓐ ꓡ ꓟ ꓮꓽ ꓚꓵ ꓠꓬ ꓫꓬꓹ ꓧꓪ ꓤ ꓐꓴ ꓪꓴ-ꓢ ꓟꓬꓱꓽ ꓥ ꓡꓳ꓿ ꓠꓴ ꓠꓲꓹ ꓟ ꓗꓪ ꓖꓳ ꓡꓱ ꓓꓴꓽ ꓙ ꓛꓲ ꓝꓲ꓿ 1 ꓕꓲ-ꓟꓳ-ꓕꓲ-ꓪꓴ 4 ꓕꓲ 9 ꓝꓲ ꓪ ꓠꓬ ꓡꓰ ꓐꓯ ꓐꓯ ꓘꓶꓽ ꓕꓱ ꓟ ꓠꓬ ꓦ ꓡꓱ ꓑꓳꓸˍ ꓟ ꓐꓰ ꓮꓽ ꓙꓵ ꓢꓴ ꓘꓳ ꓣꓴ ꓒꓵꓽˍ ꓟ ꓥ ꓡꓳ ꓐꓱ ꓫꓵ꓿ 1 ꓕꓲ-ꓟꓳ-ꓕꓲ-ꓪꓴ 4 ꓕꓲ 9 ꓝꓲ ꓗꓪ ꓥ꓿ ꓐꓯ ꓘꓶꓽ ꓕꓱ ꓟ ꓠꓬ ꓮꓸ ꓫꓵ ꓥ ꓪꓴ-ꓢ ꓐꓯ ꓘꓶꓽ ꓥꓳ꓿ ꓮ ꓕꓯ ꓥ ꓟꓲ ꓕꓲ ꓞꓲꓼ ꓕꓲ ꓑ ꓦ ꓡꓱ ꓐꓳ ꓓꓻˍ ꓟ ꓥ ꓢꓲ ꓠꓬꓲ ꓮꓽ ꓙꓵ ꓢꓴ ꓠꓬ ꓘꓳ ꓣꓴ ꓒꓵꓽˍ ꓟ ꓪꓴ-ꓢ ꓐꓯ ꓘꓶꓽ ꓥ꓿ ꓠꓬꓲ ꓣꓳ ꓕꓲ ꓧꓪꓹ ꓕꓲ ꓧꓪꓹ ꓟꓽ ꓥ ꓟ ꓐꓯ ꓘꓶꓽ ꓔꓯ ꓡꓰ ꓣꓳ ꓮꓽ ꓘꓶꓸ ꓒꓵꓽˍ ꓮꓽ ꓘꓶꓸ ꓘꓳ ꓣꓴ ꓗꓴˍ꓿ ꓮ ꓥ ꓙꓲˍ ꓟ ꓐꓰ ꓔꓬ ꓟ ꓐꓯ ꓘꓶꓽ ꓔꓯ ꓮ ꓔꓲꓸ ꓤ ꓐꓯ ꓒꓬꓱ ꓠꓬ ꓐꓯ ꓠꓬ ꓮꓽ ꓘꓶꓸ ꓘꓳ ꓣꓴ ꓟꓽ ꓫꓱ ꓫꓱ ꓮꓽ ꓖꓶ ꓗꓷ ꓡꓰ ꓗꓪ꓿ ꓮ ꓠꓬꓲ ꓐꓯ ꓠꓲꓹ ꓫꓵˍ ꓟ ꓕꓱ ꓟ ꓠꓬ ꓪꓴ-ꓢ ꓐꓯ ꓘꓶꓽ ꓠꓬ ꓦ ꓡꓱ ꓐꓳˍ ꓟ ꓥ ꓢꓲ ꓠꓬꓲ ꓮꓽ ꓙꓵ ꓢꓴ ꓘꓳ ꓣꓴ ꓒꓵꓽˍ꓿ ꓮꓸ ꓫꓵ ꓐꓴ ꓓꓴ ꓘꓳ ꓣꓴ ꓒꓵꓽˍ꓿ ꓞꓳ ꓤ ꓮꓽ ꓙꓵ ꓔꓯ ꓚꓬꓴˍ ꓟ ꓪꓴ-ꓢ ꓐꓯ ꓘꓶꓽ ꓥꓳ꓿ ꓮ ꓟꓯ꓿ ꓡ ꓞꓳ ꓮꓽ ꓙꓵ ꓔꓯ ꓞꓳ ꓫꓵꓽ ꓞꓳ ꓙꓰ ꓟ ꓐꓯ ꓮꓽ ꓙꓵ ꓢꓴ ꓔꓯ ꓚꓬꓴˍ ꓟ ꓪꓴ-ꓢ ꓐꓯ ꓘꓶꓽ ꓥꓳ꓿ ꓮ ꓔꓳ ꓗꓪ ꓕꓱ ꓡꓱ ꓐꓯ ꓠꓹ ꓟ ꓫꓬꓹ ꓧꓪ ꓤ ꓐꓴ ꓟꓬꓽ ꓠꓬꓲ ꓕꓲ ꓗꓪ ꓡꓰ ꓐꓯ ꓡ ꓞꓳ ꓮꓽ ꓙꓵ ꓔꓯ ꓚꓬꓴˍ ꓟ ꓥ ꓢꓲ ꓠꓬꓲ ꓟꓬꓽ ꓠꓬꓲ ꓠꓬ ꓬꓲ ꓔꓯ ꓙꓰ ꓢꓴ ꓐꓴ ꓔꓯ ꓚꓬꓴˍ ꓟ ꓥ ꓡꓳ꓿ ꓣꓳ ꓫꓬꓹ ꓧꓪ ꓤ ꓐꓴ ꓟꓬꓽ ꓠꓬꓲ ꓠꓬ ꓬꓲ ꓔꓯ ꓙꓰ ꓢꓴ ꓔꓯ ꓚꓬꓴˍ ꓟ ꓐꓯ ꓘꓶꓽ ꓥ ꓡꓳ꓿ ꓕꓱ ꓕꓲ ꓝꓲ ꓗꓪ ꓕꓱ ꓡꓱ ꓐꓯ ꓔ ꓟ ꓥ ꓬꓲꓼ ꓤ ꓬꓲ ꓤ ꓐꓴ ꓖꓳ ꓟ ꓐꓴ ꓠꓴ ꓠꓬꓲꓸ ꓠꓬꓲ ꓣꓳ ꓠꓬ ꓕꓱ ꓡꓱ ꓫꓵꓽ ꓥꓳ ꓡꓳꓸ ꓓꓴ ꓢꓯꓸ ꓔꓬ ꓟ ꓪꓴ-ꓢ ꓠꓯꓸꓼ ꓗꓪ ꓕꓱ ꓡꓱ ꓫꓵꓽ ꓥꓳ ꓡꓳꓸ ꓓꓴ ꓙꓳˍ ꓟ ꓑꓶꓸ ꓓꓴ ꓪꓴ-ꓢ ꓟꓬꓱꓽ ꓬꓰ ꓢꓯꓼ ꓕꓴˍ ꓡꓳ꓿ ꓠꓬꓲ ꓣꓳ ꓧꓪ ꓒꓴ ꓔꓯ ꓖꓶ ꓓꓵꓽ ꓙ ꓠꓬꓲ ꓟꓽ ꓥ꓾ ꓣꓳ ꓟꓸ ꓒ ꓐꓴ ꓔꓯ ꓖꓶ ꓓꓵꓽ ꓙ ꓠꓬꓲ꓾ ꓟꓲ-ꓫꓲ-ꓠꓲ-ꓡꓲ ꓕꓲ ꓦꓲ ꓕꓲ ꓦꓲ ꓔꓯ ꓣꓳ ꓓꓵꓽ ꓙ ꓠꓬꓲ꓾ ꓶꓼ ꓤ ꓗꓪ ꓐꓰ ꓬꓲ ꓟꓵꓽ ꓬꓲ ꓡꓳ ꓬꓲ ꓦꓲ ꓮꓽ ꓙꓵ ꓔꓯ ꓧꓹ ꓔꓲ ꓬꓰ ꓢꓲ ꓛꓬꓻ ꓔ ꓬꓰ ꓢꓲ ꓠꓬꓲ ꓟꓵꓽ ꓫꓸ ꓟꓵꓽ ꓖꓶ ꓡꓰ ꓗꓪ ꓡꓻˍ ꓟ ꓠꓬ ꓫꓵꓽ ꓑꓶꓸ ꓓꓴ ꓥ꓿ ꓪꓴ-ꓢ ꓐꓯ ꓘꓶꓽ ꓠꓬ ꓮꓽ ꓘꓶꓸ ꓦ ꓡꓱ ꓐꓳˍ ꓟ ꓥ ꓢꓲ ꓡ ꓞꓳ ꓮꓽ ꓙꓵ ꓔꓯ ꓚꓬꓴ ꓠꓹ ꓟ ꓶꓼ ꓓꓳ ꓫꓱꓹ ꓓꓳ ꓐꓯ ꓘꓶꓽ ꓥ ꓟ ꓑꓶꓸ ꓓꓴ ꓕꓱ ꓡꓱ ꓢꓯꓼ ꓕꓴ ꓩꓴ ꓡ ꓟ ꓥ ꓪ꓿ ꓠꓬꓲꓸ ꓠꓬꓲ ꓖꓳ ꓟ ꓗꓪ ꓐꓰ ꓡ ꓞꓳ ꓢꓯꓼ ꓟꓬ ꓚꓬꓴ ꓟꓶ ꓢꓴ ꓡꓰ ꓐꓯ ꓡꓰ ꓐꓯ ꓖꓴ ꓟꓽ ꓓ꓿ ꓣꓳ ꓕꓲ ꓣꓳ ꓡꓰ ꓟꓽ ꓚꓬꓴ ꓟꓶˍ ꓖꓶ ꓚꓬꓴ ꓟꓶˍ ꓡꓳ꓿ ꓮ ꓟꓯ꓿ ꓥ ꓟꓽ ꓥ꓿ ꓣꓳ ꓕꓲ ꓣꓳ ꓟ ꓚꓬꓴ ꓟꓶ ꓟꓽ ꓚꓬꓴ ꓟꓶ꓿ ꓚꓬꓴ ꓟꓶˍ ꓡꓳ꓿ ꓚꓬꓴ ꓟꓶ ꓢꓴ ꓥꓳ꓿ ꓬꓲꓼ ꓤ ꓠꓬꓲ ꓤ ꓐꓴ ꓖꓽ ꓗꓷ ꓕꓲ ꓟ ꓐꓯ ꓠꓲ ꓕꓲ ꓞꓲꓼ ꓕꓲ ꓑ ꓟ ꓠꓬ ꓟꓽ ꓑꓲ ꓡ ꓦꓲ ꓕꓽ ꓓꓴꓽ ꓙ ꓥꓳ ꓞꓳ ꓡꓰ ꓝꓲ ꓥ ꓥꓳ ꓡꓰ ꓕꓲ ꓞꓲꓼ ꓕꓲ ꓑ ꓟ ꓠꓬ ꓑꓲ ꓡ ꓪꓯ ꓟꓽ ꓑꓲ ꓦꓲ ꓖꓳ ꓡꓱ ꓥ ꓟꓲ ꓠꓬꓲꓸ ꓠꓬꓲ ꓣꓳ ꓬꓲ ꓔꓯ ꓙꓲ ꓢꓴ ꓬꓰ-ꓢꓴ ꓔꓯ ꓘꓳ ꓣꓴ ꓢꓴ ꓮꓽ ꓙꓵ ꓠꓬ ꓚꓬꓴ ꓟꓶ ꓢꓴ ꓥꓳ꓿ ꓟꓬꓽ ꓠꓬꓲ ꓠꓬ ꓬꓲ ꓔꓯ ꓙꓲ ꓟꓶ ꓢꓴ ꓚꓬꓴ ꓠꓹ ꓟ ꓥ ꓙꓳ꓿ ꓮ ꓟꓯ꓿ ꓖꓳ ꓟ ꓑꓳꓸ ꓓꓴ ꓠꓬꓲ ꓢꓲ ꓒꓽ ꓟꓬꓱꓽ ꓢꓯꓼ ꓕꓴˍ ꓟ ꓗꓪ ꓗꓳ-ꓡꓳ-ꓫꓵ ꓕꓳ 4 ꓕꓱ 5 ꓝꓲꓸ ꓗꓪ ꓠꓬꓲ ꓕꓱ ꓡꓱ ꓐꓯˍ ꓟꓽ ꓦ ꓡꓱ ꓢꓴ ꓔꓯ ꓐꓰ ꓣꓳ ꓟꓸ ꓟꓲ ꓚ ꓖꓶˍ ꓟ ꓗꓪ ꓥ ꓪꓴ-ꓢ ꓐꓯ ꓘꓶ ꓶꓼ ꓓꓳ ꓫꓱꓹ ꓓꓳ ꓚ ꓖꓶˍ ꓟ ꓗꓪ ꓥ ꓟꓲ ꓣꓳ ꓔꓯ ꓕꓲ ꓕꓲ ꓡꓰ ꓬꓰ ꓐꓯˍ ꓟ ꓗꓪ ꓞꓳ ꓕꓲ ꓬꓰ ꓔꓯ ꓟꓽ ꓞꓲ ꓮ ꓡꓲ ꓐꓯ ꓬꓲ ꓪꓰ ꓡ ꓬꓲ ꓙꓵꓻ ꓕꓲ ꓟ ꓟꓽ ꓑ ꓒꓲꓼ ꓠꓹ ꓟ ꓢꓯꓼ ꓕꓴ꓿ ꓖꓳ ꓡꓱ ꓢꓲ ꓠꓬ ꓮ ꓡꓲ ꓐꓯ ꓬꓲ ꓪꓽ ꓔꓯ ꓘꓶꓸ ꓟꓶ ꓡꓰ ꓝꓲ ꓕꓲ ꓐꓱ ꓫꓵ꓿ ꓮꓸ ꓫꓵ ꓑꓶꓸ ꓓꓴ ꓢꓲ ꓒꓽ ꓟꓬꓱꓽ ꓠꓬ ꓡ ꓞꓳ ꓮꓽ ꓙꓵ ꓔꓯ ꓚꓬꓴˍ ꓟ ꓟꓬꓱꓽ ꓥ ꓢꓲ ꓢꓯꓼ ꓟꓬ ꓝꓸ ꓖꓶˍ ꓟ ꓟꓬꓱꓽ ꓥ ꓟ ꓑꓶꓸ ꓓꓴ ꓣꓳ ꓐꓴ ꓥ ꓟꓲ ꓢꓯꓼ ꓕꓵꓼ ꓠ ꓗꓹ ꓡꓳ꓿ ꓟꓽ ꓦ ꓡꓱ ꓢꓴ ꓐꓴ ꓔꓯ ꓚꓬꓴ ꓟꓶ ꓠꓹ ꓟ ꓥ꓿ ꓞꓳ ꓦ ꓚꓬꓴˍ ꓟ ꓟꓬꓱꓽ ꓕꓱ ꓟ ꓠꓬ ꓮꓽ ꓘꓶꓸ ꓒꓵꓽˍ ꓟ ꓥ ꓪ ꓫꓵ꓿ ꓠꓬꓲꓸ ꓠꓬꓲ ꓠꓴ ꓡꓰ ꓚꓬꓴ ꓟꓶ ꓝꓲˍ ꓟ ꓥ ꓠꓬꓲ ꓠꓴ ꓡꓰ ꓚꓬꓴ ꓟꓶ ꓠꓴ ꓡꓰ ꓶꓼ ꓓꓳ ꓫꓱꓹ ꓓꓳ ꓚ ꓖꓶ ꓢꓲ ꓕꓲ ꓪꓽ ꓬꓰ-ꓢꓴ ꓔꓯ ꓘꓳ ꓣꓴ ꓡ ꓠꓬ ꓠꓴ ꓡꓯꓼ ꓫꓴ ꓒꓲꓼ ꓟꓽ ꓒꓲꓼ꓾ ꓟꓽ ꓒꓲꓼ꓿ ꓠꓴ ꓡꓯꓼ ꓫꓴ ꓪ ꓥꓳ꓿ ꓬꓰ-ꓢꓴ ꓔꓯ ꓟꓳꓻ ꓠꓬꓲ ꓕꓲ ꓠꓬꓲ ꓗꓪ ꓮ ꓠꓬꓲꓳ ꓮ ꓟꓬꓱꓽ ꓮ ꓒꓴ ꓕꓱ ꓠꓴ ꓡꓰ ꓞꓳ ꓦ ꓟ ꓕꓱ ꓟꓬ ꓛꓲ ꓚꓬꓴ ꓖꓶ ꓐꓷ ꓡꓯ ꓕꓱ ꓠꓴ ꓡꓯꓼ ꓫꓴ ꓟ ꓖꓳ ꓕꓯ ꓠꓬ ꓟꓳ ꓟꓬ ꓐꓲ ꓓꓴ ꓠꓬꓲ ꓗꓹ ꓛꓲ ꓠꓬꓲ ꓟ ꓥ ꓒꓬꓱꓼ ꓡ ꓥꓳ ꓐꓯ ꓠꓴ ꓟ ꓮ ꓔꓯ ꓟ ꓢꓲ 2 ꓕꓲ-ꓟꓳ-ꓕꓲ-ꓪꓴ ꓕꓳ 4 ꓕꓱ 2 ꓝꓲꓸ ꓗꓪ ꓠꓬꓲ ꓕꓱ ꓡꓱ ꓐꓯ ꓦ ꓪꓴ-ꓢ ꓐꓯ ꓘꓶ ꓚ ꓟꓸ ꓖꓶ ꓐꓯ ꓝꓲꓸ ꓥ ꓟꓽ ꓥ ꓡꓰ ꓡꓰ ꓐꓯ ꓢꓯꓼ ꓕꓴ ꓢꓲ ꓕꓲ ꓐꓯ ꓟ ꓕꓽ ꓙꓲꓽ ꓙꓳˍ ꓟ ꓔꓯ ꓡꓰ ꓕꓽ ꓥꓳ꓾ ꓘꓶꓸ ꓖꓶ ꓙꓲꓽ ꓙꓳˍ ꓟ ꓔꓯ ꓡꓰ ꓘꓶꓸ ꓖꓶ ꓕꓲ ꓛꓬꓻ ꓟ ꓥꓪꓽˍ ꓟ ꓔꓯ ꓡꓰ ꓖꓳ ꓟꓳꓸ ꓖꓶ ꓕꓲ ꓐꓱ ꓫꓵꓽ꓿ ꓠꓬꓲ ꓠꓬꓲ ꓕꓱ ꓡꓱ ꓐꓯ ꓕꓯ ꓮꓽ ꓘꓶꓸ ꓕꓲ ꓧꓪꓹ ꓕꓲ ꓧꓪꓹ ꓥ ꓡꓱ ꓟꓴ ꓗꓪ ꓮꓽ ꓘꓶꓸ ꓡꓰ ꓣꓳ ꓖꓶ ꓧꓪꓸ ꓛꓲ ꓓꓴ ꓕꓲ ꓟ ꓙꓳˍ ꓗꓸ ꓝꓲ ꓕꓲ ꓟ ꓡꓰ ꓕꓲ ꓟ ꓗꓪ ꓙꓲ ꓔꓲ ꓙ ꓕꓲ ꓟ ꓡꓰ ꓕꓲ ꓟ ꓗꓪ ꓙ ꓖꓴ ꓙ ꓗꓪ ꓙ ꓧꓹ ꓗꓪ ꓶꓼ ꓓꓳ ꓫꓱꓹ ꓓꓳ ꓢꓲ ꓒꓽ ꓬꓰ-ꓢꓴ ꓬꓲ ꓐꓬꓱꓽ ꓕꓳ ꓶ ꓕꓲ ꓔꓯꓹ ꓓꓳ ꓫꓵꓽ ꓟ ꓥ꓿ ꓓꓽ ꓖꓴ ꓗꓳꓸˍ ꓟ ꓬꓲ ꓐꓬꓱꓽ ꓗꓳꓸ ꓐ ꓔ ꓐ ꓥ꓿ ꓮꓽ ꓘꓶꓸ ꓢꓲꓽ ꓙꓬ ꓟ ꓟꓬꓱꓽ ꓬꓲ ꓐꓬꓱꓽ ꓕꓱ ꓡꓰ ꓢꓲ ꓮꓽ ꓘꓶꓸ ꓕꓱ ꓡꓰ ꓶꓼ ꓓꓳ ꓫꓱꓹ ꓓꓳ ꓕꓱ ꓡꓰ ꓟꓸ ꓔꓲ ꓫꓵꓽ ꓮꓽ ꓘꓶꓸ ꓙꓳˍ ꓬꓲꓼ ꓤ ꓠꓬꓲ ꓤ ꓐꓴ꓿ ꓕꓱ ꓟ ꓠꓬ ꓶꓼ ꓓꓳ ꓫꓱꓹ ꓓꓳ ꓟꓽ ꓑ ꓙꓽ ꓠꓬꓲ ꓢꓴ ꓔꓯ ꓟꓽ ꓥ꓿ ꓟꓴꓽ ꓘꓶꓽ ꓟꓴꓽ ꓡꓯꓼ ꓗꓪ ꓙꓰ ꓐꓯˍ ꓟ ꓡꓰ ꓐꓰ ꓮ ꓟꓶ ꓮꓽ ꓘꓶꓸ ꓢꓯꓼ ꓕꓴ ꓔꓬ ꓟ ꓕꓱ ꓡꓱ ꓡꓳꓸ ꓟꓳˍ ꓥ꓿ ꓮ ꓡꓲ ꓖꓳ ꓟ ꓑꓳꓸ ꓓꓴ ꓠꓬꓲ ꓠꓬꓲ ꓪꓽ ꓘꓴ ꓦꓲ ꓗꓪ ꓚꓳꓸˍ ꓡꓰ ꓟꓽ ꓥ꓿ ꓥ ꓠꓬ ꓪꓽ ꓘꓴ ꓬꓲ ꓗꓪ ꓚꓬꓴˍ ꓡꓰ ꓠꓴ ꓶꓼ ꓓꓳ ꓫꓱꓹ ꓓꓳ ꓟꓸ ꓟꓲ ꓚˍ ꓟ ꓕꓱ ꓡꓱ ꓫꓵꓽ ꓖꓶ ꓟꓽ ꓙꓳ ꓠꓬ ꓟꓽ ꓐꓯˍ ꓠꓯ ꓕꓱ ꓟ ꓡꓰ ꓖꓶ ꓟꓽ ꓥ꓿ ꓙ ꓖꓴ ꓙ ꓐꓽ ꓠꓴ ꓔꓳꓹ ꓜꓳꓽ ꓡ ꓢꓴ ꓥ ꓕ ꓑꓳꓸ ꓔꓯ ꓥ ꓟꓲ ꓶꓼ ꓓꓳ ꓫꓱꓹ ꓓꓳ ꓟꓸ ꓖꓶ ꓠ ꓗꓹ ꓐꓯ ꓖꓶ ꓠ ꓗꓹ ꓐꓯ ꓟꓽ ꓓ ꓪ ꓫꓵꓽ ꓟꓽ ꓥ꓾ ꓚ ꓟꓽ ꓓ ꓪ ꓫꓵꓽ ꓟꓽ ꓥ꓿ ꓥꓪ ꓔꓯ ꓡꓯꓼ ꓒꓯꓹ ꓟꓽ ꓚꓰꓼ ꓔ ꓥ ꓶꓼ ꓓꓳ ꓫꓱꓹ ꓓꓳ ꓚ ꓮ ꓡꓲ ꓐꓯ ꓚ ꓙꓲꓽ ꓪ ꓟꓽ ꓙꓳˍ꓿ ꓖꓳ ꓡꓱ ꓟꓽ ꓥ ꓫꓬꓹ ꓧꓪ ꓤ ꓐꓴ ꓠꓴ ꓕꓲ ꓘꓶꓽ ꓢꓷꓸˍ ꓠꓬ ꓢꓴ ꓔꓯ ꓮ ꓡꓲ ꓐꓯˍ ꓐꓯ ꓖꓶ ꓕꓲ ꓐꓯˍ ꓟ ꓢꓯꓸ ꓕꓳ ꓪ ꓐꓱ ꓫꓵꓽ ꓠꓴ ꓢꓷꓸˍ ꓠꓬ ꓢꓴ ꓔꓯ ꓐꓯ ꓖꓶ꓾ ꓠꓴ ꓚꓬꓴ ꓟꓶˍ ꓠꓬ ꓢꓴ ꓔꓯ ꓥ ꓟꓲ ꓚꓬꓴ ꓟꓶ ꓝꓲ꓿ ꓬꓲꓼ ꓤ ꓠꓬꓲ ꓤ ꓐꓴ 1 ꓘꓳ ꓡꓱ ꓕꓲ ꯊꓳ 15 ꓕꓱ 58 ꓝꓲꓸ ꓗꓪ ꓡꓰ ꓐꓯˍ꓾ ꓠꓴ ꓠꓬ ꓟꓽ ꓶꓹ ꓡꓳ ꓡꓰ ꓝꓲ ꓝꓲ ꓕꓶꓻ ꓞꓹ ꓢꓲ ꓠꓬꓲ ꓮ ꓕꓯˍ ꓟꓲ ꓮꓸ ꓫꓵ ꓐꓯ ꓢꓲ ꓒꓽ ꓟꓬꓱꓽ ꓮ ꓟꓬꓹ ꓮ ꓟꓬꓹ ꓬꓰ꓿ ꓠꓴ ꓣꓱꓽ ꓬꓰ ꓗꓷ ꓟ ꓠꓬ ꓮꓽ ꓔꓳ ꓟꓽ ꓥ꓿ ꓫꓬꓹ ꓧꓪ ꓤ ꓐꓴ ꓮꓽ ꓔꓳ ꓟꓽ ꓥ꓿ ꓬꓲ ꓖꓳ ꓟꓽ ꓗꓷ ꓡꓰ ꓠꓴ ꓮ ꓟꓬ ꓛꓲ ꓢꓯꓼ ꓕꓵꓼ ꓔ ꓠꓬ ꓠꓴ ꓐꓱ ꓶ ꓖꓳ ꓟꓬ ꓛꓲ ꓙꓳˍ ꓥꓳ꓿ ꓖꓳ ꓡꓱ ꓗꓷ ꓫꓬꓹ ꓧꓪ ꓤ ꓐꓴ ꓝꓮꓲ ꓢꓯꓼ ꓖꓶ ꓠꓲꓹ ꓫꓵˍ ꓣꓳ ꓢꓯꓸ ꓔꓬ ꓕꓯ ꓡꓰ ꓢꓯꓼ ꓕꓵꓼ ꓐ ꓡ ꓟ ꓬꓲꓼ ꓤ ꓠꓬꓲ ꓤ ꓐꓴ ꓥ ꓟꓽ ꓥ꓿ ꓧꓪꓽ ꓖꓳ ꓓꓱ ꓠꓬ ꓠꓴ ꓥꓪ ꓮ ꓡꓲ ꓕꓲ ꓠꓬꓲ ꓡꓳꓹ ꓬꓰˍ ꓟ ꓮ ꓪꓴꓽ ꓢꓯꓸ ꓟꓽ ꓢꓷ꓿ ꓕꓲ ꓣꓳ ꓕꓲ ꓧꓪꓹ ꓕꓲ ꓣꓳ ꓕꓲ ꓧꓪꓹ ꓫꓵꓻˍ ꓟ ꓠꓬ ꓔꓳꓹ ꓜꓳꓽˍ ꓥꓳ꓿ ꓠꓴ ꓧꓪꓽ ꓖꓳ ꓓꓱ ꓡꓳꓹ ꓬꓰ ꓕꓯ ꓢꓲ ꓒꓽ ꓟꓬꓱꓽ ꓬꓰ ꓐ ꓡꓯ꓾ ꓬꓰ ꓟꓽ ꓐ ꓡ꓿ ꓡꓯꓼ ꓫꓴ ꓧꓪ ꓐ ꓡꓯ꓾ ꓧꓪ ꓟꓽ ꓐ ꓡ꓿ ꓔꓳꓹ ꓙ ꓐ ꓡꓯ꓾ ꓔꓳꓹ ꓙ ꓟꓽ ꓐ ꓡ꓿ ꓬꓰ ꓟꓽ ꓗꓴꓸ ꓡꓰꓳ꓿ ꓬꓲꓼ ꓤ ꓠꓬꓲ ꓤ ꓐꓴ ꓮ ꓟꓶ ꓢꓯꓸ ꓔꓬ ꓟ ꓦꓬꓼ ꓠꓬꓲ ꓗꓪ ꓢꓲ ꓒꓽ ꓟꓬꓱꓽ ꓢꓯꓼ ꓕꓳ ꓪ ꓡꓰ ꓝꓲ ꓡꓯ꓿ ꓣꓳ ꓠꓬ ꓢꓲ ꓒꓽ ꓠꓯꓸꓼ ꓗꓪ ꓥꓳ ꓡꓳꓸ ꓓꓴ ꓓꓽ ꓟ ꓙꓳ ꓢꓴ ꓥ ꓟ ꓑꓶꓸ ꓓꓴ ꓠꓬꓲ ꓣꓳ ꓠꓬ ꓢꓯꓸ ꓔꓬ ꓟ ꓪꓴ-ꓢ ꓔꓯ ꓦ ꓡꓱ ꓔꓬ ꓟ ꓑꓶꓸ ꓓꓴ ꓣꓳ ꓡꓰ ꓬꓰˍ ꓟ ꓮꓽ ꓙꓵ ꓠꓬ ꓬꓲ ꓖꓳꓼ ꓟꓽ ꓗꓷ ꓡꓰ ꓐꓯˍ ꓟ ꓖꓳ ꓟ ꓠꓬꓲ ꓘꓶꓽ ꓕꓲ ꓘꓶꓽ ꓗꓪ ꓢ ꓘꓶꓽ ꓕꓲ ꓘꓶꓽ ꓗꓪ ꓠꓬ ꓦꓲ-ꓐꓬꓱ ꓕꓳ 12 ꓕꓱ 14 ꓝꓲꓸ ꓗꓪ ꓢꓲ ꓢꓲ ꓫꓬꓸ ꓫꓬꓸ ꓡꓰ ꓞꓳ ꓙꓳ ꓠꓹ ꓟ ꓢꓯꓼ ꓕꓵꓼ ꓕꓳ ꓗꓪ ꓐꓯˍ ꓟ ꓥꓪ ꓟꓽ ꓐꓯˍ ꓟ ꓠꓴ ꓪꓽ ꓕꓳ ꓗꓪ ꓡꓳꓸ ꓠꓬꓲ ꓥ꓿ ꓢꓰꓹ ꓕꓳ ꓗꓪ ꓡꓳꓸ ꓠꓬꓲ ꓐꓯ ꓗꓷ ꓗꓪ ꓠꓬꓲ ꓘꓶꓽ ꓕꓱ ꓡꓱ ꓐꓯ ꓔ꓿ ꓬꓲ ꓪꓴꓸ ꓕꓲ ꓘꓶꓽ ꓠꓬ ꓮꓽ ꓙꓵ ꓢꓴˍ ꓐꓰ ꓧꓳꓹ ꓡꓰ ꓠꓹ ꓟ ꓢꓯꓼ ꓕꓵꓼ꓿ ꓠꓬꓲ ꓟ ꓕꓲ ꓟ ꓠꓬ ꓢꓲ ꓢꓲ ꓫꓬꓸ ꓫꓬꓸ ꓐꓰ ꓞꓳ ꓙꓳ ꓠꓹ ꓟ ꓢꓯꓼ ꓕꓵꓼ ꓕꓱ ꓐꓱ ꓫꓵꓽ꓿ ꓮ ꓡꓯ ꓣꓳ ꓢꓯꓼ ꓕꓵꓼ ꓠ ꓔꓳꓸ ꓫꓵꓽ ꓡꓰ ꓟꓽ ꓙꓳˍ ꓐꓯ꓿ ꓮ ꓠꓯ ꓢꓰꓹ ꓕꓳ ꓗꓪ ꓒ ꓐꓲ ꓐꓳ ꓡ ꓥ ꓬꓲꓼ ꓤ ꓠꓬꓲ ꓤ ꓐꓴ꓿ ꓣꓳ ꓢꓲ ꓠꓬꓲ ꓢꓯꓼ ꓕꓵꓼ ꓟꓽ ꓑꓬ ꓟ ꓡꓰ ꓙꓳˍ ꓡꓳ꓿ ꓬꓲꓼ ꓤ ꓠꓬꓲ ꓤ ꓐꓴ꓿ ꓡꓯꓼ ꓫꓵ ꓠꓬꓲ ꓖꓶ ꓧꓪ ꓥꓳ ꓟꓽ ꓥ꓿ ꓣꓳ ꓔꓯ ꓧꓪ ꓧꓪ ꓟꓲ ꓡꓰ ꓟ ꓶ ꓙꓳ ꓗꓪ ꓟ ꓙꓳ ꓗꓪ ꓡꓰ ꓟꓽ ꓢꓷ꓿ ꓖꓳ ꓐꓴ ꓠꓴ ꓮꓽ ꓙꓵ ꓢꓴ ꓧꓳꓹ ꓡꓯꓽ ꓘꓳ ꓠꓹ ꓟ ꓢꓯꓼ ꓕꓵꓼ ꓮ ꓣꓳ ꓟ ꓕꓳ 12 ꓕꓱ 18 ꓝꓲꓸ ꓗꓪ ꓠꓬ ꓕꓱ ꓡꓱ ꓐꓯ ꓞꓳ ꓤ ꓮꓽ ꓙꓵˍ ꓐꓰ ꓧꓳꓹ ꓡꓯꓽ ꓘꓳ ꓬꓲ ꓐ ꓡ ꓕ ꓑꓳꓸ ꓬꓲꓼ ꓕꓱ ꓡꓱ ꓐꓯˍ ꓟ ꓠꓬꓲ ꓕꓱ ꓟ ꓔꓯ ꓓꓵꓽ ꓙꓽˍ ꓕꓯ ꓔꓯ ꓘꓶꓽ ꓕꓱ ꓡꓱ ꓓꓵꓽ ꓙꓽ ꓓꓴ ꓛꓲ ꓡ꓿ ꓣꓳ ꓕꓯ ꓟꓵꓽ ꓧꓶꓽ ꓟꓵꓽ ꓥ ꓡꓳ ꓟꓬꓱꓽ ꓟꓵꓽ ꓗ ꓡ ꓟꓴꓽ ꓟꓽ ꓐꓯ ꓥ꓾ ꓮ ꓟꓶ ꓧꓪꓽ ꓒꓴ ꓟꓵꓽ ꓡꓰ ꓟꓽ ꓐꓯ ꓟꓽ ꓥ꓿ ꓠꓬꓲꓸ ꓠꓬꓲ ꓣꓳ ꓦ ꓡꓱ ꓢꓴ ꓐꓴ ꓬꓲꓼ ꓤ ꓠꓬꓲ ꓤ ꓐꓴ ꓥ ꓠꓬ ꓣꓳ ꓡꓲ ꓢꓴ ꓫꓵꓽ ꓐꓯ ꓡꓰ ꓐꓯ ꓟꓽ ꓥ꓾ ꓢꓴ ꓫꓵꓽ ꓮꓽ ꓙꓵ ꓐꓯ ꓡꓰ ꓐꓯ ꓠꓬꓲꓸ ꓠꓬꓲ ꓧꓳꓹ ꓡꓯꓽ ꓘꓳˍ ꓟ ꓪꓽ ꓡꓯꓽ ꓘꓳˍ ꓟ ꓟꓬ ꓢꓶꓽ ꓟꓬ ꓟꓳ ꓟꓳ ꓡ ꓡꓳ꓿ ꓬꓲꓼ ꓤ ꓠꓬꓲ ꓤ ꓐꓴ ꓕꓱ ꓡꓱ ꓬꓰˍ ꓟ ꓮꓽ ꓙꓵ ꓥ ꓟꓲ ꓪꓴ-ꓢ ꓐꓯ ꓘꓶꓽ ꓗꓪ ꓐꓲ ꓜꓲꓼ ꓡ ꓟ ꓥ ꓐꓷ꓿ ꓠꓴ ꓪꓽ ꓠꓬ ꓮꓽ ꓙꓵ ꓢꓴ ꓐꓯˍ ꓡꓰ ꓐꓯˍ ꓧꓳꓹ ꓡꓯꓽ ꓘꓳ ꓐꓰ ꓠꓬꓲꓸ ꓠꓬꓲ ꓧꓳꓹ ꓡꓯꓽ ꓘꓳˍ ꓟ ꓕꓱ ꓟ ꓠꓬ ꓫꓵꓽ ꓑꓶꓸ ꓓꓴ ꓬꓰ-ꓢꓴ ꓙꓲ-ꓢꓴ ꓔꓯ ꓦ ꓡꓱ ꓢꓴ ꓬꓲ ꓤ ꓬꓲ ꓠꓱ ꓐꓴ ꓢꓲ ꓒꓽ ꓬꓰ-ꓢꓴ ꓡꓰ ꓚꓬꓴ ꓗꓷ ꓢꓴ ꓮꓽ ꓙꓵ ꓠꓬ ꓮ ꓬꓲꓼ ꓠꓬꓲ ꓤ ꓡꓰ ꓥ ꓡꓳ꓿ ꓠꓬꓲ ꓤ ꓠꓬꓲ ꓟ ꓡꓰ ꓥ ꓡꓳ꓿ ꓫꓵꓽ ꓤ ꓧꓪ ꓤ ꓡꓰ ꓥ ꓡꓳ ꓐꓯˍ ꓟ ꓬꓴ-ꓕ ꓟꓲ ꓡꓰ ꓝꓲ꓿ ꓝꓮꓲ ꓟꓽ ꓞꓲ ꓮꓽ ꓙꓵ ꓢꓴ ꓐꓰ ꓣꓳ ꓧꓳꓹ ꓡꓯꓽ ꓘꓳ ꓐ ꓡ ꓕ ꓑꓳꓸ ꓬꓲꓼ ꓐꓯˍ ꓟ ꓘꓴꓽ ꓠꓯꓸꓼ ꓗꓪ ꓠꓹ ꓟ ꓕꓲ ꓕꓱ ꓟ ꓠꓬ ꓮꓸ ꓫꓵ ꓣꓳ ꓠꓲꓹ ꓟ ꓗꓪ ꓙꓳ ꓢꓴ ꓪ꓿ ꓠꓵꓻ ꓠꓲꓹ ꓕꓱ ꓟ ꓙꓳ ꓢꓴ ꓪ ꓥ꓿ ꓠꓵꓻ ꓠꓲꓹ ꓟꓽ ꓙꓳˍ ꓠꓬ ꓧꓳꓹ ꓡꓯꓽ ꓘꓳ ꓐ ꓡ ꓟꓽ ꓐ ꓡ ꓟ ꓠꓴ ꓥꓪ ꓮ ꓡꓲ ꓐꓯ ꓗ ꓠꓯ ꓔꓶ ꓡꓯꓽ ꓘꓳˍ ꓥꓳ꓿ ꓥ ꓠꓬ ꓔꓬ ꓧꓳ ꓫꓵꓽˍ ꓥꓳ꓿ ꓥ ꓟ ꓥ ꓖꓳ ꓠꓬꓲ ꓠꓵꓻ ꓠꓲꓹ ꓧꓳꓹ ꓡꓯꓽ ꓘꓳ ꓐ ꓡ ꓠꓹ ꓟ ꓠꓽ ꓠꓵꓻ ꓠꓲꓹ ꓕꓱ ꓟ ꓮꓽ ꓘꓶꓸ ꓣꓱꓽ ꓬꓯꓼ ꓥ ꓫꓬꓹ ꓧꓪ ꓤ ꓐꓴ꓿ ꓝꓮꓲ ꓕꓱ ꓟ ꓠꓲꓹ ꓟ ꓫꓵˍ ꓟ ꓠꓲꓹ ꓟ ꓫꓵˍ ꓟ ꓔꓯ ꓠꓬ ꓮꓽ ꓘꓶꓸ ꓣꓱꓽ ꓬꓯꓼˍ ꓡꓳ꓿ ꓠꓲꓹ ꓟ ꓫꓵ ꓢꓴ ꓕꓲ ꓣꓳ ꓠꓬ ꓛꓬꓼ ꓛꓬꓼ ꓐꓰ ꓕꓽ ꓞꓹ ꓐꓰ ꓠꓲꓹ ꓟ ꓡꓰ ꓐꓯ ꓠꓲꓹ ꓢꓲꓼ ꓟꓽ ꓐ ꓡ ꓦꓶ ꓟꓽ ꓐ ꓡ꓿ ꓮꓸ ꓫꓵ ꓐꓴ ꓓꓴ ꓠꓲꓹ ꓟ ꓫꓵˍ ꓟ ꓐꓴ ꓓꓴ ꓖꓳ ꓟ ꓐꓴ ꓠꓴ ꓠꓵꓻ ꓠꓲꓹ ꓗꓪ ꓥꓳ ꓠꓵꓻ ꓠꓲꓹ ꓙꓳ ꓠꓲꓹ ꓟ ꓫꓵ ꓖꓳ ꓕꓯ ꓠꓬ ꓧꓳꓹ ꓡꓯꓽ ꓘꓳ ꓐ ꓡ ꓥꓳ꓿ ꓖꓳ ꓠꓬꓲ ꓔꓯ ꓕꓲ ꓟ ꓠꓬ ꓢꓲꓽ ꓢꓲ ꓫꓬ ꓫꓬ ꓐꓰ ꓞꓳ ꓙꓳ ꓠꓹ ꓟ ꓢꓯꓼ ꓕꓵꓼ ꓟꓴꓽ ꓖꓪ ꓕꓳ 34 ꓕꓱ 14 ꓝꓲꓸ ꓪ ꓠꓬꓲ ꓕꓱ ꓡꓱ ꓐꓯ ꓦ ꓠꓴ ꓪꓽ ꓠꓬ ꓥꓶˍ ꓟ ꓔꓯ ꓧꓹ ꓙꓰ ꓢꓲ ꓠꓬ ꓡꓰ ꓐꓯ ꓙꓲˍ ꓟ ꓬꓲ ꓕꓱ ꓡꓱ ꓐꓱ ꓫꓵ ꓢꓲꓽ ꓫꓬ ꓟ ꓗꓪ ꓞꓳ ꓙꓳ ꓠꓲꓹ ꓫꓵ ꓢꓴ ꓕꓲ ꓣꓳ ꓠꓬ ꓥꓶˍ ꓟ ꓙꓲ ꓔꓯ ꓡꓰ ꓪ ꓡꓳ ꓘꓶꓽ ꓪ ꓥꓶˍ ꓟ ꓙꓲ ꓔꓯ ꓧꓹ ꓙꓰ ꓪ꓿ ꓥꓶˍ ꓟ ꓔꓯ ꓠꓴ ꓬꓰ ꓔꓬ ꓥꓳ ꓐꓯ ꓠꓬ ꓥꓶˍ ꓟ ꓔꓯ ꓠꓴ ꓟꓽ ꓧꓹ ꓙꓰ ꓥꓳ ꓐꓯ ꓠꓬ ꓣꓳ ꓗꓳꓸ ꓓꓵ ꓔꓯ ꓢꓲꓽ ꓫꓬ ꓡꓳ ꓐꓯ ꓐ ꓡꓯ꓿ ꓥꓪ ꓢꓲꓽ ꓫꓬ ꓟ ꓗꓪ ꓞꓳ ꓙꓳ ꓔꓬ ꓡꓳ ꓐꓯ ꓐ ꓡꓯ ꓐꓯ ꓟꓽ ꓐ ꓡ꓿ ꓖꓳ ꓡꓱ ꓠꓬꓲ ꓣꓳ ꓠꓬ ꓥꓶˍ ꓟ ꓕꓱ ꓡꓱ ꓫꓵꓽ ꓮꓽ ꓙꓵ ꓔꓯ ꓧꓹ ꓗꓷ ꓢꓲ ꓠꓬꓲ ꓙꓲˍ ꓟ ꓬꓰ ꓙꓲˍ ꓟ ꓬꓰ ꓢꓴ ꓔꓯ ꓠꓬ ꓪꓴ-ꓢ ꓮꓽ ꓘꓶꓸ ꓠꓲꓹ ꓒꓴˍ ꓡꓳ꓿ ꓞꓳ ꓤ ꓡꓰ ꓠꓲꓹ ꓒꓴˍ ꓡꓳ꓿ ꓞꓳ ꓤ ꓡꓰ ꓗꓹ ꓛꓲˍ ꓡꓳ꓿ ꓞꓳ ꓞꓳ ꓟ ꓡꓰ ꓗꓹ ꓛꓲˍ ꓡꓳ꓿ ꓥꓳ ꓪꓴ-ꓢ ꓪ ꓜꓲ ꓠꓲꓹ ꓒꓴˍ ꓡꓳ꓿ ꓥꓪ ꓐꓳ ꓡꓳ ꓠꓬꓲ ꓠꓬꓲ ꓣꓳ ꓙꓲˍ ꓟ ꓥꓶˍ ꓟ ꓔꓯ ꓧꓹ ꓗꓷ ꓢꓲ ꓙꓲˍ ꓟ ꓬꓰ ꓡꓯ꓿ ꓝꓮꓲ 2 ꓒꓲ-ꓕꓱ 2 ꓕꓱ 22 ꓝꓲꓸ ꓗꓪ ꓠꓬ ꓡꓰ ꓐꓯ ꓞꓲ ꓣꓳ ꓢꓴ ꓐꓴ ꓦꓯꓸ ꓠꓲꓹ ꓙꓲˍ ꓟ ꓔꓯ ꓐꓰ ꓛꓰꓹ ꓙꓰ ꓢꓲ ꓢꓲꓽ ꓫꓬ ꓟ ꓠꓲꓹ ꓟ ꓡꓰ ꓢꓲ ꓒꓽ ꓔꓯ ꓘꓴ ꓢꓴ ꓐꓰ ꓕꓲ ꓛꓳ ꓕꓲ ꓢꓲꓽ ꓫꓬ ꓟ ꓗꓪ ꓠꓵꓻ ꓠꓲꓹ ꓗꓪ ꓙꓲ ꓠꓲꓹ ꓗꓪ ꓢꓲ ꓡꓲ ꓟ ꓔꓯ ꓡꓰ ꓐꓯ ꓖꓼ ꓙꓰ ꓕꓱ ꓡꓱ ꓟꓯꓸ ꓟ ꓕꓱ ꓟ ꓠꓬ ꓢꓲꓽ ꓢꓲ ꓫꓬ ꓫꓬ ꓐꓰ ꓞꓳ ꓙꓳ ꓢꓴ ꓣꓳ ꓬꓰ ꓠ ꓔ ꓟ ꓥ ꓪ꓿ ꓠꓵꓻ ꓠꓲꓹ ꓗꓪ ꓠꓵꓻ ꓠꓲꓹ ꓙꓳ ꓙꓲ ꓠꓲꓹ ꓙꓳ ꓢꓲ ꓡꓲ ꓟ ꓔꓯ ꓧꓪ ꓝꓮꓲ ꓟꓽ ꓢꓲ ꓕꓲ ꓗꓪ ꓞꓲ ꓣꓳ ꓢꓴ ꓦꓯꓸ ꓠꓲꓹ ꓙꓲˍ ꓟ ꓔꓯ ꓡꓳ ꓗꓷ ꓞꓲ ꓣꓳ ꓢꓴ ꓦꓯꓸ ꓠꓲꓹ ꓙꓲˍ ꓟ ꓗꓪ ꓐꓰ ꓡꓰ ꓐꓯ ꓛꓲ ꓙꓰ ꓡ ꓞꓳ ꓕꓲ ꓟ ꓠꓬ ꓦꓯꓸ ꓠꓲꓹ ꓙꓲˍ ꓟ ꓠꓲꓹ ꓟ ꓠꓽ ꓙꓲ ꓢꓴ ꓔꓯ ꓟꓽ ꓙꓳ ꓠꓽ ꓥꓪ ꓟꓽ ꓐꓯ ꓟ ꓙꓳˍ ꓥ ꓫꓬꓹ ꓧꓪ ꓤ ꓐꓴ꓿ ꓖꓳ ꓡꓱ ꓖꓶ ꓠꓬꓲꓸ ꓠꓬꓲ ꓣꓳ ꓮ ꓡꓲ ꓪ ꓢꓯꓼ ꓕꓴ ꓪ ꓧꓪ ꓛꓲ ꓪ ꓡꓳ ꓘꓶ ꓙꓲ ꓙꓳˍ ꓟ ꓔꓯ ꓡꓳ ꓘꓶ ꓡꓯ꓾ ꓬꓲ ꓙꓲ ꓙꓳˍ ꓟ ꓔꓯ ꓬꓲ ꓡꓯ꓾ ꓢꓯꓼ ꓕꓴ ꓙꓲ ꓙꓳˍ ꓟ ꓔꓯ ꓢꓯꓼ ꓕꓴ ꓡꓯ꓿ ꓠꓴ ꓠꓯꓸꓼ ꓗꓪ ꓥꓪ ꓠꓯꓸꓼ ꓗꓪ ꓙꓲ ꓫꓬꓹ ꓟ ꓠꓵꓻ ꓠꓲꓹ ꓢꓲ ꓡꓲ ꓟ ꓔꓯ ꓖꓼ ꓙꓲ ꓠꓲꓹ ꓗꓪ ꓛꓳ ꓙꓲ ꓠꓲꓹ ꓗꓪ ꓖꓼ ꓔꓬ ꓥꓳ ꓐꓯ ꓠꓬ ꓠꓴ ꓢꓲꓽ ꓫꓬ ꓟ ꓗꓪ ꓞꓳ ꓙꓳ ꓔꓬ ꓫꓵꓽ ꓥꓳ꓿ ꓝꓮꓲ ꓕꓲ ꓟ ꓐꓯ ꓠꓲꓹ ꓫꓵ ꓚꓲ ꓛꓬ ꓗꓳ ꓓꓱ ꓔꓯ ꓙꓵꓽ ꓐ ꓡ ꓟ ꓕꓲ ꓟ ꓠꓬ ꓢꓲꓽ ꓢꓲ ꓫꓬ ꓫꓬ ꓟ ꓗꓪ ꓞꓳ ꓙꓳ ꓔꓬ ꓡꓳ꓿ ꓬꓲꓼ ꓤ ꓠꓬꓲ ꓤ ꓐꓴ ꓦꓯꓸ ꓠꓲꓹ ꓙꓲˍ ꓟ ꓟꓽ ꓧ ꓟ ꓥꓶˍ ꓟ ꓬꓲ ꓫꓵꓽ ꓬꓲ ꓙꓰ ꓗꓪ ꓐꓰ ꓠꓴ ꓗꓳ ꓓꓱ ꓔꓯ ꓥꓪ ꓗꓳ ꓓꓱ ꓔꓯ ꓣꓳ ꓗꓳ ꓓꓱ ꓮꓽ ꓙꓵ ꓔꓯ ꓮ ꓡꓲ ꓐꓯ ꓟꓽ ꓫꓬ ꓟ ꓕꓽ ꓗꓷ ꓡꓰ ꓚꓰ ꓕꓽ ꓗꓷ ꓡꓰ ꓝꓲ ꓟꓽ ꓙꓲˍ ꓟ ꓗꓪ ꓐꓰ ꓣꓳ ꓗꓳ ꓓꓱ ꓔꓯ ꓟꓽ ꓙꓲˍ ꓟ ꓚꓱꓸ ꓗꓪ ꓐꓰ ꓣꓳ ꓗꓳ ꓓꓱ ꓔꓯ ꓮ ꓡꓲ ꓐꓯ ꓕꓽ ꓑꓲꓸ ꓡꓰ ꓝꓲ ꓔꓯ ꓙꓲˍ ꓟ ꓧꓹ ꓟ ꓢꓲꓽ ꓫꓬ ꓟ ꓢꓲ ꓡꓲ ꓟ ꓙꓲ ꓫꓬ ꓟ ꓣꓳ ꓠꓯꓸꓼ ꓗꓪ ꓙꓳˍ ꓥꓳ ꓐꓯ ꓠꓬ ꓣꓳ ꓠꓬ ꓢꓲꓽ ꓢꓲ ꓫꓬ ꓫꓬ ꓟ ꓗꓪ ꓞꓳ ꓙꓳ ꓔꓬ ꓡꓳ꓿ 1 ꓒꓲ-ꓕꓱ ꓕꓳ 1 ꓕꓱ 15 ꓝꓲꓸ ꓗꓪ ꓠꓴ ꓪꓽ ꓔꓯ ꓘꓴ ꓢꓴ ꓠꓬ ꓢꓲꓽ ꓫꓬ ꓢꓴ ꓥ ꓟ ꓡꓰ ꓐꓰ ꓠꓴ ꓪꓽ ꓞꓳ ꓙꓳˍ ꓟ ꓮꓽ ꓙꓵ ꓗꓪ ꓡꓰ ꓐꓯ ꓢꓲ ꓢꓲ ꓫꓬ ꓫꓬ ꓡꓰ ꓞꓳ ꓙꓳ꓿ ꓮ ꓠꓯ ꓫꓬꓹ ꓧꓪ ꓤ ꓪ ꓗꓷ ꓠꓲꓹ ꓟ ꓢ ꓥ꓿ ꓢꓲꓽ ꓫꓬ ꓟ ꓮꓽ ꓟ ꓠꓵ ꓟ ꓠꓵ ꓠꓵ ꓡꓳ꓿ ꓖꓳ ꓡꓱ ꓠꓬꓲ ꓢꓲꓽ ꓫꓬ ꓟ ꓔꓯ ꓢꓯꓼ ꓕꓵꓼ ꓣꓳ ꓠꓲ ꓔꓯ ꓟꓽ ꓬꓰ ꓥꓳ ꓐꓯ ꓠꓬ ꓬꓲ ꓓꓻ ꓬꓲ ꓖꓶ ꓢꓲꓽ ꓫꓬ ꓐ ꓡ꓿ ꓒꓵꓽ ꓒ ꓗꓪ ꓐꓰ ꓝꓸ ꓩꓴ ꓡ ꓟ ꓮꓽ ꓒꓵꓽ ꓒ ꓐꓴ ꓝꓴꓲ ꓮꓽ ꓙꓵ ꓠꓬ ꓬꓰ-ꓢꓴ ꓗꓪ ꓐꓰ ꓢꓲꓽ ꓫꓬ ꓡꓰꓳ꓿ ꓔꓯ ꓧꓪꓹ ꓔꓯ ꓧꓪꓹ ꓫꓬꓹ ꓧꓪ ꓤ ꓐꓴ ꓡ ꓞꓳ ꓝꓴꓲ ꓣꓳ ꓟꓽ ꓛꓵ ꓕꓱ ꓡꓱ ꓫꓵꓽ ꓐꓯ ꓡ ꓗꓪ ꓥ ꓥ꓿ ꓠꓬꓲꓸ ꓠꓬꓲ ꓣꓳ ꓝꓴꓲ ꓣꓳ ꓠ ꓗꓷ ꓡꓰ ꓟ ꓠꓬ ꓮꓸ ꓫꓵ ꓑꓶꓸ ꓓꓴ ꓥ꓿ ꓣꓳ ꓚꓲ ꓛꓬ ꓗꓪ ꓐꓰ ꓥ ꓪ꓿ ꓖꓳ ꓟ ꓐꓴ ꓠꓬꓲ ꓠꓬꓲꓸ ꓠꓬꓲ ꓣꓳ ꓢꓲ ꓒꓽ ꓣꓳ ꓔꓯ ꓘꓴ ꓢꓴ ꓣꓳ ꓪꓴ-ꓢ ꓠꓬ ꓮꓸ ꓓꓲꓽ ꓢꓲꓽ ꓫꓬ ꓟ ꓡꓰ ꓐꓰ ꓠꓬꓲꓸ ꓠꓬꓲ ꓢꓲꓽ ꓫꓬ ꓟ ꓘꓴꓽ ꓠꓯꓸ ꓘꓴꓽ ꓗꓪ ꓣꓳ ꓞꓳ ꓙꓳ ꓪ ꓡꓰ ꓠꓹ ꓟ ꓣꓳ ꓚꓬ ꓥ꓿ ꓕꓱ ꓟ ꓠꓬ ꓬꓲ ꓓꓽ ꓟ ꓫꓵꓽ ꓥ꓿ ꓠꓴ ꓥꓪ ꓢꓲ ꓒꓽ ꓠꓯꓸꓼ ꓗꓪ ꓔꓬ ꓗꓪ ꓟ ꓕꓱ ꓟ ꓥꓳ꓿ ꓢꓲ ꓒꓽ ꓠꓯꓸꓼ ꓗꓪ ꓔꓬ ꓗꓪ ꓟ ꓕꓱ ꓟ ꓠꓬ ꓠꓴ ꓢꓲꓽ ꓫꓬ ꓢꓲꓽ ꓫꓬ ꓫꓬ ꓐꓰ ꓞꓳ ꓙꓳ ꓔꓬ ꓟ ꓥ꓿ ꓥ ꓠꓬ ꓢꓲ ꓒꓽ ꓐꓰ ꓣꓳ ꓕꓲ ꓪꓺꓼ ꓙ ꓫꓱꓽ ꓟ ꓕꓱ ꓟ ꓠꓬ ꓢꓲꓽ ꓫꓬ ꓟ ꓚꓱꓹ ꓗꓪ ꓣꓳ ꓢꓯꓼ ꓕꓴ ꓔꓬ ꓫꓵꓽ ꓥꓳ꓿ ꓪꓴ-ꓢ ꓔꓯ ꓟꓽ ꓐꓲ ꓡꓰ ꓬꓰ-ꓢꓴ ꓔꓯ ꓟꓽ ꓐꓲ ꓡꓰ ꓮ ꓕꓯ ꓟꓲ ꓮ ꓡꓲ ꓗꓪ ꓥ ꓟꓲ ꓣꓳ ꓢꓲ ꓒꓽ ꓐꓰ ꓕꓲ ꓪꓺꓼ ꓙ ꓫꓱꓽ ꓔꓬ ꓥꓳ ꓐꓯ ꓠꓬ ꓫꓬꓹ ꓧꓪ ꓤ ꓐꓴ ꓞꓳ ꓡꓰ ꓗꓴꓷꓼ ꓥꓳꓽ ꓡꓰ ꓗꓴꓷꓼ ꓞꓳ ꓡꓰ ꓟꓽ ꓗꓴꓸ ꓥꓳꓽ ꓡꓰ ꓟꓽ ꓗꓴꓸ꓿ ꓮꓸ ꓫꓵ ꓑꓶꓸ ꓓꓴ ꓢꓲ ꓒꓽ ꓣꓳ ꓐꓰ ꓔꓬ ꓟ ꓑꓶꓸ ꓓꓴ ꓠꓬꓲ ꓢꓲ ꓒꓽ ꓬꓲ ꓦ ꓡꓰ ꓢꓲꓽ ꓫꓬ ꓟ ꓡꓰ ꓣꓳ ꓔꓯ ꓲ ꓠꓬꓲꓸ ꓖꓶˍ ꓡꓳ꓿ ꓣꓳ ꓔꓯ ꓖꓳ ꓖꓶˍ ꓡꓳ꓿ ꓣꓳ ꓔꓯ ꓟꓸ ꓖꓶˍ ꓡꓳ꓿ ꓣꓳ ꓔꓯ ꓑꓱꓺ ꓖꓶˍ ꓡꓳ꓿ ꓬꓲꓼ ꓤ ꓠꓬꓲ ꓤ ꓐꓴ ꓥꓪ ꓤꓳ ꓕꓱ ꓟ ꓠꓬ ꓠꓴ ꓠꓶꓽ ꓟꓽ ꓓ ꓫꓱꓹ ꓟꓽ ꓓ꓿ ꓕꓱ ꓟ ꓠꓬ ꓟꓽ ꓧ ꓕꓱ ꓟ ꓠꓬ ꓥꓶˍ ꓟ ꓥ꓿ ꓢꓲꓽ ꓫꓬ ꓟ ꓡꓰ ꓠꓬꓲꓸ ꓠꓬꓲ ꓣꓳ ꓔꓯ ꓟꓽ ꓠꓽ ꓠ ꓲ ꓠꓬꓲꓸ ꓖꓶ ꓔꓬ ꓥ꓿ ꓫꓬꓹ ꓧꓪ ꓤ ꓐꓴ ꓖꓳ ꓟ ꓔꓯ ꓣꓳ ꓮꓽ ꓙꓵ ꓢꓴ ꓥ ꓟꓲ ꓒꓲꓽ ꓛꓳ ꓪ ꓡꓰ ꓝꓲ ꓠꓽ ꓡꓳ ꓗꓴꓸ ꓢꓴ ꓒꓬꓱꓼ ꓡ ꓝꓲ꓿ ꓮ ꓖꓳ ꓟ ꓐꓴ ꓠꓴ ꓠꓬꓲ ꓟ-ꓕꓲ-ꓓꓳ 5 ꓕꓱ 8 ꓝꓲꓸ ꓗꓪ ꓮꓽ ꓙꓵ ꓢꓴ ꓠꓲꓹ ꓟ ꓪ꓿ ꓮꓽ ꓙꓵ ꓢꓴ ꓐꓯ ꓠꓬꓲ ꓡꓯ ꓐꓯ꓿ ꓟ-ꓕꓲ-ꓓꓳ 5 ꓕꓱ 8 ꓝꓲꓸ ꓗꓪ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓡꓳ꓿ ꓠꓴ ꓬꓲ ꓪꓽ ꓠꓽ ꓪꓴ-ꓢ ꓔꓯ ꓟꓳꓻˍ ꓡꓳ꓿ ꓮ ꓟꓯ꓿ ꓢꓲꓽ ꓫꓬ ꓟ ꓬꓲꓼ ꓤ ꓬꓲꓼ ꓤ ꓐꓴ ꓬꓲ ꓕꓵꓼ ꓮ ꓟꓬ ꓛꓲ ꓙꓳˍ꓿ ꓕꓲ ꓞꓲꓼ ꓕꓲ ꓑ ꓢꓯꓸ ꓔꓬ ꓟ ꓢꓲꓽ ꓫꓬ ꓖꓴ ꓡꓰˍ ꓟ ꓣꓳ ꓢꓲ ꓒꓽ ꓔꓯ ꓟꓳꓻˍ ꓓꓴ ꓥ ꓐꓷ꓿ ꓬꓲꓼ ꓤ ꓬꓲꓼ ꓤ ꓐꓴ ꓮ ꓡꓲ ꓠꓬꓲ ꓣꓳ ꓮꓽ ꓟ ꓧꓶ ꓣꓳ ꓚꓲ ꓛꓬ ꓢꓲꓽ ꓫꓬ ꓟ ꓗꓪ ꓞꓳ ꓙꓳ ꓪ ꓡꓰ ꓠꓹ ꓟ ꓮꓽ ꓘꓶꓸ ꓣꓳ ꓚꓬ ꓥ꓿ ꓮꓽ ꓟ ꓥ ꓟꓲ ꓣꓳ ꓚꓲ ꓛꓬ ꓗꓳ ꓓꓴ ꓔꓯ ꓙꓵꓽ ꓢꓲ ꓠꓲ ꓥ ꓟꓲ ꓢꓲꓽ ꓫꓬ ꓪ ꓡꓰ ꓝꓲ ꓡꓯ꓿ ꓝꓮꓲ ꓕꓲ ꓟ ꓡꓯꓼ ꓫꓵ ꓝꓸ ꓥꓳ꓿ ꓡꓲ ꓘꓶꓻ ꓕꓲ ꓘꓶꓻ ꓗꓪ ꓬꓲ ꓪꓴ-ꓢ ꓕꓳ ꓡꓲ ꓕꓲ ꓢ ꓝꓲ ꓣꓳ ꓑ ꓙꓽ ꓟ ꓐꓯ ꓘꓶ ꓥꓳ ꓟ ꓥ꓿ ꓗꓹ ꓘꓶ ꓠꓬꓲ ꓖꓶ ꓡꓯꓽ ꓘꓳ ꓥꓳ꓿ ꓕꓲ ꓠꓲꓹ ꓕꓲ ꓪꓽ ꓬꓰ ꓟ ꓠꓲꓹ ꓟ ꓟꓽ ꓒꓲ ꓠꓹ ꓟ ꓢꓯꓼ ꓕꓵꓼ ꓬꓲ ꓪꓴ-ꓢ ꓕꓳ ꓡꓲ ꓕꓲ ꓢ ꓝꓲ ꓗꓪ ꓐꓳ ꓠꓹ ꓟ ꓥ꓿ ꓢꓯꓼ ꓕꓵꓼ ꓢꓯꓼ ꓕꓵꓼ ꓐꓯ ꓟ ꓮꓽ ꓟꓬꓹ ꓖ ꓙꓳ ꓬꓲꓼ ꓙꓽ ꓬꓲ ꓤ ꓐꓴ ꓕꓲ ꓑꓳ ꓡꓱꓸ ꓡꓱ ꓢꓳ ꓖꓴ ꓟꓽ ꓓ꓿ ꓠꓬꓲꓸ ꓠꓬꓲ ꓕꓲ ꓠꓲꓹ ꓕꓲ ꓪꓽ ꓬꓲ ꓒꓬꓱꓼ ꓡ ꓟ ꓕꓲ ꓠꓲꓹ ꓕꓲ ꓪꓽ ꓒꓬꓱꓼ ꓡ ꓟ ꓮꓽ ꓚꓵ ꓠꓬ ꓠꓲꓹ ꓟ ꓕꓲ ꓟ ꓠꓬ ꓢꓲꓽ ꓫꓬ ꓟ ꓦ ꓡꓰ ꓔꓯ ꓖꓶ ꓡ ꓟ ꓥ ꓡꓳ꓿ ꓮ ꓟꓯ꓿ ꓢꓲꓽ ꓫꓬ ꓟ ꓡꓰ ꓖꓶ ꓡ ꓟ ꓕꓲ ꓠꓲꓹ ꓕꓲ ꓟ ꓟ ꓥ ꓪ ꓬꓲꓼ ꓤ ꓬꓲꓼ ꓤ ꓐꓴ ꓣꓳ ꓚꓲ ꓛꓬ ꓗꓪ ꓐꓰ ꓠꓬ ꓟꓽ ꓐ ꓡ꓿ ꓖꓳ ꓠꓬꓲ ꓐꓯ ꓠꓲꓹ ꓫꓵˍ ꓟ ꓕꓲ ꓟ ꓠꓬ ꓢꓲꓽ ꓫꓬ ꓟ ꓡꓰ ꓡꓴꓹ ꓔꓴ ꓖꓶ ꓡ ꓟ ꓢꓲꓽ ꓫꓬ ꓟ ꓡꓰ ꓬꓲ ꓠꓬꓲ ꓖꓶ ꓡ ꓟ ꓗꓪ ꓠꓴ ꓥꓪ ꓢꓯꓼ ꓕꓴ ꓪ ꓝꓲ꓿ ꓮ ꓡꓲ ꓠꓬ ꓝꓮꓲ ꓕꓲ ꓫꓵꓽ ꓠꓬ ꓧꓳꓹ ꓡꓯꓽ ꓘꓳˍ ꓟ ꓠꓲꓹ ꓟ ꓞꓳ ꓞꓹ ꓕꓯ ꓢꓯꓸ ꓡꓰ꓾ ꓧꓳꓹ ꓡꓯꓽ ꓘꓳˍ ꓟ ꓠꓲꓹ ꓟ ꓞꓳ ꓞꓹ ꓕꓯ ꓢꓯꓸ ꓡꓰ꓿ ꓮꓸ ꓫꓵ ꓒꓬꓱꓼ ꓡ ꓕꓲ ꓠꓲꓹ ꓕꓲ ꓪꓽ ꓟ ꓒꓬꓱꓼ ꓡ ꓥ꓿ ꓧꓳꓹ ꓡꓯꓽ ꓘꓳˍ ꓟ ꓠꓲꓹ ꓟ ꓕꓱ ꓟ ꓥ ꓮꓽ ꓘꓶꓸ ꓣꓳ ꓚꓵˍ ꓥ꓿ ꓠꓴ ꓥꓪ ꓐꓯˍ ꓟ ꓟꓽ ꓥ ꓥ꓿ ꓮ ꓡꓲ ꓐꓯ ꓪ ꓣꓳ ꓐꓴ ꓣꓳ ꓮꓽ ꓙꓵ ꓢꓴ ꓥꓪ ꓠꓴꓽ ꓮꓽ ꓙꓵ ꓢꓴ ꓠꓴ ꓥꓪ ꓐꓯ ꓥꓪ ꓐꓯ ꓠꓬ ꓮ ꓡꓲ ꓗꓹ ꓮ ꓔꓲꓸ ꓤ ꓥ ꓘꓶꓽ ꓘꓳ ꓗꓪ ꓥ ꓠꓴ ꓥꓪ ꓣꓳ ꓮꓽ ꓙꓵ ꓢꓴ ꓐꓯ ꓠꓬ ꓣꓳ ꓔꓯ ꓟꓽ ꓪ ꓠꓸ ꓠꓸ ꓗꓹ ꓢꓴ ꓡꓰ ꓮ ꓡꓲ ꓗꓷ ꓡꓰ ꓠꓹ ꓖꓳ ꓕꓲ ꓝꓮꓲ ꓔꓲ ꓣꓳ ꓔꓯ ꓖꓳ ꓕꓲ ꓑꓹ ꓔꓲ ꓪꓽ ꓡ ꓥꓳ ꓥ꓿ ꓣꓳ ꓮꓽ ꓙꓵ ꓢꓴ ꓢꓯꓼ ꓕꓴ ꓡꓯ ꓟ ꓮ ꓠꓹ ꓣꓳ ꓮꓽ ꓙꓵ ꓢꓴ ꓕꓱ ꓡꓱ ꓬꓰ ꓡꓯ ꓟ ꓠꓬꓲ ꓕꓲ ꓗꓪ ꓙꓵ ꓢꓴ ꓡꓳꓸ ꓢꓴ ꓠꓲ ꓢꓲ ꓙ ꓟꓳ ꓙ ꓕꓯ ꓠꓴ ꓪꓽ ꓡꓰ ꓐꓯ ꓙ ꓑꓮꓲ ꓕꓱ ꓟ ꓥ ꓟꓲ ꓣꓳ ꓮꓽ ꓙꓵ ꓢꓴ ꓠꓲ ꓢꓯꓼ ꓕꓴ ꓡ ꓟ ꓑꓶꓸ ꓓꓴ ꓠꓬꓲ ꓒꓬꓱꓼ ꓡꓳ ꓫꓵꓽ ꓥ꓿ ꓕꓱ ꓡꓱ ꓟ ꓐꓯ ꓕꓲ ꓪꓽ ꓐꓴ ꓟꓬꓱ ꓔ ꓠꓲ ꓥ ꓟꓲ ꓕꓱ ꓡꓱ ꓢꓲ ꓙ ꓟꓳ ꓙ ꓡꓯ ꓟ ꓥ꓿ ꓥ ꓠꓲ ꓡꓰ ꓢꓯꓼ ꓕꓴ ꓢꓯꓼ ꓒꓬꓱꓼ ꓡ ꓟ ꓟ ꓐꓯ ꓪ ꓥ꓿ ꓣꓳ ꓮꓽ ꓙꓵ ꓮ ꓠꓬ ꓣꓳ ꓐꓯ ꓟ ꓮ ꓘꓶ ꓣꓳ ꓚ ꓥ ꓫꓬꓹ ꓧꓪ ꓤ ꓐꓴ ꓣꓳ ꓐꓯ ꓟ ꓠꓬ ꓮ ꓕꓯ ꓟꓲ ꓣꓳ ꓠꓯꓸꓼ ꓗꓪ ꓙꓳ ꓝꓲ ꓥꓪ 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 ꓐꓯ ꓟ ꓠꓲꓹ ꓟ ꓙꓳ ꓟ ꓠꓬꓲ ꓔꓯ ꓪꓴ-ꓢ ꓡꓰ ꓮ ꓡꓲ ꓗꓷ ꓡꓯ ꓠꓹ ꓣꓳ ꓬꓯꓼ ꓗꓷ ꓡ ꓣꓳ ꓞꓰꓻ ꓗꓷ ꓡ ꓥ꓿ ꓮ ꓡꓲ ꓠꓬꓲ ꓔꓯ ꓗꓪ ꓗꓳ ꓐꓳ ꓬꓲ ꓪꓴ-ꓢ ꓕꓳ ꓡꓲ ꓕꓱ ꓬꓲ ꓪꓴ-ꓢ ꓕꓳ ꓡꓲ ꓕꓱ ꓡꓲ ꓝꓲ ꓛꓳꓽ ꓝꓲ ꓗꓪ ꓣꓳ ꓕꓲ ꓠꓲꓹ ꓕꓲ ꓪꓽ ꓟ ꓠꓲꓹ ꓟ ꓟꓽ ꓒꓲꓼ ꓬꓰ ꓠꓹ ꓟ ꓖꓳ ꓗꓪ ꓬꓰ ꓓꓴ ꓣꓳ ꓔꓯ ꓕꓱ ꓡꓱ ꓟꓸ ꓖꓶ ꓔ ꓥ꓿ ꓔꓯ ꓗꓪ ꓠꓴ ꓪꓽ ꓔꓯ ꓘꓴˍ ꓟ ꓠꓬ ꓕꓱ ꓡꓱ ꓐꓯ ꓢꓲ ꓠꓬꓲ ꓕꓱ ꓡꓱ ꓐꓯ ꓦ ꓥꓳ ꓡꓳꓸ ꓓꓴ ꓕꓲ ꓟ ꓗꓪ ꓘꓴ ꓔ ꓡꓳ꓿ ꓥ ꓟ ꓥ ꓠꓬꓲ ꓠꓬꓲ ꓣꓳ ꓮꓽ ꓙꓵ ꓠꓬ ꓟ ꓔꓯ ꓥꓳ ꓡꓳꓸ ꓓꓰ ꓢꓲ ꓒꓽ ꓬꓰ-ꓢꓴ ꓪꓴ-ꓢ ꓔꓯ ꓡꓰ ꓥꓳ ꓥꓳ ꓬꓲ ꓕꓲ ꓚꓱꓹ ꓥ ꓟ ꓥ ꓬꓲ ꓕꓲ ꓟ ꓥ ꓟ ꓥ ꓥ ꓡꓳ꓿ ꓮ ꓔꓯ ꓟꓽ ꓞꓲ ꓗꓳꓸ ꓓꓵꓽ ꓥ ꓟꓲ ꓕꓲ ꓟ ꓥꓳ꓿ ꓠꓴ ꓪꓽ ꓠꓬ ꓮꓽ ꓟ ꓗꓳ ꓓꓱꓽ ꓥ ꓐꓯ꓿ ꓢꓲ ꓒꓽ ꓗꓳ ꓓꓱꓽ ꓥ꓾ ꓢꓲ ꓒꓽ ꓬꓲ ꓦꓲ ꓥ꓾ ꓙꓲ-ꓢꓴ ꓬꓲ ꓗꓳ ꓓꓱꓽ ꓥ ꓐꓱ ꓫꓵ꓿ ꓙꓲ-ꓢꓴ ꓠꓬ ꓣꓳ ꓪꓴꓸ ꓓꓴ ꓥ ꓥ꓿ ꓳ ꓘꓰ꓾ ꓝꓮꓲ ꓕꓲ ꓟ ꓢꓲꓽ ꓫꓬ ꓟ ꓦ ꓡꓰ ꓟꓬ ꓣꓳ ꓥ꓿ ꓢꓲꓽ ꓫꓬ ꓟ ꓥ ꓟꓲ ꓕꓲ ꓣꓳ ꓗꓪ ꓥ꓾ ꓕꓲ ꓟ ꓗꓪ ꓠꓴ ꓪꓽ ꓔꓯ ꓡꓰ ꓐꓯ ꓘꓴ ꓔ ꓡꓳ꓿ ꓝꓮꓲ ꓕꓲ ꓟ ꓗꓪ ꓡꓰ ꓐꓯ ꓢꓲ ꓒꓽ ꓥ ꓟꓲ ꓕꓲ ꓣꓳ ꓥꓳ꓾ ꓙꓵꓻ ꓠꓲꓹ ꓥ ꓟꓲ ꓕꓲ ꓟ ꓥꓳ꓾ ꓗꓳ ꓓꓱꓽ ꓔꓬ ꓟ ꓥ ꓟꓲ ꓕꓲ ꓟ ꓥꓳ꓿ ꓮꓽ ꓟ ꓟꓬꓱ ꓗꓪ ꓐꓰ ꓔꓬ꓾ ꓬꓰ-ꓢꓴ ꓙꓲ-ꓢꓴ ꓟꓬꓱ ꓗꓪ ꓐꓰ꓿ ꓮ ꓠꓬ ꓐꓹ ꓐ ꓮ ꓐꓲ ꓢꓲꓽ ꓫꓬ ꓟ ꓟꓬꓱ ꓗꓪ ꓐꓰ ꓥ ꓢ ꓣꓳ ꓔꓯ ꓗꓳ ꓓꓱꓽ ꓐꓯ ꓡꓰ ꓐꓯ꓿ ꓠꓬꓲ ꓗꓳ ꓓꓱꓽ ꓔꓬ ꓟ ꓕꓱ ꓟ ꓥ ꓟꓲ ꓬꓰ-ꓢꓴ ꓔꓯ ꓙꓵꓻ ꓟ ꓗꓪ ꓐꓰ ꓔꓬ ꓫꓵꓽ ꓥꓳ꓿ ꓖꓳ ꓠꓬ ꓬꓰ-ꓢꓴ ꓔꓯ ꓙꓵꓻ ꓢꓲ ꓔꓬ ꓢꓴ ꓠꓬ ꓫꓵꓽ ꓟꓶ ꓐꓯ꓿ ꓔꓲ ꓞꓲ ꓔꓲ ꓐꓹ ꓢꓯꓼ ꓟꓬ ꓟꓶ ꓝꓮꓲ ꓕꓲ ꓫꓵꓽ ꓡꓰ ꓡꓯꓼ ꓫꓴ ꓢꓲꓽ ꓫꓬ ꓟ ꓦ ꓟꓶ ꓡꓳ꓿ ꓮ ꓠꓽ ꓝꓮꓲ ꓕꓲ ꓫꓵꓽ ꓔꓲ ꓪ ꓝꓮꓲ ꓕꓲ ꓟ ꓡꓰ ꓐꓳ ꓔ ꓟꓲ ꓮꓽ ꓙꓵ ꓟ ꓕꓯꓽ ꓢꓲ ꓮꓽ ꓙꓵ ꓟ ꓗꓳ ꓡꓳ ꓗꓪ ꓮꓽ ꓙꓵ ꓟ ꓠꓯꓸꓼ ꓗꓪ ꓔꓬ ꓟ ꓮꓽ ꓙꓵ ꓟ ꓐꓹ ꓐ ꓐꓰ ꓪꓴ-ꓢ ꓥ ꓟꓲ ꓕꓲ ꓣꓳ ꓡꓰ ꓥ ꓡꓳ꓿ ꓠꓬꓲ ꓫꓬꓹ ꓧꓪ ꓤ ꓐꓴ ꓟꓲ ꓠꓯ ꓗꓪ ꓠꓽ ꓪꓴ-ꓢ ꓔꓯ ꓦ ꓡꓱ ꓥ ꓐꓯ ꓢꓲ ꓠꓲ ꓬꓲ ꓒꓳꓹ ꓘꓴ ꓜꓲ ꓞꓳ ꓮꓽ ꓟꓬꓹ ꓙꓳ ꓟꓽ ꓙꓳ꓿ ꓮꓽ ꓟꓬꓹ ꓙꓳ ꓡꓳ꓿ ꓬꓲꓼ ꓤ ꓠꓬꓲ ꓤ ꓐꓴ ꓖꓽ ꓶ ꓪꓴ-ꓢ ꓮꓽ ꓟꓬꓹ ꓣꓳ ꓔꓯ ꓦ ꓡꓱ ꓔꓬ ꓬꓲ ꓕꓲ ꓣꓳ ꓡꓯ ꓥ ꓪ ꓫꓵ꓿ ꓖꓳ ꓐꓳ ꓠꓴ ꓠꓬꓲ ꓠꓬꓲ ꓪꓴ-ꓢ ꓬꓲ ꓤ ꓬꓲ ꓠꓲ ꓐꓴ ꓣꓳ ꓮꓽ ꓙꓵ ꓠꓬ ꓕꓲ ꓠꓲꓹ ꓕꓲ ꓪꓽ ꓟ ꓠꓲꓹ ꓟ ꓙꓳ ꓠ ꓗꓹ꓿ ꓠꓬꓲ ꓣꓳ ꓔꓲ ꓗꓪ ꓮ ꓬꓲ ꓐꓴ ꓟ ꓥ ꓕꓲ ꓠꓲ ꓐꓴ ꓧꓶ ꓟꓴ ꓗꓪ ꓙꓳ ꓕꓲ ꓠꓲ ꓕꓲ ꓪꓽ ꓠꓲꓹ ꓟ ꓟꓽ ꓒꓲꓼ ꓬꓰ ꓟ ꓑꓶꓸ ꓓꓴ ꓠꓬꓲ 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 ꓟ ꓥ ꓡꓲ ꓢꓴ ꓣꓳ ꓑꓮꓲ ꓗꓪ ꓥ ꓟꓲ ꓕꓱ ꓡꓱ ꓮꓽ ꓙꓵ ꓢꓴ ꓟꓳꓻ ꓡꓯꓽ ꓘꓳ ꓔ ꓧꓳꓽ ꓕꓲ ꓡꓬ ꓐꓰ ꓞꓯ ꓕꓴ ꓪ ꓛꓬꓹ ꓐꓶ ꓬꓲ ꓫꓵꓽ ꓬꓲ ꓙꓰ ꓣꓳ ꓮ ꓑ ꓮ ꓬꓽ ꓐꓴ ꓒꓵꓽ ꓒ ꓖꓴ ꓐꓴ ꓢꓯꓼ ꓕꓴ ꓗꓳꓸ ꓡ ꓟ ꓠꓲꓽ ꓡꓬ ꓡꓰ ꓐꓶ ꓧꓪ ꓟ ꓧꓪ ꓔꓬ ꓡꓰ ꓐꓶ ꓟ ꓮꓽ ꓛꓲ ꓡꓱꓸ ꓠꓬꓲꓸ ꓠꓬꓲ ꓧꓳꓹ ꓡꓯꓽ ꓘꓳ ꓪꓽ ꓡꓯꓽ ꓘꓳ ꓟ ꓕꓱ ꓟ ꓠꓬ ꓫꓵꓽ ꓑꓶꓸ ꓓꓴ ꓥ꓿ ꓥ ꓠꓬ ꓢꓲ ꓒꓽ ꓬꓰ-ꓢꓴ ꓟꓬꓱ ꓑꓶꓸ ꓓꓴ ꓢꓲ ꓒꓽ ꓬꓰ-ꓢꓴ ꓗꓪ ꓐꓰ ꓥꓳ꓿ ꓮꓽ ꓢꓳ ꓕꓲ ꓠꓲꓹ ꓕꓲ ꓪꓽ ꓟ ꓮꓽ ꓟꓬꓱ ꓖꓶ ꓡ ꓐꓯ ꓢꓲꓽ ꓫꓬ ꓟ ꓡꓰ ꓖꓶ ꓡ ꓟ ꓥꓳ꓿ ꓮ ꓟ ꓐꓳ ꓠꓴ ꓕꓲ ꓠꓲꓹ ꓕꓲ ꓪꓽ ꓟ ꓠꓲꓹ ꓟ ꓟꓽ ꓒꓲꓼ ꓠꓹ ꓟ ꓣꓳ ꓮ ꓕꓯꓽ ꓟꓲ ꓧꓪꓸ ꓛꓲ ꓡꓯ꓿ ꓗꓳ-ꓡꓳ-ꓫꓵ ꓕꓳ ꓶ 3 ꓕꓱ 14 ꓝꓲ ꓪ ꓡꓰ ꓐꓯ ꓮꓽ ꓙꓵ ꓟ ꓕꓯꓽ ꓢꓲ ꓗꓪ ꓠꓵꓻ ꓠꓲꓹ ꓖꓪꓽ ꓔ꓾ ꓠꓵꓻ ꓠꓲꓹ ꓠꓬ ꓧꓳꓹ ꓡꓰ ꓧꓳꓹ ꓡꓰ ꓝꓲ ꓓꓴ ꓜꓳꓽ ꓓꓰꓺ ꓟ ꓧꓶꓹ ꓚ ꓥ ꓡꓳ꓿ ꓮ ꓠꓯ ꓠꓵꓻ ꓠꓲꓹ ꓕꓲ ꓟ ꓠꓽ ꓮ ꓗꓪ ꓛꓲ ꓛꓲ ꓠꓵꓻ ꓠꓲꓹ ꓥ ꓐꓴ ꓫꓬꓹ ꓧꓪ ꓤ ꓐꓴ꓿ ꓠꓵꓻ ꓠꓲꓹ ꓗꓪ ꓐꓰ ꓠꓬ ꓮ ꓡꓲ ꓫꓵꓽ ꓡ ꓞꓳ ꓔꓯ ꓥ ꓟꓲ ꓕꓲ ꓧꓶꓹ ꓕꓲ ꓑ ꓕꓲ ꓪꓽ ꓒꓬꓱꓼ ꓡ ꓓꓻ ꓟ ꓠꓵꓻ ꓠꓲꓹ ꓥ ꓡꓳ꓿ ꓖ ꓖꓶ ꓪꓴ-ꓢ ꓠꓵꓻ ꓠꓲꓹ ꓗꓪ ꓐꓰ ꓐꓯˍ ꓟ ꓟ ꓥ꓿ ꓪꓴ-ꓢ ꓠꓵꓻ ꓠꓲꓹ ꓕꓱ ꓟ ꓠꓬ ꓣꓳ ꓐꓶ ꓢꓲꓽ ꓖꓪ ꓟ ꓡꓰ ꓐꓰ ꓖꓪ ꓔ꓿ ꓬꓲ ꓠꓬ ꓡꓰ ꓐꓯ ꓧꓳꓹ ꓡꓯꓽ ꓘꓳ ꓓꓴ ꓥ ꓜꓳꓽ ꓓꓰꓺˍ ꓟ ꓥ ꓠꓬ ꓜꓳꓽ ꓓꓰ ꓡꓰˍ ꓟ ꓐꓯ ꓡꓰ ꓐꓯ ꓜꓳꓽ ꓓꓰꓺˍ ꓟ ꓐꓯ ꓡꓰ ꓐꓯ ꓬꓲ ꓧꓶꓹ ꓚ ꓥ ꓪ꓿ ꓮ ꓡꓲ ꓠꓬꓲ ꓞꓳ ꓟꓳꓽ ꓠꓬꓲ ꓣꓳ ꓔꓯ ꓮꓽ ꓘꓶꓸ ꓟꓸ ꓖꓶ ꓡ ꓥ꓿ ꓢꓲ ꓗꓸ ꓕꓲ ꓗꓸ ꓡꓰ ꓥꓳ ꓐꓯ ꓠꓬ ꓘꓳꓹ ꓕꓯ ꓘꓳꓹ ꓟ ꓓꓯ꓿ ꓖ ꓖꓶ ꓕꓲ ꓧꓶꓹ ꓕꓯ ꓘꓳꓹ ꓓꓯ ꓘꓳꓹ ꓟ ꓓꓯ꓿ ꓮ ꓟꓯ꓿ ꓖꓳ ꓡꓱ ꓥꓳ ꓖꓳ ꓠꓬꓲ ꓠꓬꓲ ꓥ ꓠꓬ ꓣꓳ ꓦ ꓗꓪ ꓪꓴꓽ ꓡ ꓟꓳ ꓡ ꓠꓹ ꓟ ꓥ ꓟꓲ꓾ ꓧꓪ ꓗꓳꓹ ꓓꓵ ꓗꓪ ꓪꓴꓽ ꓡ ꓟꓳ ꓡ ꓠꓹ ꓟ ꓥ ꓟꓲ꓾ ꓮꓽ ꓙꓵ ꓢꓴ ꓣꓳ ꓕꓲ ꓠꓲꓹ ꓕꓲ ꓧꓶꓹ ꓕꓲ ꓪꓽ ꓡꓰ ꓢꓯꓼ ꓕꓵꓼ ꓕꓯ ꓪꓴꓽ ꓡ ꓟꓽ ꓪꓴꓽ ꓡ꓾ ꓪꓴꓽ ꓡ ꓡꓳ꓿ ꓣꓳ ꓫꓵꓽ ꓡꓰ ꓪꓴꓽ ꓡ ꓥꓳ꓿ ꓦ ꓗꓪ ꓡꓰ ꓪꓴꓽ ꓡ ꓥꓳ꓿ ꓟꓴꓽ ꓗꓪ ꓗꓪ ꓛꓲ ꓢꓴ ꓡꓰ ꓟꓬꓽ ꓡ ꓥꓳ꓿ ꓫꓵꓽ ꓤ ꓠꓬꓲ ꓤ ꓐꓴ ꓮ ꓟꓯ꓿ ꓟꓬꓽ ꓡ ꓟ ꓠꓲꓹ ꓫꓵ ꓠꓲꓹ ꓬꓰ ꓟ ꓠꓲꓹ ꓫꓵ ꓗꓷ ꓟꓬꓽ ꓡ ꓟ ꓠꓲꓹ ꓫꓵ ꓖꓳ ꓡꓱ ꓠꓬ ꓡꓰ ꓪ ꓕꓲ ꓠꓲꓹ ꓕꓲ ꓪꓽ ꓟ ꓠꓲꓹ ꓟ ꓙꓳ ꓠꓹ ꓟ ꓢꓯꓼ ꓕꓴ ꓔ ꓒꓲ ꓬꓲ ꓝꓲ ꓢꓯꓸ ꓔꓯ ꓥꓪ ꓟ ꓕꓲ ꓟ 2 ꓒꓲ-ꓕꓲ-ꓕꓳ 3 ꓕꓱ 12 ꓝꓲꓸ ꓗꓪ ꓪꓴ-ꓢ ꓦꓬꓼ ꓠꓬꓲ ꓛꓲ ꓡ ꓠꓹ ꓟ ꓔꓯ ꓠꓲꓹ ꓡꓱꓼ ꓡꓱˍ ꓡꓰ ꓐꓯ ꓢꓯꓼ ꓕꓵꓼ ꓦꓴ ꓠꓬ ꓡꓳꓸ ꓠꓬ ꓕꓲ ꓐꓯ ꓟ ꓟ ꓬꓲꓼ ꓤ ꓬꓲ ꓤ ꓐꓴ ꓥꓳ꓿ ꓮ ꓢꓲ ꓒꓽ ꓬꓰ-ꓢꓴ ꓠꓲ ꓬꓲ ꓓꓳ ꓫꓵ ꓠꓴ ꓪꓽ ꓠꓽ ꓮ ꓡꓲ ꓔꓬ ꓣꓳ ꓮ ꓡꓲ ꓔꓬ ꓟ ꓟꓽ ꓐꓯ ꓟ ꓫꓬꓹ ꓪ ꓤ ꓐꓴ ꓕꓲ ꓗꓪ ꓠꓲꓹ ꓡꓱꓼ ꓡꓱ ꓮ ꓡꓲ ꓐꓯ ꓢꓯꓼ ꓕꓵꓼ ꓢꓲ ꓦꓴ ꓠꓬ ꓐꓯ ꓟ ꓠꓲꓹ ꓟ ꓡꓱꓼ ꓡꓱ ꓐꓯ ꓕꓽ ꓢꓯꓼ ꓠꓲꓹ ꓟ ꓡꓱꓼ ꓡꓱ ꓐꓯ ꓠꓬ ꓮ ꓕꓯ ꓟꓲ ꓣꓳ ꓢꓲ ꓒꓽ ꓔꓯ ꓓꓵꓽ ꓙ ꓦ ꓡꓱ ꓚꓱꓹ ꓗꓪ ꓥ ꓟꓲ ꓠꓲꓹ ꓡꓱ ꓥꓳ꓿ ꓪꓴ-ꓢ ꓟꓲꓽ ꓗꓪ ꓥ ꓟꓲ ꓠꓲꓹ ꓡꓱ꓿ ꓶꓼ ꓓꓳ ꓫꓱꓹ ꓓꓳ ꓟꓲꓽ ꓗꓪ ꓔꓳꓹ ꓙ ꓬꓲ ꓙ ꓟ ꓗꓪ ꓥ ꓟꓲ ꓠꓲꓹ ꓡꓱ꓿ ꓠꓬꓲꓸ ꓠꓬꓲ ꓣꓳ ꓕꓱ ꓡꓱ ꓶꓼ ꓓꓰꓽ ꓪꓽ ꓘꓴˍ ꓟ ꓡꓰ ꓮ ꓟ ꓡꓰ ꓡꓳꓸ ꓔꓬ ꓣꓳ꓿ ꓣꓳ ꓢꓲ ꓒꓽ ꓬꓰ-ꓢꓴ ꓙꓲ-ꓢꓴ ꓬꓲꓼ ꓡ ꓟ ꓔꓯ ꓣꓳ ꓕꓲ ꓜꓴꓻ ꓟ ꓥꓳ ꓡꓳꓸ ꓢꓲ ꓠꓬꓲꓸ ꓠꓬꓲ ꓕꓱ ꓡꓰ ꓪꓴ-ꓢ ꓔꓯ ꓓꓳꓽ ꓟꓳ ꓢꓯꓼ ꓕꓴ ꓔꓬ ꓫꓵꓽ ꓥꓳ꓿ ꓬꓲꓼ ꓤ ꓠꓬꓲ ꓤ ꓐꓴ ꓓꓵꓽ ꓙ ꓛꓲ ꓝꓲ ꓓꓵꓽ ꓙ ꓛꓲ ꓝꓲ ꓓꓵꓽ ꓙ ꓑꓲ ꓝꓲ꓿ ꓖꓳ ꓡꓱ ꓥ ꓟꓲ ꓫꓬꓹ ꓧꓪ ꓤ ꓐꓴ ꓪꓴ-ꓢ ꓦꓬꓼ ꓠꓬꓲ ꓔꓯ ꓠꓲꓹ ꓡꓱꓼ ꓡꓱ ꓡꓰ ꓦꓴ ꓠꓬꓹ ꓡꓳꓸ ꓠꓬꓹ ꓟ ꓕꓱ ꓟ ꓠꓬ ꓖꓳ ꓗꓪ ꓥ ꓟꓲ ꓬꓲꓼ ꓤ ꓠꓬꓲ ꓤ ꓐꓴ ꓠꓬꓲ ꓫꓵꓽ ꓕꓱ ꓡꓳꓸ ꓟꓳˍ ꓟ ꓬꓲꓼ ꓧꓪꓸ ꓛꓲ ꓓꓴ ꓖꓳ ꓡꓱ ꓙꓳˍ꓿ ꓔꓯ ꓗꓪ ꓠꓬ ꓕꓱ ꓡꓱ ꓐꓯˍ ꓖꓳ ꓕꓲ ꓠꓬꓲ ꓛꓲ ꓡ ꓠꓬ ꓮꓸ ꓔꓳꓸ ꓡꓰ ꓟꓴꓽ ꓗꓪ ꓔꓯ ꓛꓴ ꓖꓴ ꓡꓰ ꓢꓲ ꓗꓳꓸ ꓤ ꓮꓽ ꓙꓵˍ ꓟꓲ ꓙꓲ ꓡꓰ ꓖꓴˍ ꓥꓳ꓿ ꓮ ꓟꓬ ꓢꓳꓸ ꓠꓬ ꓪꓴ-ꓢ ꓦꓬꓼ ꓠꓬꓲ ꓔꓯ ꓠꓯ ꓛꓲ ꓡ ꓟ ꓔꓯ ꓠꓲꓹ ꓡꓱꓸ ꓡꓱ ꓦꓴ ꓠꓬꓹ ꓐꓯˍ ꓟ ꓮ ꓟꓶ ꓢ ꓠꓬ ꓙꓳˍ ꓟ ꓙꓰ ꓠꓬ ꓮꓸ ꓫꓵ ꓗꓪ ꓐꓰ ꓙꓬ ꓡꓰ ꓐꓯˍ ꓮꓸ ꓔꓳꓸ ꓗꓪ ꓐꓰ ꓐꓬ ꓡꓰˍ ꓥꓳ ꓙꓳ ꓫꓬꓹ ꓧꓪ ꓤ ꓐꓴ꓿ ꓦꓴ ꓠꓬꓹ ꓟꓽ ꓦꓴ ꓠꓬꓹ ꓮꓸ ꓫꓵ ꓟꓽ ꓗꓴꓷꓼ ꓐ ꓮꓸ ꓫꓵ ꓟꓽ ꓥ ꓐ ꓕꓯ ꓓꓵꓽ ꓙ ꓛꓲ ꓝꓲ꓿ ꓖꓳ ꓠꓬꓲ ꓔꓲ ꓗꓪ ꓝꓮꓲ ꓗꓳꓸ ꓐꓳ 2 ꓑꓲ-ꓓꓴ 3 ꓕꓱ 13 ꓝꓲ ꓗꓪ꓾ 2 ꓑꓲ-ꓓꓴ 3 ꓕꓱ 13 ꓝꓲ ꓗꓪ ꓖꓳ ꓡꓱ ꓥ ꓟꓲ ꓣꓳ ꓠꓬ ꓪꓴ-ꓢ ꓡꓰ ꓙ ꓟꓳ ꓔ ꓟ ꓔꓱꓹ ꓜꓲꓼ ꓢꓴ ꓔꓬ ꓖꓴ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓡꓳ꓿ ꓮ ꓕꓯ ꓖꓳ ꓗꓪ ꓣꓳ ꓔꓯ ꓠꓲꓹ ꓟ ꓗꓳꓸ ꓖꓶ ꓘꓶꓽ ꓦ ꓡꓱ ꓐꓳ ꓘꓶꓽ ꓣꓳ ꓔꓯ ꓡꓯꓼ ꓫꓵ ꓖꓳ ꓡꓱ ꓐꓯ ꓖꓶˍ ꓥ ꓣꓳ ꓔꓯ ꓠꓬꓲ ꓤ ꓐꓴ꓿ ꓠꓬꓲꓸ ꓠꓬꓲ ꓣꓳ ꓕꓲ ꓟꓲ ꓠꓯ ꓡꓱꓸ ꓮꓽ ꓙꓵ ꓬꓰ-ꓢꓴ ꓙꓲ-ꓢꓴ ꓔꓯ ꓘꓳ ꓣꓴ ꓟꓶ ꓢꓴ ꓦ ꓡꓱ ꓢꓴ ꓮꓽ ꓙꓵ ꓠꓬ ꓣꓳ ꓢꓲ ꓒꓽ ꓬꓰ-ꓢꓴ ꓙꓲ-ꓢꓴ ꓪꓴ-ꓢ ꓥ ꓠꓬ ꓦꓬꓼ ꓠꓬꓲ ꓟꓽ ꓥ꓿ ꓬꓰ-ꓢꓴ ꓙꓲ-ꓢꓴ ꓣꓳ ꓔꓯ ꓣꓴ ꓖꓶ ꓡ ꓟ ꓦꓬꓼ ꓠꓬꓲ ꓔꓯ ꓡꓳꓸ ꓔꓬ ꓫꓵꓽ ꓥꓳ꓾ ꓦꓴ ꓠꓬꓲ ꓫꓵꓽ ꓥꓳ ꓬꓲꓼ ꓤ ꓠꓬꓲ ꓤ ꓐꓴ꓿ ꓖꓳ ꓡꓱ ꓠꓬꓲ ꓫꓬꓹ ꓧꓪ ꓤ ꓐꓴ ꓠꓲꓹ ꓟ ꓕꓽ ꓫꓸ꓾ ꓠꓲꓹ ꓟ ꓕꓽ ꓓꓴꓽ ꓙꓽ ꓟꓬꓼ ꓥꓳ꓿ ꓠꓲꓹ ꓟ ꓖꓶ ꓕꓽ ꓔꓷꓹ꓾ ꓠꓲꓹ ꓟ ꓖꓶ ꓕꓽ ꓐꓬ ꓡꓰ ꓝꓲ꓿ ꓪꓴ-ꓢ ꓦꓬꓼ ꓠꓬꓲ ꓛꓲ ꓡ ꓠꓬ ꓔꓱꓹ ꓜꓳꓽ ꓢꓴ ꓐꓱ ꓶ꓾ ꓢꓲꓽ ꓫꓬ ꓢꓴ ꓐꓱ ꓶ ꓡꓰ ꓗꓹ ꓛꓲˍ ꓟ ꓐꓯ ꓖꓴ ꓟꓽ ꓓꓳ ꓬꓲꓼ ꓤ ꓠꓬꓲ ꓤ ꓐꓴ꓿ ꓮ ꓟꓯ꓿ ꓪꓴ-ꓢ ꓦꓬꓼ ꓠꓬꓲ ꓛꓲ ꓡ ꓟ ꓕꓱ ꓟ ꓠꓬ ꓔꓱꓹ ꓜꓳꓽ ꓢꓴ ꓐꓱ ꓶ꓾ ꓢꓲꓽ ꓫꓬ ꓢꓴ ꓐꓱ ꓶ ꓠꓬ ꓙꓳ ꓓꓴ ꓥ ꓟꓽ ꓥ꓿ ꓡꓯꓽ ꓘꓳ ꓠꓲ ꓗꓹ ꓛꓲ ꓠꓬꓲ ꓔꓷꓹ ꓝꓴ ꓝꓴ ꓠꓬꓲ ꓟꓽ ꓥ꓿ ꓗꓹ ꓛꓲˍ ꓟ ꓦꓬꓼ ꓠꓬꓲ ꓥ꓿ ꓖꓳ ꓡꓱ ꓥ ꓟꓲ ꓫꓬꓹ ꓧꓪ ꓤ ꓐꓴ ꓝꓮꓲ ꓕꓲ ꓑꓶꓸ ꓐꓯ ꓓꓴ ꓙꓳˍ꓿ ꓣꓳ ꓢꓲ ꓒꓽ ꓬꓰ-ꓢꓴ ꓔꓯ ꓟꓽ ꓙꓲ ꓢꓴ ꓟꓽ ꓔꓱꓹ ꓜꓳꓽ ꓢꓴ ꓐꓴ ꓠꓬ ꓙꓲ-ꓣꓴ-ꓓꓴ ꓙꓳˍ ꓡꓳ꓿ ꓬꓲꓼ ꓤ ꓠꓬꓲ ꓤ ꓐꓴ ꓥꓳ ꓙꓲ-ꓣꓴ-ꓓꓴ ꓙꓳˍ ꓡꓳ ꓕꓱ꓿ ꓖꓳ ꓟ ꓑꓶꓸ ꓓꓴ ꓠꓬꓲ ꓬꓲꓼ ꓤ ꓠꓬꓲ ꓤ ꓐꓴ ꓥꓳ ꓢꓲ ꓒꓽ ꓔꓯ ꓦ ꓡꓱ ꓢꓴ ꓐꓴ ꓣꓳ ꓮ ꓡꓲ ꓕꓲ ꓣꓳ ꓥ ꓟꓲ ꓣꓳ ꓢꓲ ꓒꓽ ꓦꓬꓼ ꓠꓬꓲ ꓛꓲ ꓡ ꓟ ꓢꓲ ꓒꓽ ꓣꓳ ꓔꓯ ꓣꓴ ꓖꓶ ꓡ ꓟ ꓦꓬꓼ ꓠꓬꓲ ꓕꓱ ꓟ ꓔꓯ ꓮꓽ ꓟ ꓥ ꓟꓲ ꓮ ꓡꓲ ꓗꓪ ꓔꓬ ꓢꓴ ꓥ ꓟꓲ ꓠꓲꓹ ꓟ ꓗꓪ ꓓꓵꓽ ꓙꓽ ꓑꓲ ꓡꓰ ꓢꓲ ꓠꓬꓲ ꓕꓲ ꓕꓶꓹ ꓕꓲ ꓫꓬꓼ ꓗꓪ ꓟꓽ ꓛꓲ ꓡ ꓐꓯˍ ꓟꓲ ꓢꓯꓼ ꓕꓴ ꓢꓲ ꓠꓲꓹ ꓟ ꓫꓵꓻ ꓢꓲ ꓣꓳ ꓡꓳꓸ ꓠꓬꓲ ꓠꓹ ꓟ ꓕꓱ ꓟ ꓠꓽ ꓠꓹ ꓐ ꓕꓲ ꓥ꓿ ꓬꓲꓼ ꓤ ꓠꓬꓲ ꓤ ꓐꓴ ꓣꓳ ꓢꓲ ꓒꓽ ꓔꓯ ꓥ ꓟꓲ ꓮ ꓕꓯˍ ꓟꓲ ꓓꓵꓽ ꓙꓽ ꓑꓲ ꓡꓰ ꓝꓲ ꓡꓯ꓾ ꓓꓵꓽ ꓙꓽ ꓛꓲ ꓝꓲ ꓡꓯ꓾ ꓠꓲꓹ ꓟ ꓕꓽ ꓐꓬ ꓡꓰ ꓝꓲ ꓥꓳ꓿ ꓮꓽ ꓢꓳ ꓐꓯ ꓟ ꓡꓰ ꓐꓰ ꓬꓲ ꓔꓯ ꓟꓽ ꓙꓲ ꓢꓴ ꓬꓰ-ꓢꓴ ꓔꓯ ꓟꓽ ꓘꓴ ꓣꓴ ꓢꓴ ꓐꓴ ꓠꓬ ꓮ ꓡꓲ ꓥ ꓟꓲ ꓙꓲ ꓣꓳ ꓓꓴ ꓓꓽ ꓟ ꓔꓳꓹ ꓜꓳꓽˍ ꓥꓳ꓿ ꓫꓸ ꓙꓵ ꓟꓶꓽ ꓙꓲˍ ꓟ ꓔꓳꓹ ꓜꓳꓽˍ ꓥꓳ꓿ ꓖꓳ ꓡꓱ ꓥ ꓟꓲ ꓠꓬꓲꓸ ꓠꓬꓲ ꓣꓳ ꓔꓱꓹ ꓜꓳꓽˍ ꓟ ꓣꓳ ꓙꓲ ꓫꓬꓹ ꓢꓴ ꓬꓰ-ꓢꓴ ꓙꓲ-ꓢꓴ ꓔꓯ ꓙꓲ ꓟꓶ ꓢꓴ ꓘꓳ ꓣꓴ ꓢꓴ ꓐꓴ ꓠꓬ ꓢꓲ ꓒꓽ ꓐꓰ ꓟꓳꓻ ꓡꓯꓽ ꓘꓳˍ ꓟ ꓠꓲꓹ ꓒꓴ ꓗꓹ ꓛꓲˍ ꓟ ꓬꓲ ꓔ ꓟ ꓙꓲ ꓢꓴ ꓟꓶ ꓡꓰˍ ꓥꓳ꓿ ꓮ ꓠꓽ ꓠꓬ ꓝꓮꓲ ꓕꓲ ꓟ ꓠꓬ ꓕꓱ ꓗꓪ ꓬꓴ-ꓔ ꓕꓳ 1 ꓕꓱ 5 ꓝꓲꓸ ꓗꓪ ꓠꓬ ꓕꓱ ꓡꓱ ꓕꓲ ꓟ ꓡꓳꓸ ꓟꓳˍ ꓥ꓿ ꓣꓳ ꓢꓲ ꓒꓽ ꓪꓴ-ꓢ ꓡꓰ ꓥ ꓕꓱ ꓗꓪ ꓕꓲ ꓟ ꓡꓳꓸ ꓟꓳˍ ꓟ ꓠꓬ ꓣꓳ ꓢꓲ ꓒꓽ ꓡꓰ ꓬꓲ ꓑ ꓫꓬꓼ ꓕꓲ ꓧꓳꓽ ꓔꓯ ꓚꓬꓴ ꓓꓳ ꓡ ꓥ ꓟꓲ ꓬꓲ ꓪꓽ ꓟꓽ ꓙꓲ ꓢꓴ ꓔꓯ ꓠꓬ ꓬꓲ ꓡꓰ ꓮ ꓡꓲ ꓐꓯˍ ꓟꓶꓽ ꓬꓰ ꓝꓲ ꓕꓱ ꓡꓱ ꓐꓯ ꓦ ꓟ ꓪꓴ-ꓢ ꓑ ꓫꓬꓼ ꓠꓬ ꓟ ꓥ ꓬꓲ-ꓢꓷ-ꓡꓰ ꓐꓴ ꓥꓳ꓿ ꓬꓲ-ꓙꓲ ꓟꓵꓽ ꓗꓪ ꓐꓰ ꓬꓲ ꓪꓽ ꓔꓯ ꓕꓲ ꓧꓳꓽ ꓚꓬꓴ ꓓꓳ ꓡꓳ ꓫꓵꓽ ꓪꓴ-ꓢ ꓔꓯ ꓪꓴ-ꓢ ꓐꓯˍ ꓟ ꓐꓯ ꓘꓶ ꓥ ꓬꓰ ꓟꓳ-ꓫꓲ ꓐꓯˍ ꓟ ꓐꓯ ꓘꓶ ꓔꓯ ꓥꓳ ꓟꓽ ꓙꓲ ꓟꓽ ꓘꓴ ꓣꓴ ꓒꓳꓹ ꓔꓳꓹˍ ꓟ ꓠꓲꓹ ꓟ ꓙꓳˍ ꓟ ꓑꓶꓸ ꓓꓴ ꓠꓬꓲ ꓙ ꓖꓴ ꓕꓲ ꓕꓱ ꓗꓪ ꓫꓬꓹ ꓧꓪ ꓤ ꓐꓴ ꓟꓶꓽ ꓬꓰ ꓟꓽ ꓟꓶꓽ ꓬꓰ ꓟꓶꓽ ꓬꓰ ꓡꓳ꓿ ꓠꓬꓲꓸ ꓠꓬꓲ ꓣꓳ ꓔꓯ ꓡꓰ ꓬꓰ-ꓢꓴ ꓙꓲ-ꓢꓴ ꓡꓰ ꓮ ꓡꓲ ꓗꓪ ꓐꓰ ꓚꓬꓴ ꓗꓷ ꓪ ꓣꓳ ꓔꓯ ꓮ ꓝꓴꓲ ꓗꓪ ꓐꓰ ꓥꓳ ꓢ-ꓓꓯ ꓡꓯꓼ ꓒꓯꓹ ꓗꓪ ꓐꓰ ꓠꓯꓸ ꓓꓴꓽ ꓗꓪ ꓐꓰ ꓣꓳ ꓔꓯ ꓚꓬꓴ ꓓꓳ ꓡ ꓐꓯˍ ꓟꓲ ꓫꓬꓹ ꓧꓪ ꓤ ꓐꓴ ꓬꓰ-ꓢꓴ ꓡꓰ ꓟꓲ ꓮꓽ ꓙꓵ ꓡꓱꓸ ꓬꓰ ꓓꓳ ꓡ ꓐꓯˍ ꓟꓲ ꓬꓰ-ꓢꓴ ꓙꓲ-ꓢꓴ ꓕꓱ ꓕꓲ ꓣꓳ ꓔꓯ ꓣꓳ ꓟꓽ ꓙꓲ ꓪ ꓟꓽ ꓘꓴ ꓣꓴ ꓟꓶ ꓡꓰ ꓥꓳ ꓐꓯ ꓠꓬ ꓫꓬꓹ ꓧꓪ ꓤ ꓐꓴ ꓮ ꓡꓲ ꓥ ꓟꓲ ꓣꓳ ꓥ ꓟꓲ ꓙꓲ ꓣꓳ ꓓꓴ ꓙꓳˍ ꓥꓳ꓿ ꓕꓱ ꓟ ꓶ ꓕꓽ ꓟꓲ ꓡꓲ ꓞꓲ ꓢꓯꓼ ꓖꓶ ꓡꓯꓽ ꓘꓳ ꓠꓲꓹ ꓫꓵˍ ꓥ꓿ ꓮ ꓟꓶ ꓬꓲ ꓟꓶ ꓕꓲ ꓟ ꓛꓳ ꓘꓶꓻ ꓕꓲ ꓘꓶꓻ ꓗꓪ ꓠꓬ ꓡꓴꓽ ꓘꓹ ꓓꓳ 13 ꓕꓱ 24 ꓝꓲꓸ ꓗꓪ ꓗꓸ ꓠꓯꓸ ꓢ ꓕꓲ ꓘꓶꓽ ꓐꓯ ꓡꓯ꓿ ꓣꓳ ꓟ ꓗꓹ ꓘꓶꓽ ꓗꓪ ꓓꓵꓽ ꓙꓰ ꓠꓹ ꓟ ꓢꓯꓼ ꓕꓵꓼ ꓮ ꓕꓯ ꓮ ꓡꓲ ꓗꓪ ꓓꓵꓽ ꓙꓰ ꓐꓯ ꓣꓳ ꓟ ꓗꓹ ꓘꓶꓽ ꓗꓪ ꓓꓵꓽ ꓙꓰ꓾ ꓣꓳ ꓟ ꓗꓹ ꓘꓶꓽ ꓗꓪ ꓓꓵꓽ ꓙꓰ ꓐ ꓡ ꓠꓹ ꓟ ꓠꓬ ꓮ ꓟ ꓥ꓿ ꓢꓲ ꓒꓽ ꓬꓰ-ꓢꓴ ꓙꓲ-ꓢꓴ ꓕꓱ ꓕꓲ ꓣꓳ ꓡꓰ ꓥꓳ꓿ ꓢꓲ ꓒꓽ ꓠꓬ ꓮ ꓣꓳ ꓗꓹ ꓘꓶꓽ ꓥꓳ꓿ ꓢꓯꓸ ꓓꓴ ꓪ ꓣꓳ ꓡꓰ ꓕꓲ ꓡꓰ ꓟꓸ ꓖꓶ ꓔ ꓟ ꓥ꓿ ꓥꓪ ꓠꓬꓲ ꓔꓴ ꓗꓪ ꓠꓴ ꓪꓽ ꓠꓬ ꓣꓳ ꓟ ꓗꓹ ꓘꓶꓽ ꓗꓪ ꓓꓵꓽ ꓙꓰ꓿ ꓢꓲ ꓒꓽ ꓬꓰ-ꓢꓴ ꓡꓰ ꓬꓲ ꓪꓽ ꓔꓯ ꓮ ꓡꓲ ꓐꓯ ꓖꓶˍ ꓥ꓿ ꓬꓲ ꓪꓽ ꓔꓯ ꓠꓴ ꓪꓽ ꓠꓬ ꓣꓳ ꓟ ꓗꓹ ꓘꓶꓽ ꓗꓪ ꓓꓵꓽ ꓡꓰ ꓠꓹ ꓟ ꓢꓯꓼ ꓕꓵꓼ ꓮ ꓡꓲꓳ ꓐꓯ ꓠꓬ ꓢ ꓗꓪ ꓓꓵꓽ ꓙꓰ ꓠꓲꓹ ꓫꓵˍ ꓟꓲ ꓓꓵꓽ ꓙꓰ ꓟꓽ ꓪ ꓢꓴ ꓮꓽ ꓟꓬꓹ ꓙꓳˍ ꓥꓳ꓿ ꓬꓲꓼ ꓤ ꓠꓬꓲ ꓤ ꓐꓴ ꓕꓱ ꓟ ꓠꓬ ꓗꓹ ꓛꓲˍ ꓟ ꓐꓯ ꓘꓶꓽˍ ꓟꓲ ꓥ ꓢꓲ ꓠꓬꓲ ꓙꓲ ꓣꓳꓽˍ ꓟ ꓐꓯ ꓘꓶꓽˍ ꓟꓲ ꓥ ꓡꓳ꓿ ꓬꓲꓼ ꓤ ꓠꓬꓲ ꓤ ꓐꓴ ꓢ ꓗꓪ ꓠꓬ ꓓꓴꓽ ꓙꓰ ꓠꓲꓹ ꓫꓵˍ ꓥ ꓟꓲ ꓓꓴꓽ ꓙꓰ ꓟꓽ ꓪ ꓢꓴ ꓮ ꓔꓲꓸ ꓐꓯ ꓮꓽ ꓟꓬꓹ ꓐꓯ ꓮꓽ ꓟꓬꓹ ꓙꓳˍ ꓥꓳ ꓙꓳ꓿ ꓬꓲꓼ ꓤ ꓠꓬꓲ ꓤ ꓐꓴ ꓣꓳ ꓕꓲ ꓜꓴꓻ ꓟ ꓗꓷ ꓓꓴꓽ ꓙ ꓠꓬꓲ ꓡꓯ ꓟ ꓮ ꓣꓳ ꓥꓪ ꓡꓰ ꓮ ꓡꓲ ꓥ ꓢꓶ ꓮꓽ ꓢꓳ ꓟꓴꓽ ꓖꓪ ꓗꓪ ꓡꓰ ꓐꓯ ꓮꓽ ꓢꓳ ꓟꓴꓽ ꓖꓪ ꓗꓪ ꓣꓳ ꓖꓪ ꓗꓷ ꓟ ꓕꓲ ꓘꓶꓽ ꓥꓪ ꓟꓲ ꓖꓳ ꓗꓪ ꓛꓲ ꓟꓽ ꓛꓲ ꓛꓲ ꓥ ꓢꓶ ꓮ ꓡꓲ ꓐꓯ ꓣꓳ ꓟꓽ ꓢꓷ ꓟꓴꓽ ꓖꓪ ꓗꓪ ꓗꓷ ꓕꓱ ꓡꓱ ꓠꓬ ꓐꓯ ꓔ ꓟ ꓥ꓿ ꓖꓳ ꓡꓱ ꓠꓬꓲ ꓕꓱ ꓗꓪ ꓠꓴ ꓪꓽ ꓠꓬ ꓗꓸ ꓠꓯꓸ ꓟꓽ ꓞꓰꓻ ꓡꓰ ꓠꓹ ꓟ ꓓꓵꓽ ꓙꓰ ꓪ ꓟ ꓬꓲ ꓝꓲꓸ ꓙꓳˍ ꓕꓯ ꓮꓽ ꓟ ꓔꓯ ꓙꓵꓻ ꓠꓽ ꓔ꓾ ꓮꓽ ꓟ ꓔꓯ ꓧꓪ ꓠꓽ ꓔ꓿ ꓢꓲ ꓒꓽ ꓬꓰ-ꓢꓴ ꓥꓳ꓿ ꓬꓲꓼ ꓤ ꓠꓬꓲ ꓤ ꓐꓴ ꓬꓰ-ꓢꓴ ꓙꓲ-ꓢꓴ ꓥꓳ꓿ ꓬꓰ-ꓢꓴ ꓙꓲ-ꓢꓴ ꓔꓯ ꓗꓳꓸ ꓬꓰ ꓥꓳ ꓐꓯ ꓠꓬ ꓮꓽ ꓟ ꓗꓪ ꓚꓳꓸ ꓥ ꓟꓲ ꓓꓵꓽ ꓙꓰ ꓐ ꓡ ꓠꓹ ꓟ ꓬꓲ ꓚꓱꓹ ꓟꓽ ꓙꓳ ꓐꓯˍ ꓟ ꓥ ꓟꓲ ꓣꓳ ꓮꓽ ꓙꓵ ꓢꓴ ꓖꓳ ꓡꓱ ꓓꓵꓽ ꓙ ꓛꓲ ꓝꓲ ꓥ꓿ ꓠꓬ ꓠꓬꓲꓸ ꓠꓬꓲ ꓣꓱꓽ ꓛꓰ ꓦꓬꓼ ꓠꓬꓲ ꓗꓹ ꓘꓶꓽ ꓐꓯ ꓡꓯ ꓝꓲꓸ ꓩꓴ ꓕꓯ ꓫꓬꓹ ꓧꓪ ꓤ ꓐꓴ ꓖꓼ ꓟꓶ ꓠ ꓔꓯ ꓖꓼ ꓟꓽ ꓟꓶ꓿ ꓠꓴ ꓪꓽ ꓦꓲ ꓡꓲ ꓗꓹ ꓘꓶꓽ ꓝꓲꓸ ꓩꓴ ꓕꓯ ꓡ ꓞꓳ ꓔꓯ ꓖꓼ ꓟꓶ ꓖꓼ ꓟꓶ ꓢꓴ ꓠꓬ ꓮꓽ ꓟ ꓡꓰ ꓥ꓿ ꓠꓴ ꓪꓽ ꓔꓲ ꓦꓲ ꓢꓴˍ ꓡꓰ ꓖꓼ ꓟꓶˍ ꓡꓳ꓿ ꓠꓱꓸ ꓐꓯꓼ ꓮꓽ ꓙꓵ ꓠꓬ ꓡꓰ ꓗꓷ ꓡꓰ ꓪ꓿ ꓬꓲꓻ ꓙꓬ ꓗꓪ ꓐꓰ ꓔꓲ ꓫꓵ ꓖꓴ ꓪ꓿ ꓬꓲꓼ ꓤ ꓠꓬꓲ ꓤ ꓐꓴ ꓖꓳ ꓠꓬꓲ ꓬꓲ ꓝꓲꓸ ꓬꓲ ꓦꓬꓼ ꓠꓬꓲ ꓙꓳˍ ꓟ ꓝꓲꓸ ꓗꓪ ꓢꓯꓼ ꓕꓴ ꓠ ꓔ꓿ ꓙꓳˍ ꓟ ꓝꓲꓸ ꓖꓼ ꓟꓶˍ ꓟ ꓝꓲꓸ ꓛꓰꓹ ꓟꓶˍ ꓟ ꓝꓲꓸ ꓗꓪ ꓢꓯꓼ ꓕꓴ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓔꓯ ꓗꓪ ꓠꓬ ꓟ-ꓕꓲ-ꓕꓳ 8 ꓕꓱ 13 14 ꓝꓲꓸ ꓗꓪ ꓣꓳ ꓮ ꓕꓯ ꓟꓸ ꓕꓯ ꓠꓬꓲ ꓔꓯ ꓟ ꓐꓯ ꓘꓶꓽ ꓥꓳ꓿ ꓖꓳ ꓗꓪ ꓠꓬ ꓡꓰ ꓟꓸ ꓖꓶ ꓔ꓿ ꓙ ꓖꓴ ꓠꓬꓲꓽ ꓚꓱꓹ ꓟꓸ ꓠꓬꓲꓽ ꓙꓳˍ꓿ ꓙ ꓖꓴ ꓠꓬꓲꓽ ꓚꓱꓹ ꓣꓳ ꓔꓯ ꓟꓸ ꓖꓶ ꓔ ꓥ꓿ ꓟꓶꓽ ꓬꓲ ꓖꓳ ꓗꓪ ꓙꓲˍ ꓟ ꓗꓹ ꓘꓶꓽ ꓖꓳ ꓕꓲ ꓒꓲꓼ ꓠꓬ ꓡꓰ ꓐꓯˍ ꓦꓬꓻ ꓡꓳ꓿ ꓙ ꓖꓴ ꓥ ꓟꓲ ꓪꓴꓽˍ ꓡꓳ꓿ ꓓꓴꓽ ꓙꓰ ꓢꓴ ꓥ ꓟꓲ ꓟꓬꓽˍ ꓡꓳ꓿ ꓬꓲ ꓮ ꓠꓯ ꓫꓬꓹ ꓧꓪ ꓤ ꓐꓴ ꓖ ꓧꓶ ꓓꓴ ꓪ ꓢꓯꓼ ꓟꓬ ꓟꓴ ꓗꓪ ꓓꓴꓽ ꓙꓰˍ ꓟ ꓗꓹ ꓘꓶꓽ ꓖꓳ ꓕꓲ ꓒꓲꓼ ꓠꓽ ꓣꓳˍ ꓟꓲ ꓣꓳ ꓙ ꓖꓴˍ ꓟꓲ ꓫꓸ ꓠꓬꓲ ꓧꓪ ꓟꓶ ꓢꓴ ꓡꓰ ꓮꓽ ꓟꓬꓹ ꓟꓽ ꓙꓳ꓿ ꓕꓳ ꓕꓲ ꓑꓶꓸ ꓗꓪ ꓠꓬ ꓠꓬꓲˍ ꓡꓳ ꓕꓱ ꓡꓱ ꓐꓯˍ ꓟ ꓥ꓿ ꓠꓬꓲꓸ ꓠꓬꓲ ꓫꓬꓹ ꓧꓪ ꓤ ꓐꓴ ꓮ ꓟꓶ ꓣꓳ ꓦꓬꓼ ꓠꓬꓲ ꓗꓪ ꓣꓳ ꓫꓱꓽ ꓔꓬ ꓟ ꓙ ꓖꓴ ꓣꓳ ꓙꓲ ꓔꓬ ꓟ ꓙ ꓖꓴ ꓠꓬ ꓮ ꓡꓲ ꓥ ꓟꓲ ꓠꓬꓲꓽ ꓚꓱꓹ ꓠꓬꓲꓽ ꓒꓲꓼ ꓥꓳ꓿ ꓬꓲ ꓖ ꓠꓬꓲꓽ ꓖ ꓗꓪ ꓙꓲ ꓔꓬ ꓟ ꓥꓳ ꓫꓬꓹ ꓧꓪ ꓤ ꓐꓴ꓿ ꓜꓳ ꓜꓳ ꓓꓴꓽ ꓙꓽ ꓠꓬꓲ ꓠꓲꓹ ꓟ ꓗꓪ ꓥ ꓬꓲ ꓚꓵ ꓚꓵ ꓐꓰ ꓓꓴꓽ ꓙꓽ ꓠꓬꓲ ꓣꓳ ꓮ ꓟꓬ ꓚꓱꓹ ꓗꓪ ꓫꓱꓽ ꓔꓬ ꓐꓯˍ ꓟ ꓣꓳ ꓧꓪꓸ ꓛꓲ ꓠꓬꓲꓸ ꓠꓬꓲ ꓣꓳ ꓮꓽ ꓙꓵ ꓠꓬ ꓣꓳˍ ꓟ ꓙ ꓖꓴ ꓗꓪ ꓫꓱꓽ ꓔꓬ ꓢꓴ ꓥꓳ꓿ ꓢꓲ ꓒꓽ ꓬꓰ-ꓢꓴ ꓡꓰ ꓥꓪ ꓠꓬ ꓮ ꓣꓳ ꓗꓹ ꓘꓶꓽ ꓥ ꓡꓳ ꓐꓯˍ ꓟ ꓡꓰ ꓐꓰ ꓬꓰ-ꓢꓴ ꓗꓹ ꓘꓶꓽ ꓠꓯꓸꓼ ꓗꓪ ꓠꓬꓲ ꓣꓳ ꓫꓱꓽ ꓔꓬ꓿ ꓖꓳ ꓡꓱ ꓠꓬꓲ ꓠꓴ ꓥꓪ ꓕꓲ ꓣꓳ ꓡꓰ ꓕꓲ ꓣꓳ ꓣꓳ ꓮꓽ ꓙꓵ ꓢꓴ ꓓꓵꓽ ꓙꓽ ꓠꓬꓲ ꓡꓯ꓿ ꓣꓳˍ ꓟ ꓗꓹ ꓘꓶꓽ ꓗꓪ ꓥꓪ ꓚꓵ ꓚꓵ ꓓꓵꓽ ꓙꓰ ꓠ ꓔꓯ ꓓꓵꓽ ꓙꓰ ꓐ ꓡ ꓠꓹ ꓟ ꓮ ꓒꓴ ꓥꓪ ꓥ ꓡ꓿ ꓣꓳ ꓓꓵꓽ ꓙꓽ ꓠꓬꓲ ꓮ ꓕꓯ ꓓꓵꓽ ꓙꓽ ꓪ ꓣꓳ ꓢꓯꓸ ꓔꓬ ꓕꓯ ꓓꓵꓽ ꓙꓽ ꓠꓬꓲ ꓡꓯ ꓐꓯ ꓕꓱ ꓡꓱ ꓪꓴꓸ ꓡꓯꓽ ꓘꓳ ꓠꓲꓹ ꓫꓵˍ ꓪꓴꓽˍ ꓟ ꓥ ꓔꓯ ꓗꓪ ꓟꓶꓽ ꓬꓰ ꓖꓴ ꓗꓪ ꓪꓴꓽˍ ꓟ ꓙ ꓖꓴ ꓗꓪ ꓥ ꓙꓲ-ꓢꓴ ꓠꓬ ꓡ ꓞꓳ ꓠꓬ ꓮꓽ ꓘꓶꓸ ꓟꓬꓽ ꓥ ꓐꓯ ꓫꓵ꓿ ꓖꓳ ꓠꓬꓲ ꓢꓯꓼ ꓖꓶ ꓡꓯꓽ ꓘꓳ ꓠꓲꓹ ꓫꓵ ꓮꓽ ꓘꓶꓸ ꓟꓬꓽ ꓟ ꓗꓪ ꓠꓴ ꓪ ꓕꓽ ꓚꓬꓼ ꓪ ꓡꓰ ꓝꓲ ꓕꓽ ꓙꓰ ꓪ ꓡꓰ ꓝꓲ ꓬꓲꓼ ꓤ ꓠꓬꓲ ꓤ ꓐꓴ꓿ ꓖꓽ ꓖꓶ ꓠꓬꓲꓸ ꓠꓬꓲ ꓣꓳˍ ꓟ ꓗꓹ ꓘꓶꓽ ꓗꓪ ꓫꓱꓽ ꓔꓬ ꓢꓴ ꓣꓳˍ ꓟ ꓙ ꓖꓴ ꓗꓪ ꓫꓱꓽ ꓔꓬ ꓢꓴ ꓠꓽ ꓫꓱꓽ ꓠꓬ ꓔꓲ ꓠꓬ ꓫꓱꓽ ꓫꓸ ꓥ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓐꓰ ꓠꓴ ꓕꓲ ꓡꓰ ꓫꓱꓽ ꓠꓬ ꓫꓱꓽ ꓫꓸ ꓐꓯˍ ꓟꓲ ꓫꓱꓽ ꓐ ꓡ ꓟꓽ ꓐ ꓡ꓿ ꓫꓱꓽ ꓐ ꓡ ꓡꓳ꓿ ꓬꓰ-ꓢꓴ ꓗꓪ ꓐꓰ ꓫꓱꓽ ꓡꓳ ꓬꓲ ꓐ ꓡ ꓡꓳ꓿ ꓬꓰ-ꓢꓴ ꓗꓪ ꓐꓰ ꓣꓳˍ ꓟ ꓗꓹ ꓘꓶꓽ ꓗꓪ ꓓꓵꓽ ꓙꓰ ꓐ ꓡ ꓡꓳ꓿ ꓬꓲꓼ ꓤ ꓠꓬꓲ ꓤ ꓐꓴ ꓔ ꓩꓴ ꓗꓷ ꓣꓳ ꓠꓲꓹ ꓟ ꓗꓪ ꓣꓴ ꓔ ꓠꓬꓹ ꓔ ꓖꓳ ꓡꓱ ꓥ ꓟꓲ ꓕꓲ ꓪꓽ ꓒꓲ-ꓡꓲ-ꓒꓲ ꓕꓳ 3 ꓕꓱ 12 ꓝꓲꓸ ꓗꓪ ꓠꓬ ꓝꓲ ꓓꓴ ꓒꓳ-ꓡꓳ ꓠꓲ ꓕꓲ ꓘꓶꓽ ꓐꓯˍ ꓟ ꓗꓪ ꓥꓪ ꓠꓬ ꓮ ꓟꓶ ꓡꓰ ꓟꓶ ꓡꓰꓳ꓾ ꓮ ꓟꓶ ꓡꓰ ꓣꓳꓽ ꓓꓰ ꓡꓰꓳ ꓐꓯˍ ꓟ ꓠꓽ ꓟꓽ ꓥ꓿ ꓬꓰ-ꓢꓴ ꓙꓲ-ꓢꓴ ꓠꓬ ꓥꓪ ꓔꓯ ꓫꓴꓹ ꓡꓯꓼ ꓫꓴ ꓕꓲ ꓫꓵꓽ ꓟꓶ ꓡꓰ ꓝꓲ ꓠꓲꓹ ꓫꓵ ꓢꓲ ꓬꓲ ꓡꓰ ꓥꓪ ꓔꓯ ꓣꓴ ꓟꓶ ꓡꓰꓳ꓿ ꓖꓳ ꓡꓱ ꓠꓬꓲ ꓡꓯꓼ ꓫꓴ ꓖꓳ ꓟ ꓟꓶ ꓡꓰ ꓠꓹ ꓟ ꓥꓳꓽ ꓡꓳꓸ ꓢꓲ ꓠꓲ ꓔꓷꓹ ꓔꓬ ꓟ ꓥ ꓡꓳ꓿ ꓝꓲ ꓓꓴ ꓒꓳ-ꓡꓳ ꓡꓰ ꓒꓲ-ꓡꓲ-ꓒꓲ ꓘꓴ ꓞꓳ ꓔꓯ ꓟ ꓠꓬꓲ ꓠꓬꓲ ꓖꓶ ꓟ ꓘꓴ ꓠꓯꓸꓼ ꓗꓪ ꓝꓲ ꓓꓴ ꓒꓳ-ꓡꓳ ꓖꓶ ꓡꓰ ꓐꓯ ꓥꓪ ꓮ ꓟꓶ ꓠꓬ ꓟꓶ ꓡꓰꓳ꓾ ꓥꓪ ꓮ ꓟꓶ ꓢ ꓡꓰ ꓥꓪ ꓠꓬ ꓮꓸ ꓫꓵ ꓥ ꓟꓲ ꓡꓲ ꓡꓳꓹ ꓗꓷ ꓡꓰꓳ ꓟꓽ ꓐꓯ ꓦꓲ꓿ ꓖꓳ ꓡꓱ ꓥ ꓟꓲ ꓡꓯꓼ ꓫꓴ ꓖꓳ ꓟ ꓟꓶ ꓠꓹ ꓟ ꓬꓰ-ꓢꓴ ꓡꓰ ꓮ ꓡꓲ ꓐꓯ ꓢꓲ ꓒꓽ ꓡꓰ ꓥꓪ ꓔꓯ ꓮ ꓡꓲ ꓐꓯ ꓣꓴ ꓟꓶ ꓡꓰ ꓪ꓿ ꓠꓬꓲꓸ ꓠꓬꓲ ꓣꓳ ꓮꓽ ꓙꓵ ꓔꓯ ꓡꓰ ꓮꓽ ꓟ ꓡꓰ ꓣꓴ ꓟꓶ ꓡꓰ ꓪ꓿ ꓣꓳ ꓢꓲ ꓒꓽ ꓡꓰ ꓣꓳ ꓔꓯ ꓣꓴ ꓟꓶ ꓡꓰꓳ꓿ ꓖꓳ ꓟ ꓑꓳꓸ ꓠꓬꓲꓸ ꓠꓬꓲ ꓣꓳ ꓠꓬ ꓣꓳˍ ꓟ ꓙ ꓖꓴ ꓗꓪ ꓢꓲ ꓒꓽ ꓙ ꓖꓴ ꓗꓪ ꓔꓷꓹ ꓔꓬ ꓢꓴ ꓥꓳ꓿ ꓬꓲꓼ ꓤ ꓠꓬꓲ ꓤ ꓐꓴ ꓘꓳ ꓡꓱ ꓕꓲ ꓕꓳ ꓗꓪ ꓡꓰ ꓐꓯ ꓡꓯꓼ ꓫꓴ ꓟꓶ ꓠꓹ ꓟ ꓡꓰ ꓐꓯ ꓔꓷꓹ ꓠꓯꓹ ꓡꓳ ꓐꓱ ꓫꓵ꓿ ꓡꓯꓼ ꓫꓴ ꓟꓶ ꓠꓹ ꓟ ꓔꓷꓹ ꓠꓯꓹ ꓡꓳ꓿ ꓠꓬꓲꓸ ꓠꓬꓲ ꓬꓲꓼ ꓤ ꓠꓬꓲ ꓤ ꓐꓴ ꓠꓬꓲ ꓡꓯꓼ ꓫꓴ ꓓꓽ ꓟ ꓖꓳ ꓟ ꓣꓴ ꓟꓶ ꓠꓹ ꓟ ꓣꓳ ꓔꓲ ꓞꓲꓼ ꓕꓲ ꓑ ꓟ ꓕꓲ ꓞꓲꓼ ꓕꓲ ꓔꓯꓹ ꓟ ꓢꓯꓼ ꓟꓬ ꓖꓳ ꓟ ꓕꓲ ꓞꓲꓼ ꓕꓲ ꓑ ꓟ ꓢꓯꓼ ꓟꓬ ꓕꓲ ꓟ ꓣꓳ ꓣꓴ ꓟꓶ ꓡꓰ ꓠꓹ ꓟ ꓡꓯꓼ ꓫꓴ ꓓꓽ ꓟ ꓣꓳ ꓟꓶ ꓡꓰ ꓠꓹ ꓟ ꓠꓬꓲꓸ ꓠꓬꓲ ꓣꓳ ꓔꓷꓹ ꓔꓬ ꓡꓳ꓿ ꓬꓲꓼ ꓤ ꓠꓬꓲ ꓤ ꓐꓴ ꓔꓷꓹ ꓔꓬ ꓟ ꓘꓴꓽ ꓠꓯꓸꓼ ꓗꓪ ꓬꓲꓼ ꓤ ꓠꓬꓲ ꓤ ꓐꓴ ꓧꓪꓸ ꓛꓲ ꓜꓽ ꓟꓳ ꓡꓯ꓿ ꓣꓳ ꓠꓬ ꓮ ꓡꓲ ꓥ ꓟꓲ ꓐꓶꓽ ꓞꓳ ꓫꓱꓸ ꓫꓱˍ ꓥ ꓠꓬ ꓟꓽ ꓦ ꓡꓱ ꓢꓴ ꓫꓱꓸ ꓫꓱˍ ꓣꓳ ꓠꓬ ꓫꓵꓽ ꓢꓴ ꓟꓽ ꓥ ꓐꓯˍ ꓟ ꓣꓳ ꓧꓪꓸ ꓛꓲ ꓛꓲ ꓝꓲ ꓡꓯ ꓐꓯ ꓓꓴ ꓟ ꓕꓱ ꓡꓱ ꓠꓬꓲꓸ ꓖꓶ ꓡꓯꓽ ꓘꓳ ꓠꓲꓹ ꓫꓵˍ ꓥ꓿ ꓝꓮꓲ ꓟꓽ ꓞꓲ ꓕꓲ ꓕꓲ-ꓟꓳ-ꓕꓲ ꯊꓳ 6 ꓕꓱ 12 ꓝꓲꓸ ꓗꓪ ꓠꓬ ꓦ ꓡꓱ ꓚꓱꓹ ꓗꓪ ꓟꓯꓼ ꓤ ꓡꓰ ꓐꓰ ꓓꓶꓽ ꓢꓲ ꓕꓲ ꓞꓲꓼ ꓕꓲ ꓑ ꓟ ꓢꓯꓼ ꓟꓬ ꓔꓯ ꓣꓴ ꓔ꓿ ꓢꓷꓸ ꓙ ꓟꓳ ꓙ ꓢꓴ ꓮꓽ ꓟꓬꓹ ꓟꓲꓽ ꓙꓬ ꓗꓪ ꓕꓱ ꓟ ꓔꓯ ꓕꓶꓻ ꓕꓶˍ ꓡꓰ ꓬꓲ ꓗꓷ ꓠꓬꓲ ꓪꓴ-ꓢ ꓡꓰ ꓠꓴ ꓔꓯ ꓢꓯꓼ ꓟꓬ ꓟꓶ ꓚꓱꓹ ꓕꓱ ꓟ ꓗꓪ ꓘꓴꓻ ꓗꓷꓳ꓿ ꓮ ꓟꓯ꓿ ꓠꓬꓲꓸ ꓠꓬꓲ ꓣꓳ ꓠꓬ ꓕꓲ ꓞꓲꓼ ꓕꓲ ꓑ ꓟ ꓢꓯꓼ ꓟꓬ ꓟꓶ ꓚꓱꓹ ꓕꓱ ꓟ ꓗꓪ ꓢꓲ ꓒꓽ ꓬꓰ-ꓢꓴ ꓙꓲ-ꓢꓴ ꓡꓰ ꓪꓴ-ꓢ ꓡꓰ ꓙꓽ ꓖꓶ ꓔ ꓟ ꓬꓰ-ꓢꓴ ꓗꓪ ꓐꓰ ꓠꓬꓲꓸ ꓠꓬꓲ ꓣꓳ ꓔꓯ ꓟꓶ ꓡꓰ ꓠꓹ ꓟ ꓘꓴ ꓗꓷ ꓢꓴ ꓥ ꓟ ꓑꓶꓸ ꓓꓴ ꓠꓬꓲ ꓠꓬꓲꓸ ꓠꓬꓲ ꓣꓳ ꓦ ꓡꓱ ꓚꓱꓹ ꓕꓱ ꓟ ꓗꓪ ꓕꓲ ꓞꓲꓼ ꓕꓲ ꓑ ꓟ ꓢꓯꓼ ꓟꓬ ꓕꓱ ꓟ ꓔꓯ ꓣꓴ ꓔ ꓟꓳꓸ ꓖꓳ ꓓꓴ ꓕꓳ ꓗꓪ ꓠꓴ ꓙꓳˍ ꓟ ꓔꓯ ꓮ ꓡꓲ ꓐꓯ ꓠꓬꓽ ꓔ ꓣꓴ ꓔ ꓔ ꓩꓴ ꓗꓷ꓿ ꓖꓳ ꓗꓪ ꓕꓱ ꓡꓱ ꓐꓯˍ ꓟ ꓠꓴ ꓙꓳˍ ꓟ ꓔꓯ ꓟꓽ ꓒꓲꓼ ꓠꓹ ꓟ ꓡꓰ ꓐꓯˍ ꓟ ꓥ꓿ ꓣꓴ ꓔ ꓠꓬꓽ ꓔ ꓐꓱ ꓫꓵ꓿ ꓖꓳ ꓠꓬꓲ ꓠꓬꓲꓸ ꓠꓬꓲ ꓣꓳ ꓠꓬ ꓦ ꓡꓱ ꓚꓱꓹ ꓗꓪ ꓔꓷꓹ ꓔꓬ ꓢꓴ ꓥ ꓟ ꓡꓰ ꓐꓰ ꓟꓯꓼ ꓤ ꓡꓰ ꓐꓰ ꓓꓶꓽ ꓡꓯꓽ ꓘꓳ ꓢꓲ ꓣꓳ ꓙꓰ ꓔꓬ ꓟ ꓦꓬꓼ ꓠꓬꓲ ꓥ ꓟ ꓑꓶꓸ ꓓꓴ ꓣꓳ ꓢꓯꓼ ꓟꓬ ꓕꓲ ꓞꓲꓼ ꓕꓲ ꓑ ꓢꓯꓼ ꓟꓬ ꓕꓱ ꓟ ꓠꓬ ꓣꓴ ꓔ ꓢꓲ ꓠꓬꓲ ꓕꓶꓸ ꓕꓶˍ ꓬꓰ ꓢꓲ ꓠꓬꓲ ꓣꓳ ꓟꓲ ꓕꓯꓽ ꓢꓲ ꓗꓪ ꓔꓷꓹ ꓙꓲ ꓙꓲ ꓙꓳˍ ꓟ ꓟꓸ ꓟꓲ ꓕꓱ ꓟ ꓗꓪ ꓐꓰ ꓣꓳ ꓔꓯ ꓕꓱ ꓡꓰ ꓢꓷꓸ ꓡꓰ ꓝꓲˍ ꓥ꓿ ꓖꓳ ꓟ ꓑꓳꓸ ꓠꓬꓲ ꓣꓳ ꓟꓶ ꓔ ꓟ ꓕꓲ ꓞꓲꓼ ꓕꓲ ꓑ ꓟ ꓢꓯꓼ ꓟꓬ ꓕꓱ ꓟ ꓠꓯ ꓣꓴ ꓔ ꓔ ꓩꓴ ꓗꓷ꓿ ꓮꓸ ꓫꓵ ꓗꓪ ꓥ ꓟꓲ ꓮ ꓡꓲ ꓗꓪ ꓥ ꓟꓲ ꓥ ꓠꓬ ꓣꓳ ꓦ ꓡꓱ ꓚꓱꓹ ꓗꓪ ꓥ ꓟꓲ ꓕꓶꓻ ꓡꓰ ꓠꓹ ꓟ ꓣꓳ ꓧꓪꓸ ꓛꓲ ꓡꓯ꓿ ꓮꓽ ꓟ ꓥ ꓟꓲ ꓕꓶꓻ ꓡꓰ ꓝꓲ ꓕꓽ ꓶꓹ ꓡꓴ ꓡꓰ ꓝꓲ ꓟꓲ ꓠꓯ ꓗꓪ ꓣꓳ ꓔꓬ ꓟ ꓫꓱꓽ ꓔꓬ ꓟ ꓔꓷꓹ ꓔꓬ ꓟ ꓦꓬꓼ ꓠꓬꓲ ꓗꓪ ꓠꓬ ꓫꓵꓸ ꓕꓲ ꓡ ꓓꓴ ꓗꓽ ꓔ ꓓꓴ ꓘꓶꓻ ꓡꓶꓽ ꓓꓴ ꓜꓻ ꓠꓬꓲ ꓓꓴ ꓟꓽ ꓙꓳ ꓠꓬ ꓟꓽ ꓗꓷ ꓡꓰ ꓜꓻ ꓠꓬꓲ ꓤ ꓐꓴ꓿ ꓠꓴ ꓕꓶꓻ ꓡꓰ ꓔꓬ ꓕꓯ ꓠꓬ ꓮꓽ ꓙꓵ ꓡꓱꓸ ꓔꓯ ꓣꓳ ꓡꓰ ꓐ ꓡ ꓧꓪ ꓡꓰ ꓐ ꓡ ꓡꓳ꓿ ꓝꓮꓲ ꓕꓲ ꓟ ꓟꓳꓸ ꓖꓶ ꓓꓴ ꓕꓳ 2 ꓕꓱ 2 ꓝꓲꓸ ꓗꓪ ꓠꓬ ꓔꓯ ꓗꓪ ꓬꓲ-ꓩꓴ-ꓢꓳ ꓘꓴ ꓜꓲ ꓞꓳ ꓔꓯ ꓐꓯ ꓖꓶ ꓔ ꓟ ꓠꓴ ꓬꓰˍ ꓟ ꓟꓬꓱꓽ ꓠꓴ ꓢꓯꓼ ꓕꓳˍ ꓟ ꓐꓰ ꓠꓴ ꓜꓲꓽ ꓘꓴˍ ꓟ ꓐꓰ ꓟꓽ ꓙꓲ ꓟꓽ ꓜꓳꓽˍ ꓟ ꓔꓯ ꓠꓴ ꓜꓲꓽ ꓟꓽ ꓘꓴˍ ꓟ ꓠꓴ ꓚꓲ ꓛꓬ ꓠꓬ ꓝꓲ ꓓꓴ ꓥ ꓡꓳ ꓐꓯ ꓢꓴ ꓔꓯ ꓥ ꓟꓽ ꓥ ꓠꓴ ꓜꓽˍ ꓠꓬꓲ ꓢꓲ ꓬꓲ ꓪꓽ ꓟꓽ ꓔꓱꓹˍ ꓟ ꓠꓴ ꓡꓳꓸ ꓓꓴ ꓡ ꓟ ꓔꓯ ꓥꓪ ꓢꓷꓸˍ ꓡꓳ꓿ ꓬꓰ ꓧꓪ ꓪꓴ-ꓢ ꓡꓰ ꓐꓯˍ ꓡꓳ꓿ ꓬꓲꓼ ꓤ ꓠꓬꓲ ꓤ ꓐꓴ ꓣꓳ ꓢꓲ ꓒꓽ ꓡꓰ ꓠꓴ ꓬꓰˍ ꓟ ꓟꓲ ꓠꓴ ꓢꓯꓼ ꓕꓴˍ ꓟ ꓠꓴ ꓜꓲꓽ ꓘꓴˍ ꓟ ꓟꓽ ꓙꓲˍ ꓟ ꓔꓯ ꓟꓽ ꓜꓲꓽ ꓘꓴˍ ꓟ ꓟꓽ ꓔꓱꓹˍ ꓟ ꓔꓯ ꓠꓴ ꓒꓯꓽ ꓐ ꓡ ꓟ ꓐꓱ ꓐ ꓡ ꓟ ꓕꓱ ꓟ ꓔꓯ ꓬꓰ ꓧꓪ ꓪꓴ-ꓢ ꓣꓳ ꓢꓲ ꓒꓽ ꓢꓷꓸˍ ꓡꓳ ꓐꓰ ꓕꓱ ꓡꓱ ꓐꓯˍ ꓟ ꓐꓰ ꓕꓲ ꓡꓰ ꓠꓬꓲꓸ ꓠꓬꓲ ꓣꓳ ꓘꓴ ꓜꓲ ꓞꓳ ꓔꓯ ꓥ ꓟꓲ ꓣꓳ ꓢꓲ ꓒꓽ ꓡꓰ ꓠꓴ ꓢꓯꓼ ꓕꓴˍ ꓟ ꓠꓴ ꓬꓰˍ ꓟ ꓟꓬꓱꓽ ꓙꓳˍ ꓟ ꓜꓲꓽ ꓘꓴˍ ꓟ ꓟꓽ ꓙꓲ ꓟꓽ ꓜꓳꓽˍ ꓟ ꓔꓯ ꓠꓴ ꓟꓽ ꓜꓲꓽ ꓘꓴ ꓮ ꓡꓲ ꓫꓵꓽ ꓗꓪ ꓟꓲ ꓠꓴ ꓐꓱ ꓒꓯꓽ ꓐ ꓦꓰꓼ ꓐ ꓡ ꓟ ꓕꓱ ꓟ ꓔꓯ ꓥꓪ ꓢꓷꓸˍ ꓡꓳ ꓐꓰ ꓢꓲ ꓒꓽ ꓡꓰ ꓣꓳ ꓔꓯ ꓐꓯ ꓟꓶ ꓠꓹ ꓟ ꓣꓳ ꓔꓯ ꓘꓳ ꓟꓶ ꓠꓹ ꓟ ꓕꓱ ꓟ ꓥ ꓟꓲ ꓠꓬꓲꓸ ꓣꓳ ꓘꓴ ꓜꓲ ꓞꓳ ꓥ ꓟꓲ ꓕꓲ ꓣꓳ ꓡꓰ ꓕꓲ ꓣꓳ ꓢꓯꓼ ꓕꓴ ꓙꓲꓽ ꓙꓳˍ ꓡꓳ꓿ ꓬꓲꓼ ꓤ ꓠꓬꓲ ꓤ ꓐꓴ ꓠꓴ ꓢꓯꓼ ꓕꓴ ꓔ ꓟ ꓥꓪ ꓢꓯꓼ ꓕꓴ ꓔ ꓟ ꓣꓳ ꓢꓲ ꓒꓽ ꓢꓷꓸˍ ꓡꓳ ꓐꓯ ꓕꓯ ꓫꓬꓹ ꓧꓪ ꓤ ꓐꓴ ꓗꓹ ꓛꓲ ꓟꓽ ꓗꓹ ꓛꓲ꓾ ꓗꓹ ꓛꓲˍ ꓡꓳ꓿ ꓕꓱ ꓟ ꓕꓯ ꓢꓲ ꓪꓽ ꓑꓬꓱꓽˍ ꓟ ꓗꓹ ꓛꓲˍ ꓟ ꓠꓲꓸ ꓐꓯ ꓟꓽ ꓙꓳ꓿ ꓠꓴ ꓔꓯ ꓠꓬ ꓥꓪ ꓫꓴꓹ ꓣꓳ ꓗꓷꓳ꓾ ꓠꓴ ꓔꓯ ꓠꓬ ꓥꓪ ꓚꓱꓹ ꓗꓷꓳ꓿ ꓖꓳ ꓡꓱ ꓥ ꓟꓲ ꓠꓴ ꓠꓬ ꓥꓪ ꓚꓱꓹ ꓥꓪ ꓡꓲꓽ ꓥꓳ꓿ ꓚꓱꓹ ꓔꓯ ꓟꓽ ꓙꓲ ꓔꓬ꓾ ꓟꓽ ꓙꓲ ꓟꓽ ꓧꓹ ꓟ ꓬꓰ ꓔꓬ ꓢꓴ ꓔꓯ ꓠꓬ ꓢꓲ ꓒꓽ ꓠꓲꓹ ꓒꓴ ꓗꓹ ꓛꓲ ꓠꓽ ꓔꓯ ꓟꓽ ꓗꓹ ꓛꓲ꓿ ꓡꓯꓽ ꓧꓪ ꓡꓰ ꓐꓯ ꓡꓯ ꓓꓴ ꓙꓳˍ꓿ ꓥꓪ ꓠꓴ ꓔꓯ ꓟꓽ ꓢꓷꓸ ꓔꓯ ꓫꓬꓹ ꓧꓪ ꓤ ꓔꓯ ꓟ ꓢꓲ ꓬꓰ ꓓꓳ ꓗꓪ ꓣꓳ ꓔꓯ ꓫꓬꓹ ꓫꓬꓹ ꓐꓰ ꓕꓱ ꓡꓰ ꓟꓸ ꓖꓶ ꓔ ꓥ꓿ ꓖꓳ ꓟ ꓑꓳꓸ ꓠꓬꓲ ꓠꓬꓲ ꓣꓳ ꓥ ꓟꓲ ꓬꓰˍ ꓟ ꓟꓲ ꓥ ꓟꓲ ꓙꓳ ꓠꓽ ꓔ꓾ ꓢꓯꓼ ꓕꓴˍ ꓟ ꓟꓲ ꓥ ꓟꓲ ꓙꓳ ꓠꓽ ꓔ꓿ ꓣꓳ ꓢꓯꓼ ꓕꓴ ꓠꓽ ꓔ ꓟ ꓠꓬ ꓫꓬꓹ ꓧꓪ ꓤ ꓐꓴ ꓣꓳ ꓢꓯꓼ ꓕꓴ ꓡꓯ꓿ ꓢꓲ ꓒꓽ ꓡꓰ ꓢꓯꓼ ꓕꓴ ꓗꓳꓸ ꓡ ꓟ ꓠꓬ ꓣꓳ ꓢꓲ ꓒꓽ ꓡꓰ ꓬꓲ ꓡꓰ ꓢꓯꓼ ꓕꓴ ꓗꓷꓳ꓿ ꓠꓬꓲꓸ ꓠꓬꓲ ꓣꓳ ꓮ ꓡꓲ ꓕꓲ ꓣꓳ ꓥ ꓟꓲ ꓢꓲ ꓫꓬ ꓕꓳ ꓗꓪ ꓙꓳˍ ꓟ ꓡꓰ ꓐꓰ ꓣꓳ ꓢꓯꓼ ꓕꓴ ꓙꓲꓽ ꓙꓳˍ ꓟ ꓣꓳ ꓢꓯꓼ ꓕꓴ ꓕꓯ ꓠꓽ ꓮ ꓡꓲ ꓥ ꓟꓲ ꓕꓲ ꓠꓬꓲ ꓣꓳ ꓢꓲ ꓒꓽ ꓔꓯ ꓟꓳꓽ ꓪ ꓥꓳ꓿ ꓣꓳˍ ꓟ ꓗꓹ ꓘꓶꓽ ꓗꓪ ꓓꓵꓽ ꓙꓰ ꓟꓶ ꓢꓴ ꓮꓽ ꓙꓵ ꓡꓱꓸ ꓠꓬ ꓣꓳ ꓢꓲ ꓒꓽ ꓐꓰ ꓔꓲ ꓞꓲ ꓔꓲ ꓑ ꓔꓬ ꓟꓶ ꓓꓴ ꓥ ꓪ꓿ ꓖꓳ ꓡꓱ ꓠꓬꓲ ꓠꓬꓲ ꓣꓳ ꓢꓯꓼ ꓕꓴ ꓙꓲꓽ ꓙꓳˍ ꓟ ꓣꓳ ꓢꓯꓼ ꓕꓴ ꓡꓯ ꓐꓰ ꓪꓴꓸ ꓡꓯꓽ ꓘꓳˍ ꓟ ꓟꓸ ꓟꓲ ꓠꓬ ꓕꓲ ꓟꓬ ꓛꓲ ꓥ ꓪ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓙꓲˍ ꓟ ꓶꓻ ꓥꓳꓽ ꓓꓽ ꓟ ꓙꓱꓽ ꓖꓶ ꓡ ꓝꓲ꓿